ꓥ ꓦꓲ ꓘꓴ ꓕꓲ ꓟ ꓗꓪ ꓪꓴꓸ ꓟ ꓐꓶ ꓡꓴ ꓠꓲ ꓟꓲ ꓘꓰꓽ ꓠꓬ ꓮꓽ ꓘꓶꓸ ꓣꓳ ꓚꓲˍ ꓟ ꓦꓲ ꓘꓴꓽ ꓗꓪ ꓣꓳ ꓚꓲˍ ꓟ ꓡꓰ ꓐꓰ ꓘꓴ ꓜꓲ ꓞꓳ ꓗꓪ ꓡꓰ ꓮꓽ ꓘꓶꓸ ꓣꓳ ꓚꓲˍ ꓟ ꓥ ꓡꓳ ꓐꓯ ꓠꓴ ꓟ ꓠꓯꓸ ꓟ ꓥ꓿ ꓪꓴꓸ ꓔ ꓔꓴ ꓗꓪ ꓕꓳ ꓛꓰ ꓟ ꓠꓽ ꓛꓬ ꓪꓴꓸ ꓫꓵ ꓠꓴ ꓪꓽ ꓜꓲ ꓔꓯ ꓠꓽ ꓥ ꓡꓰ ꓢꓴ ꓟ ꓖꓴ ꓟ ꓥ꓿ ꓕꓲ ꓙꓵꓹ ꓠꓽ ꓡꓰ ꓕꓲ ꓙꓵꓹ ꓣꓳ ꓡꓯ ꓟ ꓥ꓿ ꓥꓪ ꓙꓵꓹ ꓔ ꓓꓶ ꓠꓯꓸ ꓟ ꓥ꓿ ꓦꓲ ꓘꓴꓽ ꓡ ꓞꓳ ꓒꓬꓱꓼ ꓡ ꓠꓹ ꓟ ꓕꓱ ꓟ ꓠꓬꓲ ꓣꓳ ꓡ ꓞꓳ ꓠꓬꓲ ꓣꓳ ꓪꓴꓽ ꓡ ꓖꓴ ꓟꓽ ꓫꓱꓸ ꓡꓯꓽ ꓘꓳˍ ꓟ ꓢꓳ ꓣꓴ ꓖꓴ ꓟꓽ ꓫꓱꓸ ꓡꓯꓽ ꓘꓳˍ ꓟ ꓗꓪ ꓐꓰ ꓕꓲ ꓪꓺꓼ ꓔ ꓢꓲ ꓠꓲ ꓕꓲ ꓜꓴ ꓤ ꓤ ꓒꓬꓱꓼ ꓡ ꓟ ꓕꓲ ꓜꓴ ꓥꓳ ꓐꓱˍ ꓠꓯ ꓟ ꓥ꓿ ꓜꓴ ꓤ ꓤ ꓦꓲ ꓤ ꓤ ꓕꓲ ꓟ ꓒꓬꓱꓼ ꓡꓳ ꓫꓵ ꓪꓴꓸ ꓔ ꓖꓳ ꓡꓱ ꓓꓴꓽ ꓙꓽ ꓟꓶ ꓓꓴ ꓠꓬꓲ ꓣꓳ ꓝꓱꓺ ꓡꓯꓽ ꓘꓳˍ ꓟ ꓮꓽ ꓢꓴ ꓐꓯ ꓪ ꓡꓰ ꓓꓴꓽ ꓙꓽ ꓚꓱꓹ ꓟꓽ ꓫꓱꓸ ꓡꓯꓽ ꓘꓳˍ ꓟ ꓪꓴꓽ ꓡ ꓚꓱꓹ ꓟꓽ ꓫꓱꓸ ꓡꓯꓽ ꓘꓳˍ ꓟ ꓢꓳ ꓣꓴ ꓚꓱꓹ ꓟꓽ ꓫꓱꓸ ꓡꓯꓽ ꓘꓳˍ ꓟ ꓗꓪ ꓐꓰ ꓣꓴ ꓓꓳ ꓡ ꓢꓲ ꓠꓬꓲ ꓟ ꓡ ꓞꓳ ꓕꓲ ꓦꓬꓼ ꓗꓪ ꓛꓱꓼ ꓡ ꓠꓴ ꓟ ꓠꓬ ꓮꓽ ꓘꓶꓸ ꓠꓲꓹ ꓒꓴ ꓗꓹ ꓛꓲ ꓓꓴ ꓥꓳ ꓟ ꓥ꓿ ꓓꓴꓽ ꓙꓽ ꓟꓶ ꓓꓴ ꓥ ꓟꓲ ꓥꓳ꓿ ꓪꓴꓸ ꓕꓽ ꓢꓴ ꓐꓯ ꓪ ꓡꓰ ꓓꓴꓽ ꓙꓽ ꓚꓱꓹ ꓟꓽ ꓫꓱꓸ ꓟ ꓑꓶꓸ ꓓꓴ ꓠꓲ ꓕꓲ ꓦꓬꓼ ꓟ ꓪꓴꓸ ꓡꓰ ꓒꓬꓱꓼ ꓡ ꓕꓯ ꓪꓴꓸ ꓟ ꓕꓶꓻ ꓡꓰ ꓠꓹ ꓟ ꓐꓱ ꓠꓬ ꓙꓽ ꓟꓶ ꓞꓹ ꓠꓬ ꓐꓯ ꓮꓽ ꓘꓶꓸ ꓘꓰꓸ ꓘꓰꓸ ꓓꓳ ꓫꓵꓽ ꓕꓲ ꓟ ꓔꓲ ꓥꓳ ꓟ ꓥ꓿ ꓕꓶꓻ ꓡꓰ ꓠꓹ ꓟ ꓐꓱ ꓖꓳ ꓡꓱ ꓐꓯ ꓥ ꓟꓲ ꓝꓮꓲ ꓕꓲ ꓒꓳꓹ ꓙꓳ ꓙꓽ ꓟꓶ ꓞꓹ ꓠꓬꓲ ꓔꓯ ꓮꓽ ꓘꓶꓸ ꓘꓰꓸ ꓘꓰꓸ ꓓꓳ ꓫꓵꓽ ꓖꓶ ꓟꓽ ꓗꓷ ꓬꓹ ꓢꓲ ꓐꓷ꓿ ꓮ ꓡꓲ ꓔ ꓢꓲ ꓥ ꓐꓯ ꓕꓽ ꓫꓵꓽ ꓫꓬ ꓕꓳ ꓗꓪ ꓮꓽ ꓟ ꓟꓲꓽ ꓐꓬꓱꓽ ꓘꓶꓽ ꓮꓽ ꓟ ꓪꓴꓸ ꓡꓰ ꓬꓰ ꓕꓽ ꓠꓽ ꓮꓸ ꓫꓵ ꓡꓰ ꓘꓰꓸ ꓘꓰꓸ ꓓꓴ ꓟꓽ ꓙꓳ ꓟ ꓥ꓿ ꓦꓲ ꓘꓴꓽ ꓖꓳ ꓟ ꓠꓬ ꓢꓲ ꓡꓲ ꓐꓰ ꓕꓶꓻ ꓡꓰ ꓥꓳ꓿ ꓖꓳ ꓡꓱ ꓐꓯ ꓥ ꓟꓲ ꓮꓽ ꓟ ꓟꓲꓽ ꓐꓬꓱꓽ ꓘꓶꓽ ꓮꓽ ꓟ ꓟꓽ ꓣꓳ ꓕꓯ ꓠꓬ ꓦꓲ ꓘꓴꓽ ꓖꓳ ꓗꓪ ꓠꓬ ꓢꓳ ꓓꓴ ꓙꓳ ꓓꓴ ꓟ ꓥ꓿ ꓕꓲ ꓣꓳ ꓕꓲ ꓣꓳ ꓟꓽ ꓧꓳꓹ ꓡꓯꓽ ꓘꓳ ꓓꓴ ꓖꓳ ꓡꓱ ꓗꓷ ꓡ ꓥꓳ꓿ ꓪꓴꓸ ꓕꓽ ꓮꓽ ꓟ ꓟꓲꓽ ꓐꓬꓱꓽ ꓘꓶꓽ ꓮꓽ ꓟ ꓗꓪ ꓣꓳ ꓣꓱꓽ ꓬꓰ ꓕꓯ ꓠꓬ ꓗꓹ ꓛꓲ ꓟ ꓦꓲ ꓘꓴꓽ ꓟ ꓥ꓾ ꓕꓶꓻ ꓡꓰ ꓟ ꓦꓲ ꓘꓴꓽ ꓒꓬꓱꓼ ꓡ ꓥꓳ ꓐꓰ ꓖꓳ ꓡꓱ ꓢꓯꓼ ꓖꓶ ꓔ ꓟ ꓥ ꓡꓳ꓿ ꓪꓴꓸ ꓕꓽ ꓓꓽ ꓪꓴꓸ ꓗꓪ ꓟ ꓥ꓾ ꓓꓽ ꓪꓴꓸ ꓗꓪ ꓮꓸ ꓫꓵ ꓦꓲ ꓘꓴꓽ ꓒꓬꓱꓼ ꓡ ꓠ ꓔ ꓥ ꓐꓯ ꓠꓬ ꓦꓲ ꓘꓴꓽ ꓟ ꓔꓯ ꓧꓶꓸ ꓔꓯ ꓢꓳ ꓡꓯ꓿ ꓦꓲ ꓘꓴꓽ ꓗꓪ ꓢꓳ ꓓꓴ ꓕꓽ ꓠꓬ ꓤ ꓟꓶ ꓤ ꓐꓴ ꓦꓲ ꓘꓴꓽ ꓗꓪ ꓟ ꓟꓲꓽ ꓐꓬꓱꓽ ꓘꓶꓽ ꓔꓯ ꓮ ꓔꓯ ꓢꓳ ꓡꓯ ꓟ ꓥ꓿ ꓬꓲ ꓪꓴꓸ ꓕꓲ ꓟ ꓟ ꓠꓬ ꓟꓴꓽ ꓖꓪ ꓕꓳ ꓶ 127 ꓕꓱ 1 ꓝꓲꓸ ꓗꓪ ꓐꓯ ꓔ ꓟ ꓦꓲ ꓘꓴꓽ ꓗꓪ ꓪꓴ-ꓢ ꓔꓯ ꓪ ꓔꓲ ꓣꓱꓽ ꓝꓲ ꓠꓯꓹ ꓡꓳ ꓟ ꓥ꓿ ꓦꓲ ꓘꓴꓽ ꓗꓪ ꓪꓴ-ꓢ ꓔꓯ ꓪ ꓔꓲ ꓣꓱꓽ ꓝꓲ ꓠꓯꓹ ꓡꓳ꓿ ꓮꓽ ꓝꓳ ꓐꓯ ꓪ ꓡꓰ ꓠꓬꓲ ꓟ ꓡ ꓞꓳ ꓕꓲ ꓦꓬꓼ ꓗꓪ ꓣꓳ ꓚꓱꓺ ꓡ ꓢꓲ ꓠꓬꓲ ꓕꓲ ꓟ ꓗꓪ ꓛꓱꓼ ꓡ ꓕꓯ ꓟ ꓥ꓾ ꓠꓴ ꓥ ꓐꓯ ꓡꓶꓽ ꓘꓳ ꓓꓴ ꓟꓽ ꓙꓳ ꓟ ꓥ꓿ ꓓꓽ ꓪꓴꓸ ꓗꓪ ꓠꓬ ꓪꓴ-ꓢ ꓔꓯ ꓪ ꓔꓲ ꓣꓱꓽ ꓝꓲ ꓠꓽ ꓓꓳ ꓫꓵꓽ 127 ꓕꓱ ꓬꓲ ꓧꓪ ꓧꓪ ꓡꓰ ꓦꓲ ꓫꓬꓹ ꓟ ꓟꓽ ꓥ ꓠꓬ ꓠꓱꓸ ꓐꓯꓼ ꓢꓴ ꓦꓲ ꓫꓬꓹ ꓢꓯꓼ ꓕꓴ ꓪꓴꓽ ꓧꓶˍ ꓟ ꓠꓬ ꓮꓽ ꓔꓳˍ ꓡꓰ ꓥꓳ ꓙꓳ꓿ ꓪꓴꓸ ꓡꓰ ꓐꓯ ꓔ ꓐꓳ ꓟꓽ ꓥ꓿ ꓚꓲ ꓛꓬ ꓦꓲ ꓕꓲ ꓗ ꓕꓲ ꓧꓶꓸ ꓥꓪ ꓲ ꓕꓳ ꓗꓹ ꓣꓱ ꓫꓬ ꓠꓲ ꓥꓪ ꓠꓲ ꓫꓬꓹ ꓜꓶ ꓠ ꓔ ꓟꓽ ꓥ꓿ ꓥꓪ ꓮ ꓡꓲ ꓫꓬꓹ ꓜꓶ ꓠꓬ ꓮ ꓡꓲ ꓒꓬꓱꓼ ꓡ ꓥꓳ ꓐꓯ ꓠꓲ ꓖꓳ ꓡꓱ ꓕꓽ ꓙꓽ ꓟꓶ ꓓ ꓪꓴꓸ ꓛꓬ ꓔ ꓟ ꓠꓬ ꓪꓴ-ꓢ ꓔꓯ ꓓ ꓪꓴꓸ ꓛꓬ ꓠ ꓔ ꓐꓷ ꓟꓽ ꓥ꓿ ꓪꓴ-ꓢ ꓔꓯ ꓓ ꓪꓴꓸ ꓡꓯꓼ ꓙꓱ ꓢꓲ ꓠꓲ ꓪꓴ-ꓢ ꓡꓰ ꓫꓬꓹ ꓟ ꓦꓲ ꓕꓽ ꓢꓲ ꓠꓲ ꓗꓹ ꓛꓲˍ ꓟ ꓦꓲ ꓓꓳ ꓦꓲ ꓟꓽ ꓥ ꓟꓲ ꓓꓳ ꓙꓳˍ ꓟ ꓦꓲ ꓖꓳ ꓡꓱ ꓒꓬꓱꓼ ꓡ ꓟ ꓥ ꓡꓳ꓿ ꓬꓲꓼ ꓧꓳꓽ ꓧꓪꓽ ꓔꓯ ꓓ ꓪꓴꓸ ꓪ ꓔꓲ ꓟꓽ ꓛꓬ ꓔ ꓠꓬ ꓦꓲ ꓖꓳ ꓟ ꓠꓬ ꓡ ꓞꓳ ꓡꓰ ꓫꓬꓹ ꓔ ꓟ ꓠꓬ ꓮꓽ ꓔꓳˍ ꓡꓰ ꓥꓳ꓿ ꓫꓵꓽ ꓫꓬ ꓕꓳ ꓗꓪ ꓖꓳ ꓡꓱ ꓐꓯ ꓔ ꓐꓳ꓿ ꓖꓳ ꓟ ꓑꓶꓸ ꓓꓴ ꓠꓬ ꓓ ꓪꓴꓸ ꓠꓬ ꓪꓴ-ꓢ ꓔꓯ ꓪ ꓔꓲ ꓦꓲ ꓘꓴꓽ ꓗꓪ ꓪ ꓔꓲ ꓣꓱꓽ ꓝꓲ ꓠ ꓔ ꓡꓳ ꓐꓯ ꓠꓴ ꓟ ꓠꓯꓸ ꓟ ꓥ꓿ ꓪꓴꓸ ꓔ ꓠꓬꓲ ꓫꓵꓽ ꓕꓲ ꓫꓵꓽ ꓗꓪ ꓮꓸ ꓫꓵ ꓬꓰ ꓟꓲ ꓪꓴ-ꓢ ꓠꓲꓹ ꓡꓶꓽ ꓔꓯ ꓧꓪ ꓠꓯꓹ ꓡꓳ ꓙꓳ꓿ ꓦꓲ ꓘꓴꓽ ꓗꓪ ꓐꓯˍ ꓟ ꓟꓽ ꓥ꓿ ꓦꓲ ꓘꓴꓽ ꓗꓪ ꓪꓴ-ꓢ ꓠꓲꓹ ꓡꓶꓽ ꓔꓯ ꓓ ꓪꓴꓸ ꓧꓪ ꓡꓯ ꓟꓽ ꓥ꓿ ꓕꓲ ꓗ ꓕꓲ ꓧꓶꓸ ꓣꓳ ꓚꓲ ꓛꓬ ꓠꓲꓹ ꓡꓶꓽ ꓔꓯ ꓧꓪ ꓗꓷ ꓟ ꓖꓳ ꓡꓱ ꓙꓳ ꓗꓪ ꓡꓳ꓿ ꓖꓳ ꓡꓱ ꓐꓯ ꓥ ꓟꓲ ꓣꓳ ꓬꓲ ꓠꓲꓹ ꓫꓵꓳ ꓟꓲꓽ ꓕꓱ ꓟ ꓟꓲꓽ ꓐꓬꓱꓽ ꓘꓶꓽ ꓕꓱ ꓟ ꓒꓴ ꓠꓲꓹ ꓫꓵꓳ ꓐꓯ ꓕꓽ ꓠꓬ ꓓ ꓪꓴꓸ ꓠꓬ ꓣꓳ ꓠꓲꓹ ꓫꓵˍ ꓟ ꓔꓯ ꓕꓽ ꓛꓳꓽ ꓢꓲꓽ ꓕꓱ ꓟ ꓪꓴ-ꓢ ꓠꓲꓹ ꓡꓶꓽ ꓙꓳˍ ꓟꓽ ꓥ꓿ ꓟꓲꓽ ꓐꓬꓱꓽ ꓘꓶꓽ ꓕꓱ ꓟ ꓒꓴ ꓗꓷ ꓠꓬ ꓪꓴ-ꓢ ꓠꓲꓹ ꓒꓴˍ ꓟꓽ ꓥ꓿ ꓟꓽ ꓥ ꓢꓲ ꓠꓬꓲ ꓪꓴ-ꓢ ꓟꓽ ꓠꓴ ꓫꓵꓽ ꓟꓽ ꓢꓲꓽ ꓟꓽ ꓫꓬ ꓟ ꓥ ꓠꓬ ꓪꓴ-ꓢ ꓚꓱꓹ ꓟꓽ ꓥꓳ ꓫꓵꓽ ꓗꓪ ꓣꓳ ꓖꓲ ꓜꓳꓽ ꓬꓰ ꓥꓳ ꓐꓯ ꓠꓲ ꓠꓲꓹ ꓞ ꓚꓱꓹ ꓡꓰ ꓡꓯ ꓐꓯ ꓠꓴ ꓟ ꓠꓯꓸ ꓟ ꓥ꓿ ꓪꓴꓸ ꓔ ꓣꓳ ꓙꓲ-ꓢꓴ ꓢꓲ ꓤ ꓐꓴ ꓦꓲ ꓘꓴꓽ ꓝꓮꓲ ꓕꓲ ꓟ ꓟ ꓠꓬ ꓙꓲ-ꓢꓴ ꓦ ꓡꓱ ꓢꓴ ꓐꓴ ꓦꓲ ꓘꓴꓽ ꓡꓰ ꓐꓰ ꓒꓬꓱꓼ ꓡ ꓝꓲ ꓙꓳ꓿ ꓦ ꓡꓱ ꓢꓴ ꓦꓲ ꓘꓴꓽ ꓡꓰ ꓐꓰ ꓪꓴꓸ ꓔ ꓣꓳ ꓔꓯ ꓗꓹ ꓕꓲ ꓧꓪ ꓣꓳ ꓡꓳ ꓟ ꓔꓯ ꓡ ꓞꓳ ꓕꓲ ꓦꓲ ꓦꓲ ꓗꓪ ꓣꓳ ꓡꓳ ꓗꓷ ꓕꓯ ꓟ ꓥ ꓦ ꓡꓱ ꓢꓴ ꓫꓱ ꓫꓱ ꓟꓽ ꓗꓷ ꓡꓰ ꓫꓬ ꓘꓶ ꓠꓬꓲ ꓟ ꓑꓶꓸ ꓓꓴ ꓠꓲ ꓟꓽ ꓦ ꓡꓱ ꓢꓴ ꓡꓰ ꓠꓴ ꓪꓽ ꓟꓽ ꓦ ꓡꓱ ꓢꓴ ꓥ ꓟꓲ ꓥ ꓠꓴ ꓟꓽ ꓦ ꓡꓱ ꓢꓴ ꓥ ꓠꓴ ꓐꓳ ꓔ ꓐ ꓓ ꓥ ꓟꓲ ꓔꓲ ꓫꓬ ꓓꓰ ꓥꓳ ꓖꓳ ꓡꓱ ꓟꓳ ꓡꓳ ꓫꓵ꓿ ꓖꓳ ꓡꓱ ꓐꓯ ꓥ ꓟꓲ ꓣꓳ ꓔꓶ ꓔꓶ ꓚꓳ ꓐꓯ ꓠꓬ ꓮ ꓡꓲ ꓥ ꓟꓲ ꓔꓲ ꓫꓬ ꓗꓷ ꓠꓹ ꓟ ꓔ ꓟ ꓥ ꓣꓳ ꓦ ꓡꓱ ꓢꓴ ꓦꓲ ꓘꓴꓽ ꓠꓬ ꓦ ꓡꓱ ꓢꓴ ꓦꓲ ꓘꓴꓽ ꓡꓰ ꓐꓰ ꓫꓱꓽ ꓠꓹ ꓔꓳ ꓫꓬ ꓢꓴ ꓐꓯ ꓡꓰ ꓪꓴ-ꓢ ꓔꓯ ꓪ ꓔꓲ ꓣꓱꓽ ꓝꓲ ꓠꓹ ꓔ ꓫꓵ ꓗꓪ ꓟꓲ ꓪꓴ-ꓢ ꓠꓲꓹ ꓡꓶꓽ ꓔꓯ ꓧꓪ ꓢꓲ ꓙ ꓣꓳ ꓢꓲ ꓠꓬꓲ ꓦꓲ ꓘꓴꓽ ꓔꓯ ꓫꓬꓹ ꓜꓶꓽ ꓠꓹ ꓔ ꓐꓯ ꓠꓴ ꓟ ꓠꓯꓸ ꓟ ꓥ꓿ ꓖꓳ ꓟ ꓑꓶꓸ ꓓꓴ ꓠꓬꓲ ꓦꓲ ꓘꓴꓽ ꓕꓲ ꓟ ꓗꓪ ꓠꓬ ꓙꓲ-ꓢꓴ ꓢꓲ ꓤ ꓦꓲ ꓘꓴꓽ ꓒꓬꓱꓼ ꓡ ꓝꓲ ꓬꓲ ꓒꓬꓱꓼ ꓥ ꓟꓲ ꓖꓳ ꓡꓱ ꓟꓳꓸ ꓖꓶ ꓡ ꓝꓲ ꓪꓴꓸ ꓔ ꓖꓳ ꓟ ꓬꓲ ꓘꓴꓽ ꓗꓪ ꓡꓰ ꓬꓰ ꓠꓹ ꓔ ꓐ ꓖꓳ ꓡꓱ ꓐꓯ ꓠꓬ ꓐꓯ ꓕꓯ ꓠꓬ ꓔꓯ ꓬꓲ ꓪꓴꓸ ꓕꓲ ꓘꓶꓽ ꓠꓬ ꓡꓰ ꓥ ꓪꓴ-ꓢ ꓐꓰ ꓘꓶꓽ ꓣꓳ ꓠꓯꓸꓼ ꓗꓪ ꓙꓳ ꓝꓲ ꓙꓳ ꓦꓲ ꓘꓴꓽ ꓗꓪ ꓣꓳ ꓪꓴ-ꓢ ꓐꓯ ꓘꓶ ꓙꓳ ꓝꓲ ꓟ ꓥ꓿ ꓮꓸ ꓫꓵ ꓬꓰ ꓥ ꓟꓲ ꓪꓴ-ꓢ ꓠꓲꓹ ꓡꓰ ꓔꓯ ꓧꓪ ꓢꓲ ꓠꓲ ꓪꓴ-ꓢ ꓐꓯ ꓘꓶ ꓥ ꓟꓲ ꓣꓳ ꓠꓯꓸ ꓗꓪ ꓮ ꓕꓯ ꓥ ꓟꓲ ꓙꓳ ꓝꓲ ꓚꓬ ꓟꓸ ꓟꓲ ꓵˍ ꓟ ꓟ ꓥ꓿ ꓟꓸ ꓟꓲ ꓵˍ ꓟ ꓥ ꓟꓲ ꓟꓽ ꓠꓽ ꓠ ꓙꓳ ꓝꓲ ꓖꓳ ꓡꓱ ꓐꓯˍ ꓐꓷ ꓟ ꓥ꓿ ꓪꓴꓸ ꓔ ꓝꓮꓲ ꓠꓲꓹ ꓐꓯ ꓕꓲ ꓘꓶ ꓠꓬ ꓪꓽ ꓘꓴˍ ꓟ ꓪꓽ ꓘꓴ ꓜꓲꓼ ꓓꓴ ꓥ꓿ ꓪꓽ ꓘꓴ ꓓꓴ ꓮ ꓕꓯ ꓥ ꓟꓲ ꓪꓽ ꓘꓴˍ ꓟ ꓠꓬꓲ ꓗꓪ ꓛꓲ ꓮ ꓬꓰ ꓙꓲ ꓓ ꓟ ꓢꓳ ꓟ ꓟ ꓥ ꓟꓲ ꓣꓳ ꓔꓯ ꓐꓯ ꓟꓸ ꓖꓶ ꓡꓳ ꓟ ꓥ꓿ ꓕꓲ ꓗ ꓕꓲ ꓧꓪ ꓣꓳ ꓦꓲ ꓢꓲ ꓒ ꓪꓽ ꓘꓴ ꓢꓯꓼ ꓐꓽˍ ꓟ ꓟꓲ ꓙꓳ ꓡ ꓗꓴˍ ꓥꓳ ꓟ ꓥ꓿ ꓪꓴꓸ ꓔ ꓟꓹ ꓟ ꓣꓱꓽ ꓢꓴ ꓦꓲ ꓢꓲ ꓟ ꓣꓱꓽ ꓢꓴ ꓤ ꓟꓶ ꓤ ꓣꓱꓽ ꓢꓴ ꓣꓳ ꓥ ꓟꓲ ꓢꓯꓼ ꓐꓽ ꓠꓬꓲˍ ꓥꓳ ꓐꓯ ꓠꓬꓲ ꓣꓳ ꓕꓲ ꓡꓰ ꓢꓯꓼ ꓐꓽ ꓬꓰˍ ꓥꓳ ꓐꓯ ꓟꓽ ꓜꓳꓽ ꓡꓰꓳ ꓟ ꓥ꓿ ꓖꓳ ꓟ ꓑꓶꓸ ꓓꓴ ꓠꓲ ꓕꓲ ꓣꓳ ꓢꓯꓼ ꓐꓽˍ ꓕꓯ ꓕꓲ ꓣꓳ ꓥ ꓟꓲ ꓢꓯꓼ ꓙꓳ ꓝꓲ ꓟ ꓥ꓿ ꓪꓽ ꓘꓴˍ ꓟ ꓗꓪ ꓥ ꓠꓬ ꓪꓴ-ꓢ ꓐꓯ ꓘꓶ ꓵˍ ꓟ ꓗꓪ ꓢꓯꓼ ꓙꓳ ꓝꓲ ꓐꓯ ꓠꓴ ꓟ ꓕꓲ ꓡꓰ ꓢꓯꓼ ꓖꓶ ꓠꓲꓹ ꓫꓵˍ ꓡꓳ꓿ ꓪꓴꓸ ꓔ ꓟꓽ ꓢꓲꓽ ꓟꓽ ꓫꓬ ꓟ ꓝꓴꓲ ꓕꓽ ꓙꓳ ꓝꓲ꓿ ꓙꓲ-ꓢꓴ ꓮꓽ ꓢꓳ ꓐꓯ ꓪ ꓡꓰ ꓙꓲ-ꓢꓴ ꓢꓲ ꓤ ꓦꓲ ꓘꓴꓽ ꓥ ꓟ ꓑꓶꓸ ꓓꓴ ꓠꓲ ꓬꓲ ꓒꓬꓱꓽ ꓥ ꓟꓲ ꓙꓲ-ꓢꓴ ꓢꓲ ꓤ ꓦꓲ ꓘꓴꓽ ꓡꓰ ꓬꓲ ꓒꓬꓱꓽ ꓖꓳ ꓡꓱ ꓟꓳꓸ ꓖꓶ ꓓꓳ ꓡ ꓝꓲ ꓖꓳ ꓡꓱ ꓐꓯˍ ꓟ ꓥ ꓡꓳ ꓟ ꓥ꓿ ꓪꓽ ꓘꓴˍ ꓟ ꓟꓸ ꓟꓲ ꓵˍ ꓟ ꓪꓴ-ꓢ ꓐꓯ ꓘꓶ ꓛꓳˍ ꓟ ꓪꓴ-ꓢ ꓐꓯ ꓘꓶ ꓮ ꓕꓯ ꓥ ꓟꓲ ꓠ ꓠꓹ ꓟ ꓥ ꓠꓬ ꓟꓽ ꓢꓲꓽ ꓟꓽ ꓫꓬ ꓟ ꓝꓴꓲ ꓕꓽ ꓙꓳ ꓝꓲ ꓟ ꓥ꓿ ꓟꓽ ꓢꓲꓽ ꓟꓽ ꓫꓬ ꓟ ꓮ ꓡꓲ ꓕꓲ ꓫꓵꓽ ꓥ ꓟꓲ ꓕꓽ ꓙꓳ ꓝꓲ ꓟ ꓥ꓿ ꓟꓽ ꓙꓲˍ ꓟ ꓝꓴꓲ ꓣꓳ ꓠꓬ ꓕꓲ ꓠꓽ ꓕꓲ ꓠꓬꓲ ꓚꓪ ꓡꓰ ꓮꓸ ꓫꓵ ꓟꓽ ꓙꓲˍ ꓐꓯˍ ꓟ ꓣꓳ ꓢꓷꓸˍ ꓡꓳ ꓟ ꓥ꓿ ꓙꓲ-ꓢꓴ ꓢꓲ ꓤ ꓦꓲ ꓘꓴꓽ ꓗꓪ ꓮ ꓡꓲ ꓫꓵꓽ ꓬꓰ ꓕꓽ ꓠꓬ ꓝꓴꓲ ꓙꓳˍ ꓐꓯˍ ꓟ ꓣꓳ ꓢꓷꓸˍ ꓡꓳ꓿ ꓖꓳ ꓟ ꓑꓶꓸ ꓓꓴ ꓠꓬꓲ ꓟꓽ ꓫꓵꓽ ꓟꓽ ꓢꓯꓼ ꓟ ꓝꓴꓲ ꓥ ꓟꓲ ꓕꓽ ꓙꓳ ꓝꓲ ꓖꓳ ꓡꓱ ꓐꓯˍ ꓐꓷ꓿ ꓪꓴꓸ ꓕꓽ ꓝꓮꓲ ꓕꓲ ꓕꓳꓼ ꓟ ꓠꓬ ꓦ ꓡꓱ ꓢꓴ ꓐꓴ ꓜꓲꓼ ꓡꓯꓽ ꓘꓳˍ ꓟ ꓦꓲ ꓘꓴꓽ ꓒꓬꓱꓼ ꓡ ꓝꓲ ꓣꓳ ꓕꓲ ꓟꓽ ꓘꓶꓸ ꓬꓰ ꓙꓲ ꓔ ꓟ ꓥ꓿ ꓦ ꓡꓱ ꓢꓴ ꓐꓴ ꓜꓲꓼ ꓡꓯꓽ ꓘꓳˍ ꓟ ꓔꓲ ꓗꓹ ꓕꓲ ꓧꓶꓸ ꓣꓳ ꓟꓳꓻ ꓠꓬꓲˍ ꓟ ꓥ꓿ ꓙꓲ-ꓢꓴ ꓢꓲ ꓤ ꓦꓲ ꓘꓴꓽ ꓦ ꓡꓱ ꓢꓴ ꓦꓲ ꓘꓴꓽ ꓐꓯ ꓢꓲ ꓠꓬꓲ ꓚꓳ ꓑꓳ ꓓꓳ ꓒ ꓓꓰꓽ ꓣꓱꓽ ꓡꓱ ꓔꓬ ꓟ ꓟ ꓥ꓿ ꓬꓲ ꓒꓯꓹ ꓓꓶꓽ ꓒ ꓓꓰꓽ ꓣꓱꓽ ꓔꓬ ꓟ ꓖꓳ ꓡꓱ ꓫꓵꓽ ꓦꓲ ꓘꓴꓽ ꓥ ꓟꓲ ꓣꓳ ꓟꓳꓻ ꓗꓪ ꓡꓳ ꓟ ꓥ꓿ ꓖꓳ ꓡꓱ ꓐꓯ ꓥ ꓟꓲ ꓖꓳ ꓡꓱ ꓫꓵꓽ ꓦꓲ ꓘꓴꓽ ꓔꓯ ꓠꓬ ꓣꓳ ꓙꓲˍ ꓟ ꓙꓲ-ꓢꓴ ꓢꓲ ꓤ ꓦꓲ ꓘꓴꓽ ꓐꓰ ꓟꓽ ꓔꓯꓹ ꓔ ꓟ ꓥ꓿ ꓖꓳ ꓟ ꓠꓬ ꓪꓴ-ꓢ ꓟꓲ ꓓꓳꓽ ꓟꓽ ꓓꓳˍ ꓟ ꓦꓲ ꓘꓴꓽ ꓒꓬꓱꓼ ꓡ ꓥꓳ꓿ ꓣꓳ ꓦ ꓡꓱ ꓢꓴ ꓦꓲ ꓘꓴꓽ ꓗꓪ ꓠꓬ ꓙꓲ-ꓢꓴ ꓢꓲ ꓤ ꓐꓴ ꓦ ꓡꓱ ꓢꓴ ꓐꓴ ꓜꓲꓼ ꓡꓯꓽ ꓘꓳ ꓔꓶ ꓟ ꓥ꓾ ꓫꓱꓸ ꓖꓶ ꓔꓶ ꓪꓽ ꓘꓴ ꓔꓶ ꓖꓳ ꓡꓱ ꓢꓲ ꓒꓬꓱꓼ ꓡ ꓝꓲ ꓟ ꓥ꓿ ꓟꓽ ꓙꓲˍ ꓟ ꓔꓯ ꓥꓳꓽ ꓔꓯ ꓢꓳ ꓓꓴ ꓟꓽ ꓙꓳˍ ꓟ ꓦꓲ ꓘꓴꓽ ꓜꓲꓼ ꓓꓴ ꓠꓬꓲ ꓔ ꓒꓬꓱꓼ ꓡ ꓝꓲ ꓐꓯ ꓠꓴ ꓟ ꓠꓯ ꓣꓳ ꓟꓽ ꓓ ꓟ ꓣꓳ ꓮ ꓒꓴ ꓟꓴꓽ ꓗꓪ ꓘꓶꓸ ꓡꓳꓸ ꓟꓳˍ ꓟ ꓥ꓿ ꓮ ꓒꓴ ꓟꓴꓽ ꓗꓪ ꓣꓳ ꓡꓳꓸ ꓟꓳˍ ꓔꓯ ꓠꓲꓹ ꓟ ꓔꓶ ꓟꓽ ꓢꓳꓹ ꓫꓵꓽ ꓙꓳˍ ꓡꓳ ꓟ ꓥ꓿ ꓦ ꓡꓱ ꓢꓴ ꓠꓽ ꓦ ꓡꓱ ꓢꓴ ꓐꓯ ꓔꓬ ꓢꓲ ꓣꓳ ꓖꓲ ꓠꓬ ꓔꓯ ꓚꓳ ꓒꓶꓽ ꓓꓳ ꓪ ꓬꓲ ꓠꓬ ꓐꓷ ꓟ ꓥ꓿ ꓝꓮꓲ ꓣꓳ ꓖꓲ ꓠꓬ ꓔꓯ ꓬꓰ ꓒꓲ ꓬꓰ ꓪꓴꓽ ꓠꓬꓲ ꓫꓵꓽ ꓖꓳ ꓡꓱ ꓫꓵꓽ ꓮꓽ ꓘꓶꓸ ꓖꓳ ꓡꓱ ꓫꓵꓽ ꓙꓳ ꓖꓳ ꓔ ꓡꓳ ꓟ ꓥ꓿ ꓖꓳ ꓟ ꓑꓶꓸ ꓓꓴ ꓠꓬꓲ ꓦ ꓡꓱ ꓢꓴ ꓦꓲ ꓘꓴꓽ ꓕꓯ ꓠꓬ ꓬꓲ ꓒꓬꓱꓽ ꓥ ꓟꓲ ꓦ ꓡꓱ ꓢꓴ ꓦꓲ ꓘꓴꓽ ꓡꓰ ꓐꓰ ꓬꓲ ꓒꓬꓱꓽ ꓟꓳꓸ ꓖꓶ ꓓꓳ ꓡ ꓝꓲ ꓐꓯ ꓢꓲ ꓠꓬꓲ ꓢꓯꓼ ꓖꓶ ꓠꓲꓹ ꓫꓵˍ ꓟ ꓥ ꓡꓳ꓿ ꓪꓴꓸ ꓕꓽ ꓝꓮꓲ ꓕꓲ ꓫꓵꓽ ꓟ ꓠꓬ ꓦꓲ ꓘꓴꓽ ꓗꓪ ꓠꓲꓽ ꓐꓬꓱꓽ ꓢꓲ ꓐꓬꓱꓽ ꓕꓽ ꓙꓳ ꓝꓲ ꓟ ꓥ꓿ ꓠꓲꓽ ꓐꓬꓱꓽ ꓢꓲ ꓐꓬꓱꓽ ꓬꓳ ꓔꓴ ꓢꓲ ꓔꓴ ꓣꓳ ꓠꓯꓸꓼ ꓗꓪ ꓕꓽ ꓙꓳ ꓝꓲ꓿ ꓮ ꓡꓲ ꓔ ꓢꓲ ꓥ ꓐꓯˍ ꓕꓯ ꓠꓬ ꓬꓳ ꓔꓴ ꓢꓲ ꓔꓴ ꓐꓯˍ ꓕꓯ ꓣꓳ ꓪꓴ-ꓢ ꓑꓰꓸ ꓔ ꓠꓴ ꓟ ꓮꓽ ꓙꓵ ꓠꓬ ꓬꓳ ꓔꓴ ꓢꓲ ꓔꓴ ꓗ ꓡ ꓥꓳ ꓖꓳ ꓡꓱ ꓐꓯˍ ꓡꓳ ꓟ ꓥ꓿ ꓠꓲꓽ ꓤ ꓑꓴ ꓟ ꓓꓯ ꓓꓰꓽ ꓐꓯ ꓫꓵꓽ ꓟ ꓥ ꓟ ꓥ꓿ ꓪꓴ-ꓢ ꓕꓯꓽ ꓢꓲ ꓗꓪ ꓛꓬꓻ ꓗꓷ ꓟ ꓮꓽ ꓙꓵ ꓠꓬ ꓬꓳ ꓔꓴ ꓖꓳ ꓡꓱ ꓗꓷ ꓡ ꓫꓵꓽ ꓥ꓿ ꓖꓳ ꓟ ꓑꓶꓸ ꓓꓴ ꓠꓬꓲ ꓪꓴ-ꓢ ꓕꓯꓽ ꓢꓲ ꓗꓪ ꓪꓴꓽˍ ꓟ ꓟꓴˍ ꓟ ꓮꓸ ꓫꓵ ꓥ ꓟꓲ ꓕꓽ ꓙꓳ ꓝꓲ ꓐꓯ ꓠꓴ ꓟ ꓕꓲ ꓗꓹ ꓕꓲ ꓧꓶꓸ ꓖꓳ ꓡꓱ ꓙꓳ ꓡ ꓗꓴˍ ꓟ ꓠꓬ ꓣꓳ ꓚꓲ ꓛꓬ ꓖꓳ ꓡꓱ ꓙꓳ ꓡ ꓗꓴˍ ꓡꓳ ꓟ ꓥ꓿ ꓣꓳ ꓠꓲꓹ ꓟ ꓟ ꓕꓲ ꓗꓹ ꓕꓲ ꓧꓶꓸ ꓮꓽ ꓘꓶꓸ ꓟꓴ ꓠꓲꓹ ꓙꓳ ꓡꓰˍ ꓕꓯ ꓟ ꓥ꓿ ꓖꓳ ꓟ ꓠꓬ ꓬꓳ ꓔꓴ ꓗꓪ ꓖꓬ ꓟ ꓡꓰ ꓖꓳ ꓡꓱ ꓪꓴ-ꓢ ꓐꓯ ꓘꓶ ꓗꓪ ꓖꓳ ꓡꓱ ꓟꓸ ꓔ ꓟ ꓥ ꓡꓳ꓿ ꓖꓳ ꓟ ꓑꓶꓸ ꓓꓴ ꓠꓬꓲ ꓪꓴ-ꓢ ꓕꓯꓽ ꓢꓲ ꓗꓪ ꓮꓸ ꓫꓵ ꓡꓰ ꓟꓴˍ ꓟ ꓕꓽ ꓛꓬꓻ ꓗꓷ ꓛꓬꓻ ꓔ ꓥꓳ ꓐꓯ ꓖꓳ ꓟ ꓠꓬꓲ ꓠꓴ ꓖꓳ ꓟ ꓔꓯ ꓪꓴꓸ ꓓꓴ ꓕꓴꓼ ꓔꓬ ꓟ ꓗꓷ ꓡꓰˍ ꓥꓳ ꓐꓯ ꓠꓴ ꓟ ꓠꓯꓸ ꓟ ꓥ꓿ ꓖꓳ ꓟ ꓑꓶꓸ ꓓꓴ ꓦꓲ ꓘꓴꓽ ꓠꓯꓸꓼ ꓗꓪ ꓠꓬꓲ ꓪꓴ-ꓢ ꓕꓯꓽ ꓢꓲ ꓮꓸ ꓫꓵ ꓡꓰ ꓣꓳ ꓚ ꓟ ꓕꓽ ꓙꓵ ꓠꓸ ꓐ ꓕꓲ ꓠꓬꓲ ꓪꓴ-ꓢ ꓔꓯ ꓠꓸ ꓐ ꓕꓲ ꓛꓬꓻ ꓔ ꓠꓴ ꓛꓬꓻ ꓠ ꓔ ꓟ ꓥꓳ ꓐꓯ ꓠꓲꓹ ꓢꓯꓼ ꓖꓶ ꓠꓲꓹ ꓫꓵˍ ꓡꓳ꓿ ꓕꓱ ꓟ ꓠꓬ ꓦꓲ ꓘꓴꓽ ꓗꓪ ꓟ ꓥ꓿ ꓣꓳ ꓙꓲ-ꓢꓴ ꓢꓲ ꓢ ꓦꓲ ꓘꓴꓽ ꓗꓪ ꓣꓳ ꓮ ꓟ ꓫꓵꓽ ꓐꓴ ꓢꓷꓸ ꓠꓯꓹ ꓟ ꓟ ꓥ ꓥ ꓡꓳ꓿ ꓪꓴꓸ ꓕꓽ ꓔꓱ ꓗꓪ ꓙꓳ ꓮꓽ ꓢꓴ ꓐꓯ ꓪ ꓡꓰ ꓐꓰ ꓣꓳ ꓟꓲꓽ ꓐꓬꓱꓼ ꓘꓶꓽ ꓠꓬ ꓚꓲ ꓛꓬ ꓟꓲꓽ ꓐꓬꓱꓼ ꓘꓶꓽ ꓮꓽ ꓟ ꓟꓲꓽ ꓐꓬꓱꓼ ꓘꓶꓽ ꓮꓽ ꓟ ꓟꓲꓽ ꓣꓳ ꓢꓷꓸ ꓔꓯ ꓕꓽ ꓢꓷꓸ ꓡꓰ ꓟ ꓥ꓿ ꓣꓳ ꓦꓲ ꓕꓱ ꓟ ꓥ ꓟꓲ ꓕꓶꓻ ꓡꓰˍ ꓟ ꓥ ꓡꓳ꓿ ꓖꓳ ꓟ ꓑꓶꓸ ꓓꓴ ꓠꓬꓲ ꓟꓲ ꓟꓲ ꓗꓪ ꓠꓬ ꓫꓵꓽ ꓫꓬ ꓔꓳ ꓗꓪ ꓦꓲ ꓢꓲ ꓒꓽ ꓦꓲ ꓢꓲ ꓟ ꓔꓯ ꓟꓲꓽ ꓐꓬꓱꓼ ꓘꓶꓽ ꓮ ꓡꓲ ꓟꓳꓸ ꓔ ꓟ ꓔꓯ ꓣꓳ ꓢꓳ ꓙ ꓡꓯꓽ ꓘꓳ ꓠꓲꓹ ꓫꓵˍ ꓡꓳ ꓟ ꓥ꓿ ꓪꓴꓸ ꓕꓽ ꓔꓳ ꓗꓪ ꓣꓴ ꓢꓲ ꓠꓬꓲ ꓜꓽ ꓟꓶ ꓜꓽ ꓐꓴ ꓔꓯ ꓟꓳꓸ ꓣꓳ ꓣꓴ ꓠꓹ ꓟ ꓢꓳ ꓠꓹ ꓟ ꓥ ꓡꓳ꓿ ꓮꓽ ꓟ ꓟꓲꓽ ꓐꓬꓱꓼ ꓘꓶꓽ ꓮꓽ ꓟ ꓗꓪ ꓣꓳ ꓛꓳ ꓫꓱꓽˍ ꓕꓯ ꓠꓬ ꓗꓹ ꓛꓲˍ ꓟ ꓦꓲ ꓘꓴꓽ ꓒꓬꓱꓼ ꓡ ꓥꓳ ꓟ ꓥ꓿ ꓟ ꓥ ꓢꓲ ꓠꓬꓲ ꓞꓳ ꓑ ꓤ ꓟꓲꓽ ꓐꓬꓱꓼ ꓘꓶꓽ ꓗꓪ ꓜꓽ ꓟꓶ ꓜꓽ ꓟ ꓣꓴ ꓗꓷ ꓠꓬ ꓢꓲ ꓡꓲ ꓓꓴ ꓟꓽ ꓙꓳ ꓖꓳ ꓟ ꓠꓬ ꓟ ꓥ꓿ ꓟ ꓥ ꓢꓲ ꓠꓬꓲ ꓜꓽ ꓠꓴ ꓜꓽ ꓟꓲꓽ ꓐꓬꓱꓼ ꓘꓶꓽ ꓟ ꓗꓪ ꓜꓽ ꓮ ꓟ ꓮ ꓟ ꓟ ꓬꓰ ꓠꓬ ꓐꓯ ꓥ ꓟꓲ ꓟꓽ ꓜꓳꓽ ꓡꓯꓽ ꓘꓳ ꓟ ꓥ꓿ ꓟꓸ ꓒ ꓮꓸ ꓢꓲ ꓡ ꓡꓰ ꓜꓽ ꓟꓶ ꓜꓽ ꓢꓳ ꓜꓲꓼ ꓓꓴ ꓗꓪ ꓢꓯꓼ ꓖꓶ ꓡ ꓟ ꓕꓲ ꓫꓵꓽ ꓙꓳˍ ꓡꓳ ꓟ ꓥ꓿ ꓦꓲ ꓘꓴꓽ ꓕꓲ ꓟ ꓗꓪ ꓢꓴ ꓐꓯˍ ꓪ ꓡꓰ ꓞꓳ ꓑ ꓤ ꓮ ꓐ ꓐꓯ ꓕꓽ ꓮ ꓐ ꓟꓲꓽ ꓐꓬꓱꓼ ꓘꓶꓽ ꓙꓳˍ ꓥ ꓙꓳ꓿ ꓮ ꓟ ꓐꓯ ꓕꓽ ꓮ ꓟ ꓟꓲꓽ ꓐꓬꓱꓼ ꓘꓶꓽ ꓙꓳˍ ꓟ ꓥ꓿ ꓪꓴꓸ ꓕꓽ ꓦꓬꓼ ꓬꓲ ꓤ ꓤ ꓠꓴ ꓙꓳ ꓡ ꓕꓯ ꓤ ꓠꓴ ꓟꓲꓽ ꓐꓬꓱꓼ ꓘꓶꓽ ꓖꓳ ꓡꓱ ꓙꓳ ꓫꓵꓽ ꓫꓵꓽ ꓫꓬ ꓔꓳ ꓗꓪ ꓣꓳ ꓔꓯ ꓟ ꓤ ꓠꓴ ꓟ꓿ ꓪꓴꓸ ꓕꓽ ꓣꓳ ꓛꓲ ꓟ ꓤ ꓣꓳ ꓢ ꓤ ꓤ ꓪꓴꓸ ꓡꓰ ꓠꓬꓲ ꓡ ꓕꓽ ꓛꓲ ꓟ ꓥ ꓟꓲ ꓛꓲ ꓟ ꓟꓲꓽ ꓐꓬꓱꓼ ꓘꓶꓽ ꓙꓳ ꓡ ꓟ ꓥ꓿ ꓢ ꓤ ꓥ ꓟꓲ ꓢ ꓤ ꓟꓲꓽ ꓐꓬꓱꓼ ꓘꓶꓽ ꓙꓳ ꓡ꓿ ꓖꓳ ꓡꓱ ꓐꓯ ꓥ ꓟꓲ ꓮꓽ ꓠꓬꓲ ꓟꓲꓽ ꓐꓬꓱꓼ ꓘꓶꓽ ꓟ ꓗꓪ ꓛꓲ ꓟ ꓟ ꓣꓴ ꓡ ꓕꓯ ꓠꓯ ꓖꓳ ꓦꓲ ꓟ ꓔꓬ ꓟ ꓢ ꓡ ꓥꓳ꓿ ꓖꓳ ꓡꓱ ꓐꓱ ꓫꓵꓽ ꓟ ꓥ꓿ ꓛꓲ ꓟ ꓟꓲꓽ ꓐꓬꓱꓼ ꓘꓶꓽ ꓟ ꓗꓪ ꓮꓽ ꓠꓬꓲ ꓟ ꓣꓴ ꓡ ꓕꓽ ꓖꓶ ꓔꓬ ꓟ ꓙꓵꓻ ꓫꓵꓽ꓿ ꓪꓴꓸ ꓕꓽ ꓮꓽ ꓐ ꓟꓲꓽ ꓐꓬꓱꓼ ꓘꓶꓽ ꓟ ꓗꓪ ꓢ ꓤ ꓟ ꓣꓴ ꓡ ꓕꓽ ꓥ ꓟꓲ ꓔꓴ ꓔ ꓪꓳ ꓟ ꓔꓯ ꓠꓯ ꓟ ꓥ꓿ ꓬꓲ ꓔꓯ ꓙꓵꓽ ꓪ ꓙꓵꓽ ꓪ ꓟ ꓔꓯ ꓠꓯ ꓣꓴ ꓡ ꓕꓽ ꓠꓲ ꓔꓬ ꓟ ꓙꓵꓻ ꓣꓳ ꓫꓵꓽ ꓥ ꓐꓷ ꓐꓯ ꓢꓲ ꓠꓲ ꓖꓳ ꓡꓱ ꓢꓯꓼ ꓖꓶ ꓡ ꓟ ꓔꓯ ꓥꓪ ꓠꓲꓹ ꓟ ꓘꓴꓽ ꓗꓪ ꓟꓶ ꓔ ꓓꓶ ꓖꓳ ꓡꓱ ꓙꓽ ꓟꓶ ꓖꓳ ꓕꓯ ꓬꓲ ꓢꓯꓼ ꓖꓶ ꓘꓶꓽ ꓔꓯ ꓮ ꓘꓶꓸ ꓠꓲꓹ ꓟ ꓗꓪ ꓮ ꓘꓶꓸ ꓔꓳ ꓕꓲ ꓔ ꓐꓱ ꓫꓬ ꓠꓯ ꓟ ꓥ꓿ ꓥꓳ ꓮꓽ ꓟ ꓟꓲꓽ ꓐꓬꓱꓼ ꓘꓶꓽ ꓮꓽ ꓟ ꓔ ꓪꓳ ꓗꓪ ꓮꓽ ꓟ ꓔꓯ ꓙꓵꓽ ꓪ ꓗꓪ ꓣꓳ ꓟꓽ ꓓꓴ ꓔꓬ ꓠꓲ ꓠꓬ ꓮꓸ ꓫꓵ ꓐꓯ ꓡꓯꓽ ꓘꓳ ꓓꓴ ꓟꓽ ꓙꓳ ꓫꓵꓽ꓿ ꓖꓳ ꓡꓱ ꓐꓯ ꓥ ꓟꓲ ꓠꓴ ꓙꓵꓽ ꓪ ꓔꓯ ꓟ ꓥ ꓮꓽ ꓐ ꓙꓵꓽ ꓪ ꓔꓯ ꓮ ꓟ ꓟ ꓙꓵꓽ ꓪ ꓦꓪ ꓔꓯ ꓖꓳ ꓟ ꓔꓬ ꓟꓽ ꓙꓵꓽ ꓬꓰ ꓦꓲ ꓘꓴꓽ ꓖꓳ ꓟ ꓗꓪ ꓢꓲ ꓡꓲ ꓓꓴ ꓟꓽ ꓙꓳ ꓡ ꓐꓱ ꓠꓯ ꓟ ꓥ꓿ ꓪꓴꓸ ꓕꓽ ꓛꓲ ꓟ ꓙꓵꓽ ꓪ ꓟ ꓗꓪ ꓮꓽ ꓠꓬꓲ ꓟ ꓣꓴ ꓡ ꓕꓽ ꓖꓶ ꓔꓬ ꓟꓽ ꓙꓵꓽ꓿ ꓛꓲ ꓟ ꓟ ꓖꓶ ꓮꓽ ꓠꓬꓲ ꓙꓵꓽ ꓪ ꓗꓪ ꓣꓴ ꓡ ꓠꓬ ꓔꓬ ꓟꓽ ꓙꓵꓽ ꓟ ꓥ꓿ ꓦꓲ ꓘꓴꓽ ꓗꓪ ꓡ ꓔꓴ ꓠꓬ ꓠꓯ ꓔꓴ ꓒꓴꓷꓼ ꓢꓲ ꓔ ꓢꓲ ꓠꓬꓲ ꓖꓳ ꓟ ꓢꓲ ꓡꓲ ꓤ ꓗꓹ ꓛꓲ ꓟ ꓦꓲ ꓘꓴꓽ ꓒꓬꓱꓼ ꓡꓳ ꓫꓬ ꓠꓯ ꓟ ꓥ꓿ ꓖꓳ ꓡꓱ ꓐꓯ ꓥ ꓟꓲ ꓠꓬꓲꓸ ꓠꓬꓲ ꓫꓵꓽ ꓫꓬ ꓕꓳ ꓗꓪ ꓟꓹ ꓟ ꓐꓴ ꓣꓱꓽ ꓢꓴ ꓟꓲꓽ ꓐꓬꓱꓼ ꓘꓶꓽ ꓔꓯ ꓟꓳꓸ ꓕꓲ ꓠꓬꓲꓽ ꓘꓶꓽ ꓢꓳ ꓡꓯ ꓟ ꓥ꓿ ꓬꓲ ꓪꓴꓸ ꓕꓲ ꓕꓳ ꓠꓬ ꓕꓲ ꓠꓬꓲꓽ ꓡ ꓞꓲ ꓘꓶꓽ ꓛꓲ ꓙꓳˍ ꓐ ꓟ ꓥ꓾ ꓞꓲ ꓘꓶꓽ ꓛꓲ ꓙꓳˍ ꓐ꓿ ꓬꓲ ꓪꓴꓸ ꓕꓲ ꓕꓳ ꓠꓬ ꓦꓲ ꓢꓲ ꓟ ꓣꓱꓽ ꓢꓴ ꓐꓴ ꓟꓲꓽ ꓐꓬꓱꓼ ꓘꓶꓽ ꓐꓯ ꓢꓲ ꓠꓲ ꓢꓳ ꓙ ꓡꓯꓽ ꓘꓳ ꓠꓲꓹ ꓫꓵˍ ꓡꓳ ꓟ ꓥ꓿ ꓦꓲ ꓢꓲ ꓟ ꓣꓱꓽ ꓢꓴ ꓐꓴ ꓟꓲꓽ ꓐꓬꓱꓼ ꓘꓶꓽ꓿ ꓬꓲ ꓪꓴꓸ ꓕꓲ ꓕꓳ ꓠꓬ ꓗꓳ-ꓡꓳ-ꓫꓲ ꓔꓳ 3 ꓕꓱ 18 ꓝꓲ꓾ ꓬꓲ-ꓩꓴ-ꓢꓳ ꓔꓳ 5 ꓕꓱ 22 ꓝꓲ ꓗꓪ ꓦꓲ ꓢꓲ ꓟ ꓣꓱꓽ ꓢꓴ ꓠꓬ ꓚꓲ ꓛꓬ ꓦꓲ ꓢꓲ ꓒꓽ ꓙꓲˍ ꓟ ꓔꓯ ꓛꓳ ꓠꓯꓹ ꓡꓳ ꓐꓯ ꓢꓲ ꓠꓲ ꓫꓵꓽ ꓫꓬ ꓔꓳ ꓗꓪ ꓕꓲ ꓟ ꓠꓬ ꓫꓵꓽ ꓫꓬ ꓔꓳ ꓗꓪ ꓣꓱꓽ ꓔꓯ ꓟꓸ ꓔ ꓟ ꓟꓸ ꓘꓶꓽ ꓥ ꓡꓳ ꓟ ꓥ꓿ ꓕꓲ ꓕꓲ ꓘꓶꓽ ꓟ ꓔꓯ ꓠꓬ ꓮ ꓟꓶ ꓘꓰꓼ ꓢꓲ ꓖꓶˍ ꓠꓲ ꓐꓯ ꓕꓽ ꓮꓽ ꓘꓶꓸ ꓔꓯ ꓘꓹ ꓓꓳ ꓡꓰ ꓙꓳˍ ꓟ ꓥ꓿ ꓮ ꓟꓶ ꓗꓪ ꓠꓬ ꓮ ꓟꓶ ꓟ ꓞꓲ ꓗꓪ ꓠꓬ ꓜꓽ ꓑ ꓜꓽ ꓜꓽ ꓟꓶ ꓜꓽ ꓠꓬ ꓓꓯꓹ ꓓꓴ ꓥꓳ ꓐꓯ ꓢꓲ ꓠꓬꓲ ꓮ ꓟꓬꓱ ꓔꓴ ꓟꓲ ꓕꓴ ꓔꓯ ꓬꓰ ꓔꓱꓹ ꓓꓳ ꓫꓵ ꓖꓳ ꓡꓱ ꓙꓳˍ ꓡꓳ ꓟ ꓥ꓿ ꓖꓳ ꓡꓱ ꓐꓯ ꓥ ꓟꓲ ꓮ ꓡꓲ ꓐꓯ ꓡꓰ ꓐꓯ ꓟ ꓥ ꓣꓳ ꓫꓵꓽ ꓫꓬ ꓔꓳ ꓗꓪ ꓣꓳ ꓔꓯ ꓟꓸ ꓔ ꓟ ꓠꓬ ꓦꓲ ꓢꓲ ꓟ ꓣꓳ ꓢꓴ ꓠꓬ ꓚꓲ ꓛꓬ ꓦꓲ ꓢꓲ ꓒ ꓙꓲˍ ꓟ ꓔꓯ ꓛꓳ ꓠꓬ ꓡꓳ ꓖꓳ ꓡꓱ ꓟꓸ ꓔ ꓐꓷ ꓟ ꓥ꓿ ꓚꓲ ꓛꓬ ꓦꓲ ꓢꓲ ꓒ ꓙꓲˍ ꓟ ꓔꓯ ꓣꓳ ꓟꓽ ꓛꓳˍ ꓟ ꓠꓬ ꓚꓲ ꓛꓬ ꓦꓲ ꓢꓲ ꓒ ꓙꓲ ꓪꓽ ꓔꓯ ꓪꓴ-ꓢ ꓡꓰ ꓖꓶ ꓔ ꓟ ꓔꓯ ꓣꓳ ꓟꓽ ꓘꓳ ꓣꓴˍ ꓟ ꓗꓷ ꓠꓯ ꓫꓱ ꓫꓱˍ ꓓꓰꓽ ꓥꓳ ꓖꓳ ꓡꓱ ꓐꓯˍ ꓐꓷ꓿ ꓦꓲ ꓘꓴꓽ ꓗꓪ ꓙꓵꓽ ꓪ ꓖꓶ ꓔ ꓢꓴ ꓠꓬ ꓖꓶ ꓔ ꓢꓴ ꓟ ꓠꓬ ꓦꓲ ꓢꓲ ꓒꓽ ꓟ ꓔꓯ ꓪꓴ-ꓢ ꓡꓰ ꓖꓶ ꓔꓳ ꓫꓵꓽ ꓑ ꓦꓲ ꓘꓴꓽ ꓗꓪ ꓙꓵꓽ ꓠꓹ ꓟ ꓙꓵꓽ ꓪ ꓟ ꓥ꓿ ꓖꓳ ꓡꓱ ꓐꓯ ꓥ ꓟꓲ ꓮ ꓟꓶ ꓞꓲ ꓗꓪ ꓠꓬ ꓤ ꓟꓶ ꓤ ꓐꓴ ꓥ ꓟꓲ ꓠꓲꓹ ꓟ ꓟ ꓚꓵ ꓪꓴꓽ ꓫꓵꓽ ꓖꓳ ꓡꓱ ꓙꓳ ꓗꓪ ꓡꓳ ꓟ ꓥ꓿ ꓠꓴ ꓡꓰ ꓟꓲꓽ ꓬꓰ ꓥꓪ ꓡꓰ ꓟꓲꓽ ꓬꓰ ꓟ ꓥ꓿ ꓠꓴ ꓲ ꓘꓹ ꓟ ꓡꓰ ꓥ ꓲ ꓘꓹ ꓟ ꓡꓰ ꓐꓯ ꓕꓽ ꓔꓲ ꓫꓬ ꓓꓰ ꓥꓳ ꓟ ꓥ꓿ ꓖꓳ ꓡꓱ ꓫꓵꓽ ꓠꓲꓹ ꓟ ꓟꓴ ꓟ ꓠꓲꓹ ꓟ ꓖꓳ ꓡꓱ ꓫꓵꓽ ꓙꓳ ꓡ ꓢꓲ ꓠꓲ ꓦꓲ ꓢꓲ ꓒ ꓙꓲˍ ꓟ ꓙꓳ ꓗꓪ ꓔꓬ ꓠꓲ ꓟꓽ ꓫꓵˍ ꓟ ꓖꓳ ꓡꓱ ꓫꓵꓽ ꓦꓬꓼ ꓠꓬꓲ ꓮ ꓟꓶ ꓣꓳ ꓢꓯꓸ ꓔꓬ ꓟ ꓦꓬꓼ ꓠꓬꓲ ꓠꓬ ꓖꓳ ꓡꓱ ꓫꓵꓽ ꓟꓳ ꓓꓯ ꓘꓰꓼ ꓥꓳ꓿ ꓖꓳ ꓡꓱ ꓐꓯ ꓥ ꓟꓲ ꓠꓴ ꓮ ꓟꓬ ꓓꓻ ꓡꓰ ꓓꓻ ꓟ ꓥ꓿ ꓠꓴ ꓮ ꓟꓬ ꓓꓻ ꓡꓰ ꓓꓻ ꓦꓲ ꓢꓲ ꓒ ꓚꓲ ꓛꓬ ꓦꓲ ꓢꓲ ꓒ ꓙꓲˍ ꓟ ꓙꓳ ꓗꓪ ꓣꓳ ꓐꓰ ꓠꓬꓲ ꓠ ꓔ ꓐꓷ ꓐꓯ ꓟ ꓫꓵꓽ ꓫꓬ ꓔꓳ ꓗꓪ ꓣꓳ ꓔꓯ ꓪꓴꓸ ꓡꓰ ꓖꓳ ꓡꓱ ꓟꓸ ꓔ ꓐꓷ ꓟ ꓥ꓿ ꓖꓳ ꓡꓱ ꓐꓯ ꓢꓲ ꓠꓬꓲ ꓦꓲ ꓢꓲ ꓒ ꓔꓯ ꓣꓳ ꓮꓽ ꓘꓶꓸ ꓔꓲ ꓫꓵꓽ ꓥꓪ ꓠꓬ ꓫꓵꓽ ꓖꓶ ꓟꓽ ꓥꓳ ꓖꓳ ꓡꓱ ꓐꓯ ꓓꓴ ꓟꓽ ꓥ꓿ ꓣꓳ ꓠꓬ ꓮꓽ ꓢꓳ ꓐ ꓐꓯ ꓪ ꓡꓰ ꓮꓽ ꓕꓳ ꓮ ꓟ ꓮꓽ ꓘꓶꓸ ꓥꓳ ꓫꓵꓽ꓿ ꓖꓳ ꓡꓱ ꓐꓯ ꓥ ꓟꓲ ꓬꓲ ꓓꓽ ꓙꓵꓽ ꓠ ꓔ ꓟ ꓗꓪ ꓐꓯ ꓠꓲꓹ ꓫꓵˍ ꓟ ꓠꓬ ꓦꓲ ꓢꓲ ꓒ ꓙꓳ ꓘꓪ ꓣꓳ ꓠꓬꓲ ꓠ ꓔ ꓐꓯ ꓠꓴ ꓟ ꓠꓯ ꓟ ꓥ꓿ ꓦꓲ ꓢꓲ ꓒ ꓢꓲ ꓦꓲ ꓢꓲ ꓟ ꓪꓴꓸ ꓡꓰ ꓡꓳꓹ ꓡꓳꓸ ꓗꓷ ꓬꓰ ꓕꓯ ꓠꓬꓲ ꓣꓳ ꓡꓰ ꓠꓴ ꓡꓰ ꓥ ꓡꓰ ꓪꓴꓸ ꓡꓰ ꓠꓴ ꓥ ꓐꓯ ꓡ ꓕꓯ ꓮ ꓑꓮꓲ ꓟꓶ ꓕꓽ ꓢꓰꓼ ꓧꓳ ꓠꓽ ꓢꓲ ꓖꓳ ꓡꓱ ꓗ ꓡꓳ ꓫꓵꓽ ꓦꓬꓼ ꓠꓬꓲ ꓖꓳ ꓡꓱ ꓙꓳˍ ꓡꓳ ꓟ ꓥ꓿ ꓖꓳ ꓡꓱ ꓐꓯ ꓥ ꓟꓲ ꓫꓵꓽ ꓫꓬ ꓔꓳ ꓗꓪ ꓣꓳ ꓔꓯ ꓪꓴ-ꓢ ꓠꓲꓹ ꓡꓶꓽ ꓙꓳˍ ꓟ ꓠꓬ ꓦꓲ ꓢꓲ ꓒ ꓙꓲˍ ꓟ ꓗꓪ ꓣꓳ ꓔꓬ ꓠ ꓔ ꓟ ꓥ꓿ ꓘꓴ ꓜꓲ ꓞꓳ ꓟ ꓗꓪ ꓙꓵꓽ ꓪ ꓙꓳ ꓢꓴ ꓠꓬ ꓢꓲ ꓒ ꓬꓰ-ꓢꓴ ꓙꓵꓽ ꓪ ꓙꓳˍ ꓡꓳ꓿ ꓫꓵꓽ ꓫꓬ ꓔꓳ ꓗꓪ ꓟꓸ ꓓ ꓡꓳ ꓟ ꓥ꓿ ꓖꓳ ꓟ ꓡꓲ ꓐꓲ ꓥꓳ ꓙꓳ ꓦꓲ ꓘꓴꓽ ꓗꓪ ꓙꓵꓽ ꓪ ꓖꓶ ꓔ ꓟ ꓠꓬ ꓦꓲ ꓢꓲ ꓒ ꓔꓯ ꓖꓶ ꓔ ꓡꓳ ꓙꓳ ꓡ꓿ ꓠꓴ ꓦꓲ ꓢꓲ ꓒ ꓙꓲˍ ꓟ ꓔꓯ ꓠꓴ ꓟꓽ ꓘꓳ ꓣꓴˍ ꓠꓬ ꓪꓴ-ꓢ ꓡꓰ ꓬꓲ ꓔꓯ ꓙꓲˍ ꓟ ꓙꓵꓽ ꓪ ꓔꓯ ꓠꓴ ꓗꓽ ꓔ ꓗꓷ ꓟ ꓡꓲ ꓐꓲ ꓫꓱ ꓫꓱ ꓗꓷ ꓬꓰ ꓥ ꓟ ꓥ꓿ ꓬꓲ ꓠꓴ ꓟꓽ ꓘꓳ ꓣꓴˍ ꓟ ꓡꓲ ꓐꓲ ꓫꓱ ꓫꓱ ꓗꓷ ꓡꓰ ꓥ ꓐꓯ ꓠꓴ ꓟ ꓠꓯ ꓟ ꓥ꓿ ꓖꓳ ꓟ ꓑꓶꓸ ꓓꓴ ꓠꓬ ꓮ ꓟꓶ ꓕꓲ ꓗꓹ ꓕꓲ ꓧꓶꓸ ꓣꓳ ꓙꓽ ꓟꓶ ꓕꓽ ꓙꓽ ꓟꓶ ꓙꓽ ꓐꓴ ꓞꓳ ꓑ ꓤ ꓔꓯ ꓢ ꓘꓶꓸ ꓬꓲ ꓐ ꓡꓳ ꓫꓬ ꓘꓶꓸ ꓙꓳˍ ꓟ ꓥ꓿ ꓢꓴ ꓠꓲ ꓢꓶ ꓢꓴ ꓥ ꓟꓲ ꓮꓽ ꓘꓶꓸ ꓠꓬꓲˍ ꓡꓳ ꓟ ꓥ꓿ ꓪ ꓔꓲ ꓟ ꓣꓱꓽ ꓢꓴ ꓥ ꓟꓲ ꓮꓽ ꓘꓶꓸ ꓠꓬꓲˍ ꓡꓳ꓿ ꓖꓳ ꓡꓱ ꓐꓯ ꓥ ꓟꓲ ꓟ ꓥ ꓣꓳ ꓠꓲꓹ ꓟ ꓗꓪ ꓙꓽ ꓟꓶ ꓙꓽ ꓡꓰ ꓖꓳ ꓠꓬ ꓬꓲ ꓐ ꓡ ꓐꓴ ꓔꓯ ꓖꓳ ꓡꓱ ꓙꓽ ꓟꓶˍ ꓡꓳ꓿ ꓖꓳ ꓡꓱ ꓐꓯ ꓥ ꓟꓲ ꓮ ꓡꓲ ꓬꓰ ꓐ ꓡ ꓡꓰ ꓬꓰ ꓐ ꓡ ꓟꓽ ꓥ꓿ ꓫꓵꓽ ꓫꓬ ꓕꓳ ꓶ ꓗꓪ ꓪꓰꓹ ꓗꓪ ꓙꓳ ꓖꓬ ꓕꓽ ꓠꓬ ꓮ ꓡꓲ ꓔ ꓡꓰ ꓔ ꓦꓲ ꓢꓲ ꓒꓽ ꓙꓲˍ ꓟ ꓔꓯ ꓙꓳ ꓘꓳ ꓗꓪ ꓠꓬꓹ ꓠ ꓔ ꓥ ꓐꓯ ꓠꓴ ꓟ ꓠꓯꓸ ꓟꓽ ꓥ꓿ ꓦꓲ ꓢꓲ ꓒꓽ ꓓꓯꓽ ꓢ ꓡꓳꓸ ꓡꓳꓸ ꓕꓽ ꓬꓰ ꓟꓽ ꓥ꓿ ꓦꓲ ꓢꓲ ꓒꓽ ꓓꓯꓽ ꓢ ꓟꓳꓸ ꓟꓳꓸ ꓕꓽ ꓬꓰ ꓐꓱ ꓫꓬ ꓠꓯꓸ ꓟꓽ ꓥ꓿ ꓬꓲ ꓪꓽ ꓔꓯ ꓠꓽ ꓪꓴ-ꓢ ꓡꓰ ꓙꓵꓽ ꓪ ꓖꓶ ꓔꓳ ꓫꓵꓽ꓿ ꓖꓳ ꓡꓱ ꓐꓯ ꓥ ꓟꓲ ꓬꓲ ꓪꓽ ꓙꓵꓽ ꓪ ꓖꓶ ꓔ ꓟ ꓗꓪ ꓮ ꓕꓳ ꓮ ꓟꓸ ꓬꓰ ꓢꓴ ꓠꓬ ꓤ ꓟꓶ ꓤ ꓐꓴ ꓥꓳ ꓫꓵꓽ꓿ ꓤ ꓟꓶ ꓤ ꓐꓴ ꓡꓰ ꓕꓲ ꓗꓹ ꓕꓲ ꓧꓪ ꓦꓲ ꓢꓲ ꓒꓽ ꓐꓴ ꓓꓴꓽ ꓙꓽ ꓟꓽ ꓕꓲ ꓬꓰˍ ꓟ ꓙꓵꓽ ꓙꓳˍ ꓡꓳ꓿ ꓖꓳ ꓕꓯ ꓣꓳ ꓠꓲ ꓬꓲ ꓪꓽ ꓔꓯ ꓪꓴꓸ ꓡꓰ ꓐꓯ ꓖꓶ ꓠ ꓔ ꓡꓳ꓿ ꓳ ꓗꓪ ꓪꓴꓸ ꓡꓰ ꓬꓰ ꓕꓽ ꓪꓴꓸ ꓡꓰ ꓗ ꓡ ꓥꓳ ꓡꓯ꓾ ꓳ ꓗꓪ ꓪꓴꓸ ꓡꓰ ꓗ ꓡ ꓟꓽ ꓐꓰ ꓠꓲ ꓣꓳ ꓠꓲ ꓣꓳ ꓔꓯ ꓮ ꓕꓳ ꓮ ꓟꓸ ꓬꓰ ꓠꓹ ꓟ ꓐꓱ ꓶ ꓣꓳ ꓔꓯ ꓚꓰꓼ ꓔ ꓡꓳ꓿ ꓖꓳ ꓡꓱ ꓐꓯˍ ꓡꓳ ꓟꓽ ꓥ꓿ ꓙꓵꓽ ꓪ ꓟ ꓠꓲꓹ ꓪꓽ ꓔꓯ ꓖꓶ ꓔ ꓡꓳ ꓐꓯ ꓥ ꓟꓲ ꓙꓵꓽ ꓪ ꓟ ꓗꓪ ꓣꓳ ꓮ ꓕꓳ ꓟꓸ ꓬꓰ ꓠꓹ ꓟ ꓐꓱ ꓶ ꓥꓯ ꓣꓳ ꓔ ꓪꓴ ꓥ ꓐꓯ ꓠꓴ ꓟ ꓠꓯꓸ ꓟꓽ ꓥ꓿ ꓖꓳ ꓟ ꓑꓶꓸ ꓓꓴ ꓠꓬ ꓢ-ꓣ ꓡꓰ ꓮ ꓡꓲ ꓥ ꓬꓲ ꓦꓲ ꓢꓲ ꓒꓽ ꓔꓯ ꓥꓪ ꓢꓲ ꓒꓽꓳ ꓖꓳ ꓡꓱ ꓗꓪ ꓛꓲ ꓙ ꓣꓳ ꓢꓲ ꓠꓬꓲ ꓘꓴˍ ꓟ ꓙꓳˍ ꓡꓳ ꓟꓽ ꓥ꓿ ꓘꓶꓻ ꓫꓵꓽ ꓡꓳ ꓗꓪ ꓬꓲ ꓠꓬ ꓥꓪ ꓢꓲ ꓒꓽ ꓟꓽ ꓥ꓿ ꓬꓲ ꓚꓲ ꓛꓬ ꓠꓬ ꓬꓲ ꓢꓲ ꓒꓽ ꓚꓳ ꓟ ꓕꓲ ꓣꓳˍ ꓡꓰ ꓖꓳ ꓡꓱ ꓙꓽ ꓖꓶ ꓠꓲꓹ ꓟ ꓘꓴꓽ ꓗꓪ ꓖꓳ ꓡꓱ ꓙꓳˍ ꓟ ꓔꓯ ꓣꓳ ꓡꓳꓸ ꓟꓳꓻ ꓪ ꓓꓻˍ ꓡꓳ ꓟꓽ ꓥ꓿ ꓪꓴꓸ ꓡꓰ ꓖꓶ ꓬꓲ ꓔꓯ ꓚꓳ ꓟ ꓐꓱ ꓫꓵꓽ ꓟꓽ ꓥ꓾ ꓚꓳ ꓑꓸ ꓐꓱ ꓫꓵꓽ ꓟꓽ ꓥ ꓟꓽ ꓥ꓿ ꓖꓳ ꓡꓱ ꓐꓯ ꓥ ꓟꓲ ꓬꓲ ꓮ ꓘꓶ ꓛꓲ ꓦꓲ ꓢꓲ ꓒꓽ ꓔꓯ ꓞꓳ ꓒꓴˍ ꓟ ꓟꓽ ꓥ꓾ ꓦꓲ ꓢꓲ ꓒꓽ ꓙꓵꓽ ꓪ ꓔꓯ ꓬꓲ ꓞꓳ ꓒꓴˍ ꓐꓯˍ ꓟ ꓔꓯ ꓟꓳꓸ ꓖꓶ ꓡ ꓟ ꓥ ꓡꓳ꓿ ꓖꓳ ꓟ ꓑꓶꓸ ꓓꓴ ꓠꓬꓲ ꓕꓲ ꓕꓲ ꓘꓶꓽ ꓠꓬ ꓚꓲ ꓛꓬ ꓦꓲ ꓢꓲ ꓒꓽ ꓙꓵꓽˍ ꓟ ꓔꓯ ꓛꓳ ꓠꓯꓹ ꓡꓳ ꓐꓯˍ ꓟ ꓥ ꓡꓳ꓿ ꓪꓴꓸ ꓕꓽ ꓟꓶ ꓠꓬꓲ ꓕꓲ ꓘꓶꓽ ꓠꓬ ꓡꓰ ꓥ ꓤ ꓟꓶ ꓤ ꓐꓴ ꓠꓬꓲ ꓟꓲ ꓐꓲ ꓘꓶꓽ ꓟꓶ ꓕꓲ ꓘꓶꓽ ꓠꓬ ꓣꓱꓽ ꓙ ꓠꓹ ꓟ ꓥ ꓡꓳ꓿ ꓙꓽ ꓢꓴ ꓐ ꓐꓯ ꓪꓴ ꓡꓰ ꓣꓳ ꓦꓲ ꓢꓲ ꓒꓽ ꓔꓯ ꓣꓱꓽ ꓙ ꓠꓹ ꓟ ꓟꓽ ꓥ꓿ ꓠꓴ ꓟꓲ ꓥ ꓟꓲ ꓕꓽ ꓒꓯꓽ ꓠꓬꓲˍ ꓟꓽ ꓥ꓿ ꓮ ꓠꓲꓹ ꓫꓵ ꓠꓲꓹ ꓘꓰꓼ ꓔꓯ ꓗꓪ ꓗꓷ ꓒꓯꓹ ꓟꓽ ꓥ꓿ ꓪꓴꓸ ꓡꓰ ꓖꓶ ꓮ ꓟꓶ ꓘꓰꓼ ꓗꓪ ꓔ ꓑꓳꓸ ꓣꓳ ꓔꓯ ꓮ ꓟꓲ ꓑꓳꓸ ꓡꓰ ꓡ ꓕꓽ ꓠꓬ ꓜꓽ ꓐꓹ ꓜꓽ ꓟꓲꓽ ꓖꓶ ꓙꓳˍ ꓟ ꓡꓰ ꓐꓰ ꓜꓽ ꓐꓹ ꓜꓽ ꓟꓲꓽ ꓟ ꓗꓪ ꓣꓳ ꓜꓽ ꓟꓶ ꓜꓽ ꓟ ꓥ ꓟꓲ ꓮ ꓔꓯ ꓔꓯ ꓕꓱ ꓡꓱ ꓣꓱꓽ ꓙ ꓠ ꓔꓳꓸ ꓫꓵꓽ ꓖꓳ ꓡꓱ ꓗ ꓡ꓿ ꓜꓽ ꓟꓶ ꓜꓽ ꓟꓲꓽ ꓗꓪ ꓥ ꓟꓲ ꓜꓽ ꓐꓹ ꓜꓽ ꓟ ꓕꓱ ꓡꓱ ꓣꓱꓽ ꓙ ꓠ ꓔꓳꓸ ꓫꓵꓽ ꓖꓳ ꓡꓱ ꓙꓳ ꓡ ꓟꓽ ꓥ꓿ ꓖꓳ ꓟ ꓑꓶꓸ ꓓꓴ ꓣꓱꓽ ꓔꓯ ꓣꓱꓽ ꓙ ꓟ ꓐꓯ ꓠꓴ ꓟ ꓟꓽ ꓥ꓿ ꓣꓱꓽ ꓙ ꓠ ꓔ ꓟ ꓮ ꓡꓲ ꓐ ꓡ ꓜꓳ ꓐꓹ ꓜꓽ ꓟ ꓕꓲ ꓫꓵꓽ ꓬꓰ ꓠꓬꓲ ꓟ ꓐꓯ ꓕꓽ ꓣꓳ ꓮꓸ ꓙꓵ ꓕꓲ ꓗꓶꓸ ꓘꓳꓼ ꓖꓶ ꓠ ꓔ ꓥ ꓟꓽ ꓥ ꓢꓲ ꓠꓲ ꓢꓲ ꓒꓲꓽ ꓕꓽ ꓕꓲ ꓒꓲꓽ ꓟꓳꓸ ꓖꓶ ꓠ ꓔ ꓥ꓾ ꓮ ꓕꓽ ꓕꓽ ꓟꓳꓸ ꓖꓶ ꓠ ꓔ ꓥ꓾ ꓪꓴꓸ ꓡꓱ ꓫꓬꓼ ꓠꓯ ꓟꓽ ꓥ꓿ ꓣꓱꓽ ꓙ ꓓꓴ ꓪꓴꓸ ꓡꓱ ꓫꓵꓽ ꓥ ꓐꓯ ꓠꓴ ꓟ ꓠꓯ ꓕꓲ ꓗ ꓕꓲ ꓧꓪ ꓣꓳ ꓦꓲ ꓢꓲ ꓒꓽ ꓟ ꓔꓴ ꓔ ꓪꓳ ꓠꓯ ꓔꓴ ꓥ ꓔ ꓪꓳ ꓠꓯ ꓥ ꓐꓯ ꓠꓲꓹ ꓪꓴꓸ ꓡꓱ ꓫꓵꓽ ꓘꓴꓻ ꓓꓳ ꓫꓵꓽ ꓥ ꓟꓲ ꓙꓳ ꓗꓴˍ ꓡꓳ ꓟꓽ ꓥ꓿ ꓖꓳ ꓡꓱ ꓐꓯ ꓥ ꓟꓲ ꓪꓴꓸ ꓟ ꓠꓬ ꓮꓽ ꓘꓶꓸ ꓕꓳ ꓐꓳ ꓟ ꓚ ꓔ ꓟ ꓥ꓿ ꓪꓴꓸ ꓕꓽ ꓮꓽ ꓘꓶꓸ ꓣꓳ ꓠꓬꓲ ꓟ ꓡ ꓞꓳ ꓘꓴ ꓠꓯꓸꓼ ꓗꓪ ꓙ ꓡꓯꓽ ꓘꓳ ꓚꓱꓹ ꓟ ꓔꓯ ꓶꓽ ꓬꓰ ꓪ ꓡꓰ ꓪꓴꓸ ꓡꓰ ꓢꓳꓼ ꓙꓰ ꓟ ꓥ꓿ ꓖꓳ ꓟ ꓑꓳꓸ ꓓꓴ ꓠꓲ ꓟꓽ ꓒꓯꓼ ꓡꓯꓽ ꓘꓳ ꓟ ꓥ꓿ ꓖꓳ ꓡꓱ ꓣꓱꓽ ꓙ ꓐꓷˍ ꓠꓬ ꓪ ꓜꓲ ꓙꓰˍ ꓥꓳ ꓐꓰ ꓚꓲ ꓛꓬ ꓠꓬ ꓖꓳ ꓡꓱ ꓘꓳ ꓣꓴˍ ꓡꓳ꓿ ꓖꓳ ꓟ ꓑꓳꓸ ꓓꓴ ꓠꓲ ꓣꓳ ꓔꓯ ꓠꓬ ꓣꓱꓽ ꓙ ꓠꓹ ꓟ ꓐꓱ ꓶ ꓪꓴ-ꓢ ꓡꓰ ꓚꓰꓼ ꓔ ꓟ ꓥꓳ ꓐꓯ ꓢꓲ ꓠꓬꓲ ꓕꓳ ꓕꓲ ꓕꓳ ꓗꓪ ꓖꓳ ꓡꓱ ꓢꓳ ꓙ ꓡꓯꓽ ꓘꓳ ꓠꓲꓹ ꓫꓵˍ ꓡꓳ꓿ ꓮ ꓟꓶ ꓢ ꓕꓳ ꓕꓲ ꓕꓳ ꓗꓪ ꓡꓰ ꓥ ꓦꓲ ꓢꓲ ꓒꓽ ꓔꓯ ꓫꓸ ꓔꓳ ꓡꓰ ꓓꓴ ꓟꓽ ꓬꓰ ꓖꓶ ꓙꓳ ꓥꓳ꓿ ꓥꓳ ꓜꓱꓻ ꓕꓳ ꓶ 12 ꓕꓱ 4 ꓝꓲ ꓗꓪ ꓟꓸ ꓟꓲ ꓝꓲ ꓠꓬ ꓟꓽ ꓵ ꓠꓬꓲ ꓟ ꓥ꓿ ꓣꓳ ꓦꓲ ꓘꓴꓻ ꓬꓲ ꓜꓲ ꓙꓳˍ ꓠꓬ ꓵ ꓙꓽ ꓡꓳ꓿ 12 ꓕꓱ 8 ꓝꓲ ꓗꓪ ꓦꓲ ꓢꓲ ꓒꓽ ꓔꓯ ꓫꓸ ꓔꓳ ꓡꓰ ꓓꓴ ꓟꓽ ꓬꓰ ꓙꓳ꓿ 12 ꓕꓱ 4 ꓝꓲ ꓢ ꓐ꓾ 12 ꓕꓱ 4 ꓝꓲ꓿ ꓣꓳ ꓦꓲ ꓢꓲ ꓒꓽ ꓔꓯ ꓫꓸ ꓔꓳ ꓡꓰ ꓓꓴ ꓟꓽ ꓬꓰ꓾ ꓟꓽ ꓬꓰ ꓫꓬꓼ ꓠꓯ ꓟꓽ ꓥ꓿ ꓣꓳ ꓤ ꓟꓶ ꓣꓳ ꓕꓲ ꓗꓹ ꓕꓲ ꓧꓪ ꓣꓳ ꓤ ꓟꓶ ꓤ ꓐꓴ꓾ ꓣꓳ ꓤ ꓟꓶ ꓤ ꓐꓴ ꓐꓯˍ ꓟ ꓮꓽ ꓢꓳ ꓐ ꓐꓯ ꓪꓳ ꓡꓰ ꓮ ꓔꓲ ꓮ ꓒꓲ ꓘꓳꓼ ꓔ ꓠꓴ ꓟ ꓠꓯ ꓟꓽ ꓥ꓿ ꓢꓴ ꓓꓳꓽ ꓚ ꓟ ꓖꓳ ꓡꓱ ꓫꓵꓽ ꓣꓳ ꓤ ꓟꓶ ꓤ ꓐꓴ ꓠꓬ ꓮꓽ ꓘꓶꓸ ꓕꓸ ꓔꓯ ꓔ ꓡꓳ ꓐꓯ ꓠꓲꓹ ꓫꓵˍ ꓟ ꓥ꓿ ꓪꓴꓸ ꓕꓽ ꓢꓴ ꓓꓳꓽ ꓟꓽ ꓚ ꓖꓶ ꓦꓬ ꓣꓳ ꓦꓲ ꓢꓲ ꓒꓽ ꓓꓳꓽ ꓟꓽ ꓚ ꓫꓵꓽ ꓥ ꓟꓲ ꓖꓳ ꓡꓱ ꓙꓳ ꓗꓪ ꓡꓳ ꓥ꓿ ꓠꓬ ꓡꓳ ꓟ ꓓꓳꓽ ꓡꓰ ꓟꓽ ꓚ ꓖꓳ ꓡꓱ ꓐꓯ ꓔꓬ ꓐꓯ ꓥ ꓟꓲ ꓟꓽ ꓥ꓿ ꓦꓲ ꓢꓲ ꓒꓽ ꓔꓯ ꓟꓽ ꓙꓲˍ ꓟ ꓓꓳꓽ ꓟꓽ ꓥ꓿ ꓓꓳꓽ ꓐꓳ ꓟꓽ ꓚ ꓟ ꓓꓳꓽ ꓖꓳ ꓡꓱ ꓚ ꓒꓬꓱˍ ꓟ ꓠꓯ ꓟꓽ ꓥ꓿ ꓥꓳ ꓮꓽ ꓢꓳ ꓐ ꓐꓯ ꓪꓳ ꓡꓰ ꓡ ꓞꓳ ꓠꓬꓲ ꓣꓳ ꓟ ꓠꓬ ꓟꓽ ꓫꓱꓸ ꓡꓯꓽ ꓘꓳ ꓟꓽ ꓪꓽ ꓡꓯꓽ ꓘꓳ ꓗꓪ ꓚꓳ ꓣꓳ ꓔꓲ ꓦꓲ ꓗꓪ ꓒꓬꓱꓼ ꓡ ꓟ ꓠꓲ ꓥꓳ꓿ ꓖꓳ ꓡꓱ ꓐꓯ ꓥ ꓟꓲ ꓬꓲ ꓙꓲˍ ꓟ ꓗꓪ ꓣꓳ ꓛꓳ ꓫꓱꓽ ꓐꓯˍ ꓡꓳ ꓟꓽ ꓥ꓿ ꓪꓴꓸ ꓔꓯ ꓣꓳ ꓥ ꓟꓲ ꓮꓽ ꓢꓳ ꓐꓯ ꓪꓳ ꓡꓰ ꓑꓸ ꓪꓴꓸ ꓚꓰ ꓟꓽ ꓔꓴ ꓔ ꓟ ꓗꓪ ꓚꓳ ꓫꓳ ꓪꓴꓽ ꓡ ꓪꓴꓽ ꓡ ꓟ ꓑꓶꓸ ꓓꓴ ꓠꓬꓲ ꓟꓽ ꓥ꓿ ꓕꓲ ꓣꓳ ꓣꓳ ꓠꓲ ꓣꓳ ꓔꓯ ꓙꓵꓽ ꓡ ꓟ ꓙꓵꓽ ꓡ ꓕꓽ ꓠꓬ ꓣꓳ ꓥ ꓟꓲ ꓮ ꓡꓲ ꓥ ꓘꓳ ꓣꓴ ꓠ ꓔ ꓟ ꓐꓯˍ ꓟ ꓥ ꓡꓳ꓿ ꓬꓲ ꓛꓳˍ ꓟ ꓙꓵꓽ ꓬꓲ ꓙꓵꓽˍ ꓟ ꓗꓪ ꓛꓳ ꓐꓯˍ ꓕꓽ ꓠꓬ ꓟ ꓥ꓿ ꓚꓲ ꓛꓬ ꓥ ꓟꓲ ꓫꓬꓹ ꓔꓱꓼ ꓠ ꓔꓳ ꓫꓵꓽ ꓥ ꓟꓲ ꓫꓬꓹ ꓔꓱꓼ ꓠ ꓔ ꓡꓳ ꓐꓯ ꓠꓴ ꓟ ꓠꓯ ꓟ ꓥ꓿ ꓪꓴꓸ ꓔꓯ ꓦꓲ ꓢꓲ ꓒꓽ ꓟꓽ ꓙꓲˍ ꓟ ꓓꓳꓽ ꓕꓽ ꓚ ꓖꓶ ꓙꓳ꓿ ꓥꓳ ꓜꓴ ꓕꓳ 12 ꓕꓱ 4 ꓝꓲ ꓗꓪ ꓡꓰ ꓥ꓿ ꓦꓲ ꓢꓲ ꓒꓽ ꓔꓯ ꓫꓸ ꓔꓳ ꓡꓰ ꓝꓲˍ ꓟ ꓠꓬ ꓬꓲ ꓢꓯꓼ ꓟꓬ ꓔꓯ ꓣꓴˍ ꓟ ꓐꓰ ꓣꓴˍ ꓟ ꓡꓰ ꓐꓰ ꓗꓹ ꓡꓳ ꓖꓳ ꓡꓱ ꓐꓯˍ ꓡꓳ꓿ ꓦꓲ ꓢꓲ ꓒꓽ ꓢꓯꓼ ꓟꓬ ꓔꓯ ꓣꓴˍ ꓟ ꓡꓰ ꓐꓰ ꓗꓹ ꓡꓳ ꓖꓳ ꓡꓱ ꓟ ꓔ ꓐꓷ ꓟ ꓥ꓿ ꓕꓲ ꓗꓹ ꓕꓲ ꓧꓶꓸ ꓣꓳ ꓤ ꓟꓶ ꓤ ꓐꓴ ꓮꓽ ꓘꓶꓸ ꓬꓰ ꓟꓴ ꓠꓽ ꓔ ꓟ ꓥ꓿ ꓣꓳ ꓦꓲ ꓢꓲ ꓒꓽ ꓟꓽ ꓙꓲˍ ꓟ ꓓꓳꓽ ꓟ ꓥ꓿ ꓞꓳ ꓤ ꓕꓲ ꓣꓳ ꓔꓯ ꓐꓯ ꓕꓽ ꓫꓱꓹ ꓠꓬ ꓮꓽ ꓘꓶꓸ ꓙꓳˍ ꓡꓳ ꓟꓽ ꓥ꓿ ꓖꓳ ꓡꓱ ꓐꓯ ꓥ ꓟꓲ ꓬꓲ ꓠꓯꓸꓼ ꓗꓪ ꓢꓴ ꓐ ꓟ ꓟ ꓠꓲ ꓐꓱꓳ ꓙꓲˍ ꓟ ꓥ ꓟꓲ ꓮꓸ ꓟꓬꓹ ꓙꓳˍ ꓡꓳ꓿ ꓙꓽ ꓟꓶ ꓞꓹ ꓠꓬꓲ ꓠꓴ ꓪꓽ ꓜꓴ ꓟꓽ ꓥ꓿ ꓕꓲ ꓗ ꓕꓲ ꓧꓶꓸ ꓬꓲ ꓔꓯ ꓮꓽ ꓘꓶꓸ ꓠꓲꓹ ꓢꓲꓼ ꓐꓯ ꓥ ꓟꓲ ꓮꓽ ꓚꓵ ꓐꓲ ꓙꓽ ꓟꓶ ꓞꓹ ꓠꓬꓲ ꓔ ꓳ ꓬꓲ ꓠꓽ ꓕꓲ ꓫꓴ ꓕꓲ ꓟ ꓮꓽ ꓘꓶꓸ ꓙꓲˍ ꓟ ꓐꓯ ꓠꓲ ꓟꓽ ꓥ꓿ ꓥꓪ ꓬꓲ ꓟꓽ ꓐ ꓡ ꓟ ꓡꓰ ꓬꓲ ꓠꓽ ꓮꓽ ꓘꓶꓸ ꓬꓲ ꓐ ꓡ ꓟ ꓐꓯ ꓠꓲ ꓪꓴꓸ ꓡꓰ ꓫꓵꓽ ꓙꓳ ꓡ ꓟ ꓥ꓿ ꓪꓴꓸ ꓕꓽ ꓪꓴꓸ ꓟ ꓔꓯ ꓐꓱ ꓫꓬ ꓠꓯ ꓟꓽ ꓥ꓿ ꓟꓽ ꓙꓲˍ ꓟ ꓓꓳ ꓢꓴ ꓚ ꓖꓶ ꓕꓽ ꓚ ꓮꓽ ꓟ ꓚ ꓟꓲ ꓟꓽ ꓓ ꓟ ꓠꓬ ꓜꓽ ꓠꓴ ꓟꓲꓽ ꓙꓬ ꓗꓪ ꓔꓶ ꓕꓽ ꓚ ꓪ ꓝꓲ ꓐꓯ ꓠꓴ ꓠꓯ ꓥ ꓟꓳꓻ ꓠꓬꓲˍ ꓡꓳ ꓟꓽ ꓥ꓿ ꓮ ꓐ ꓟꓽ ꓙꓲ ꓓꓳ ꓔꓯ ꓮ ꓟ ꓡꓰ ꓤ ꓠꓱ ꓐꓴ ꓔꓯ ꓟꓽ ꓓ ꓟ ꓟꓽ ꓥ꓿ ꓬꓲ ꓒ ꓥ ꓟꓲ ꓬꓲ ꓛꓲ ꓟ ꓔꓲ ꓪꓴꓸ ꓡꓰ ꓮꓽ ꓘꓶꓸ ꓐꓯ ꓟꓽ ꓓ ꓐꓯ ꓠꓲ ꓕꓲ ꓫꓵꓽ ꓟ ꓔꓳꓸ ꓫꓬ ꓠꓯ ꓟꓽ ꓥ꓿ ꓪꓴꓸ ꓔ ꓬꓲ ꓟ ꓠꓬ ꓮꓽ ꓘꓶꓸ ꓠꓲꓹ ꓟ ꓦꓶ ꓠꓬꓲ ꓜꓲ ꓠ ꓠꓬꓲ ꓜꓲ ꓠꓲ ꓠꓴ ꓐꓽ ꓖꓳ ꓡꓰ ꓔ ꓟ ꓠꓴ ꓐꓽ ꓠꓽ ꓕꓱ ꓡꓱ ꓔ ꓟ ꓐꓯ ꓠꓲ ꓐꓯ ꓠꓴ ꓟ ꓠꓯ ꓟꓽ ꓥ꓿ ꓪꓴꓸ ꓔ ꓪꓴꓸ ꓟ ꓠꓽ ꓮ ꓡꓲ ꓡꓲ ꓟꓽ ꓙꓲˍ ꓟ ꓕꓲ ꓫꓵꓽ ꓫꓱꓹ ꓕꓲ ꓫꓵꓽ ꓥ ꓪꓴꓸ ꓫꓵꓽ ꓟꓽ ꓥ꓿ ꓮ ꓡꓲ ꓔ ꓡꓲ ꓔ ꓟꓽ ꓥ꓿ ꓣꓳ ꓛꓳ ꓣꓳ ꓦꓲ ꓢꓲ ꓒꓽ ꓢꓲ ꓦꓲ ꓢꓲ ꓟ ꓐꓯ ꓡꓯꓽ ꓘꓳ ꓢꓰꓼ ꓡꓯꓽ ꓘꓳ ꓔ ꓡꓲ ꓤ ꓠꓴ ꓔꓯ ꓠꓽ ꓮ ꓐꓽ ꓟ ꓖꓶ ꓮ ꓟ ꓟꓽ ꓙꓲ ꓓꓳꓽ ꓟ ꓔꓶ ꓐꓯ ꓠꓹ ꓟꓽ ꓔ꓾ ꓮ ꓟ ꓫꓱꓹ ꓟꓽ ꓙꓲˍ ꓟ ꓔꓯ ꓟꓽ ꓥ꓾ ꓔꓯ ꓢꓳ ꓓꓴ ꓟꓽ ꓙꓳˍ ꓟ ꓔꓯ ꓟꓽ ꓥ꓿ ꓐꓯ ꓠꓲꓹ ꓫꓵˍ ꓟ ꓮ ꓟ ꓟꓽ ꓙꓳˍ ꓟ ꓔꓯ ꓕꓱ ꓡꓱ ꓔ ꓟ ꓐꓯ ꓠꓲ ꓔꓶ ꓐꓯ ꓤ ꓠꓴ ꓟꓲꓽ ꓙꓬ ꓗꓪ ꓕꓽ ꓐꓯ ꓟꓽ ꓥ꓿ ꓮ ꓟ ꓥ ꓟꓲ ꓮ ꓟ ꓣꓱꓽ ꓢꓴ ꓥ ꓟꓲ ꓤ ꓠꓴ ꓔꓯ ꓮ ꓐꓽ ꓔꓯ ꓮ ꓔꓯ ꓟꓳꓻ ꓟꓽ ꓟꓴ ꓠꓽ ꓔꓳ ꓫꓵꓽ ꓫꓸ ꓪ ꓘꓶ ꓥ ꓟꓲ ꓔꓶ ꓕꓽ ꓕꓱ ꓪꓴꓸ ꓡꓱ ꓫꓵꓽ ꓖꓳ ꓡꓱ ꓟ ꓠꓬ ꓟꓽ ꓙꓲˍ ꓟ ꓟꓽ ꓥ꓿ ꓦꓲ ꓢꓲ ꓒꓽ ꓔꓯ ꓮꓽ ꓢꓴ ꓐꓯ ꓪ ꓡꓰ ꓫꓸ ꓔꓳ ꓡꓲ ꓝꓲ ꓓꓴ ꓟꓽ ꓥ꓿ ꓢꓴ ꓤ ꓟꓲꓽ ꓙꓬ ꓗꓪ ꓦꓲ ꓘꓴ ꓟꓲꓽ ꓙꓬ ꓗꓪ ꓖꓳ ꓡꓱ ꓫꓵꓽ ꓕꓲ ꓫꓵꓽ ꓥ꓿ ꓖꓳ ꓟ ꓑꓶꓸ ꓓꓴ ꓥꓳꓽ ꓜꓴ ꓕꓳ ꓶ ꓗꓪ ꓣꓱꓽ ꓔꓯ ꓢꓯꓼ ꓖꓶ ꓔ ꓟ ꓠꓬ ꓦꓲ ꓢꓲ ꓒꓽ ꓔꓯ ꓫꓸ ꓔꓳ ꓡꓰ ꓓꓴ ꓕꓽ ꓬꓲ ꓐꓯ ꓢꓲ ꓠꓲ ꓢꓯꓼ ꓖꓶ ꓔ ꓡꓳ꓿ ꓪꓴꓸ ꓕꓽ ꓮ ꓟꓶ ꓕꓲ ꓘꓶꓽ ꓟ ꓠꓬ ꓦꓲ ꓢꓲ ꓒꓽ ꓮ ꓟꓶ ꓕꓲ ꓘꓶꓽ ꓟ ꓥ ꓢꓲ ꓪꓴꓸ ꓗꓪ ꓫꓸ ꓔꓳ ꓡꓰ ꓓꓴ ꓟꓽ ꓬꓲꓻ ꓐꓯˍ ꓟ ꓗꓪ ꓝꓸ ꓢꓲ ꓠꓬꓲ ꓡꓰ ꓥ ꓦꓲ ꓢꓲ ꓒꓽ ꓬꓲ ꓐꓯ ꓘꓶꓽ ꓔꓯ ꓠ ꓡꓳꓸ ꓒꓴꓽ ꓛꓳˍ ꓡꓳ ꓐꓯˍ ꓟ ꓠꓯ ꓟ ꓥ꓿ ꓦꓲ ꓢꓲ ꓒꓽ ꓠꓲ ꓐꓯˍ ꓟ ꓐꓯ ꓘꓶꓽ ꓕꓲ ꓐꓱ ꓠꓬ ꓦꓲ ꓢꓲ ꓒꓽ ꓟ ꓠꓲ ꓕꓲ ꓟ ꓬꓰ ꓡꓰ ꓐꓯ ꓕꓽ ꓬꓲ ꓕꓲ ꓫꓵꓽ ꓬꓲꓼ ꓣꓱꓽ ꓫꓵꓽ ꓟ ꓥ꓿ ꓕꓲ ꓚꓱꓹ ꓟ ꓗꓪ ꓣꓳ ꓣꓱꓽ ꓫꓵꓸ ꓕꓱ ꓡꓱ ꓬꓰ ꓡꓰ ꓟꓽ ꓐꓯ ꓖꓶ ꓮ ꓑ ꓬꓲ ꓠꓬ ꓠꓲꓸ ꓐꓯ ꓕꓲ ꓚꓱꓹ ꓗꓪ ꓖꓳ ꓡꓱ ꓬꓰ ꓬꓰˍ ꓟ ꓠꓯ ꓟ ꓥ꓿ ꓦꓲ ꓢꓲ ꓒꓽ ꓐꓯ ꓘꓶꓽ ꓔꓯ ꓟꓽ ꓠ ꓡꓳꓸ ꓟꓽ ꓒꓴꓽ ꓛꓳˍ ꓟ ꓖꓳ ꓟ ꓕꓲ ꓫꓵꓽ ꓥꓳ꓿ ꓪꓴꓸ ꓕꓽ ꓦꓲ ꓢꓲ ꓒꓽ ꓓꓳꓽ ꓚˍ ꓟ ꓟꓽ ꓥ꓿ ꓪꓴꓸ ꓕꓽ ꓚꓲ ꓛꓬ ꓟꓲꓽ ꓐꓬꓱꓼ ꓘꓶꓽ ꓔꓯ ꓟꓽ ꓬꓲꓻ ꓬꓰ ꓟꓽ ꓥ꓿ ꓚꓲ ꓛꓬ ꓟꓲꓽ ꓐꓬꓱꓼ ꓘꓶꓽ ꓔꓯ ꓦꓲ ꓟꓽ ꓗꓴˍ ꓟ ꓖꓳ ꓡꓱ ꓗꓷ ꓬꓰ ꓐꓷ ꓐꓯ ꓠꓴ ꓪ ꓠꓯ ꓕꓱ ꓟ ꓠꓬ ꓫꓸ ꓔꓳˍ ꓟ ꓬꓲ ꓘꓴꓽ ꓬꓲ ꓘꓴꓽ ꓗꓪ ꓣꓳ ꓢꓳˍ ꓟ ꓥ ꓡꓳ꓿ ꓪꓴꓸ ꓕꓽ ꓬꓲ ꓓꓽ ꓟ ꓖꓳ ꓗꓪ ꓠꓬ ꓦꓲ ꓢꓲ ꓒꓽ ꓔꓯ ꓫꓸ ꓔꓳ ꓡꓰ ꓝꓲˍ ꓟ ꓬꓲ ꓓꓽ ꓟ ꓕꓲ ꓟ ꓠꓬ ꓡꓰ ꓥ ꓦꓲ ꓢꓲ ꓒꓽ ꓚꓲ ꓛꓬ ꓦꓲ ꓢꓲ ꓒꓽ ꓟꓽ ꓥ ꓢꓴ ꓐꓰ ꓠꓲꓸ ꓐꓯꓼ ꓢꓴ ꓞꓳ ꓑ ꓤ ꓐꓰ ꓔꓯ ꓛꓳˍ ꓟ ꓟꓽ ꓥ꓿ ꓕꓱ ꓟ ꓠꓬ ꓮ ꓡ ꓐꓯ ꓦꓬꓼ ꓛꓳꓽ ꓧꓪ ꓟ ꓖꓳ ꓡꓱ ꓗꓷ ꓬꓰ ꓥꓳ ꓟꓽ ꓥ꓿ ꓚꓲ ꓛꓬ ꓦꓲ ꓢꓲ ꓒꓽ ꓔꓯ ꓣꓳ ꓕꓲ ꓖ ꓕꓲ ꓧꓪ ꓣꓳ ꓠꓲꓹ ꓮꓽ ꓢꓳ ꓐꓯˍ ꓪ ꓡꓰ ꓠꓲꓹ ꓟ ꓠꓻ ꓡꓰ ꓓꓴ ꓗꓷ ꓡꓰˍ ꓕꓯ ꓟꓽ ꓥ꓿ ꓠꓲꓹ ꓢꓲꓼ ꓡꓰ ꓓꓴ ꓗꓷ ꓡꓰˍ ꓕꓯ ꓠꓲꓸ ꓐꓯꓼ ꓞꓳ ꓑ ꓤ ꓐꓰ ꓖꓼ ꓙꓰˍ ꓟ ꓠꓯ ꓟꓽ ꓥ꓿ ꓔ ꓡꓯꓽ ꓘꓳˍ ꓟ ꓕꓱ ꓟ ꓠꓬ ꓔꓶ ꓬꓰ ꓠꓹ ꓟꓽ ꓔ ꓟ ꓕꓲ ꓫꓵꓽ ꓥꓳ ꓐꓯ ꓠꓴ ꓟ ꓠꓯ ꓕꓱ ꓟ ꓠꓬ ꓣꓳ ꓚꓲ ꓛꓬ ꓦꓲ ꓢꓲ ꓒꓽ ꓫꓸ ꓔꓴ ꓓꓴ ꓗꓷ ꓡꓰˍ ꓟ ꓕꓲ ꓫꓵꓽ ꓥꓳ ꓟꓽ ꓥ꓿ ꓕꓲ ꓗꓹ ꓕꓲ ꓧꓪ ꓣꓳ ꓕꓲ ꓫꓵꓽ ꓟꓴꓽ ꓗꓪ ꓠꓲ ꓣꓳ ꓟꓽ ꓙꓳˍ ꓟꓽ ꓥ꓿ ꓖꓳ ꓡꓱ ꓐꓯ ꓥ ꓣꓳ ꓟꓴꓽ ꓗꓪ ꓠꓬ ꓦꓲ ꓢꓲ ꓒꓽ ꓟ ꓒꓴꓽ ꓧꓪ ꓠꓲ ꓖꓰ ꓕꓽ ꓦꓲ ꓢꓲ ꓟ ꓟ ꓦꓲ ꓘꓴꓽ ꓠꓬꓲ ꓟꓽ ꓗꓴꓸ ꓫꓵꓽ ꓖꓳ ꓡꓱ ꓙꓳˍ ꓡꓳ ꓟꓽ ꓥ꓿ ꓦꓲ ꓢꓲ ꓒꓽ ꓟ ꓠꓬ ꓖꓪ ꓬꓲ ꓪꓽ ꓦꓲ ꓕꓲ ꓦꓲ ꓢꓴ ꓐꓱ ꓢꓯꓼ ꓕꓴ ꓠꓲꓹ ꓢꓯꓼ ꓟ ꓑ ꓢꓲ ꓠꓲ ꓢꓯꓼ ꓕꓴ ꓫꓵꓽ ꓙꓳˍ ꓡꓳ꓿ ꓖꓳ ꓡꓱ ꓐꓯ ꓥ ꓟꓲ ꓦꓲ ꓢꓲ ꓟ ꓟ ꓠꓬ ꓦꓲ ꓢꓲ ꓒꓽ ꓥꓳ ꓡꓳꓸ ꓔ ꓟ ꓡꓰ ꓐꓰ ꓦꓲ ꓘꓴꓽ ꓗꓪ ꓕꓶꓻ ꓕꓶˍ ꓟꓽ ꓠꓬꓲ ꓟꓽ ꓥ꓿ ꓤ ꓠꓴ ꓔꓯ ꓟꓽ ꓡꓳꓸ ꓓꓴ ꓫꓵꓽ ꓖꓳ ꓡꓱ ꓮꓽ ꓘꓶꓸ ꓙꓳˍ ꓡꓳ꓿ ꓕꓲ ꓟ ꓠꓬ ꓣꓳ ꓦꓲ ꓢꓲ ꓒꓽ ꓒꓬꓱꓼ ꓟꓬ ꓔꓯ ꓫꓸ ꓔꓳ ꓡꓰ ꓝꓲˍ ꓟ ꓕꓲ ꓫꓵꓽ ꓥꓳ ꓐꓯ ꓠꓴ ꓟ ꓠꓯ ꓟꓽ ꓥ꓿ ꓪꓴꓸ ꓔ ꓟꓶ ꓡꓲ ꓔꓴ ꓕꓲ ꓕꓳ ꓗꓪ ꓦꓲ ꓢꓲ ꓒꓽ ꓔꓯ ꓙꓲˍ ꓟ ꓧꓹ ꓟ ꓬꓰ ꓖꓶ ꓠꓯꓹ ꓡꓳ ꓐꓯ ꓢꓲ ꓠꓲ ꓐꓯ ꓔ ꓐꓴ ꓥꓳ ꓜꓳ ꓕꓱ ꓶ 31 ꓕꓱ 12 ꓞꓲ ꓗꓪ ꓕꓲ ꓟ ꓠꓬ ꓡꓲ ꓔꓴ ꓕꓲ ꓕꓳ ꓟ ꓥꓳ ꓟꓽ ꓥ꓿ ꓥꓳ ꓜꓳ ꓕꓱ ꓶ 31 ꓕꓱ 31 ꓕꓱ 12 ꓝꓲ ꓗꓪ ꓟꓽ ꓵ ꓠꓬꓲ ꓟꓽ ꓥ꓿ ꓦꓲ ꓢꓲ ꓒꓽ ꓔꓯ ꓙꓲˍ ꓟ ꓧꓹ ꓟ ꓬꓰ ꓖꓶˍ ꓟ ꓙꓳ ꓮꓽ ꓢꓳ ꓐꓹ ꓐꓯ ꓐꓳ ꓡꓰ ꓟꓽ ꓥ꓿ ꓕꓲ ꓗ ꓕꓲ ꓧꓶꓸ ꓣꓳ ꓕꓲ ꓦꓲ ꓡ ꓞꓳ ꓠꓬ ꓢꓲ ꓡꓯꓽ ꓘꓳ ꓓꓴ ꓐꓯ ꓡꓯꓽ ꓘꓳ ꓓꓴ ꓠꓴ ꓥ ꓪꓴꓸ ꓡꓰ ꓫꓵ ꓙꓳ ꓠꓽ ꓙꓳ ꓡ ꓗꓴ ꓥ꓿ ꓖꓳ ꓡꓱ ꓐꓯ ꓥ ꓟꓲ ꓟꓽ ꓥ꓿ ꓠꓲꓹ ꓟ ꓗꓪ ꓗꓷ ꓠꓹ ꓟꓽ ꓔ ꓟꓽ ꓥ꓿ ꓦꓲ ꓢꓲ ꓒꓽ ꓔꓯ ꓫꓸ ꓔꓳ ꓡꓰ ꓠꓹ ꓟ ꓖꓶ ꓕꓽ ꓬꓲ ꓣꓳ ꓔꓴ ꓗꓪ ꓡꓰ ꓐꓯ ꓧꓳ ꓓꓳ ꓡꓰ ꓢꓴ ꓚ ꓕꓽ ꓑꓰ ꓬꓲ ꓟꓽ ꓥ꓿ ꓕꓽ ꓚ ꓬꓲ ꓟꓽ ꓥ꓿ ꓖꓳ ꓡꓱ ꓐꓯ ꓥ ꓟꓲ ꓣꓳ ꓦꓲ ꓢꓲ ꓒꓽ ꓔꓯ ꓙꓲˍ ꓟ ꓣꓳ ꓬꓰ ꓖꓶ ꓠꓹ ꓔ ꓡꓳ꓿ ꓧꓹ ꓟ ꓣꓳ ꓬꓰ ꓖꓶ ꓠꓹ ꓔ ꓡꓳ ꓐꓯ ꓢꓲ ꓠꓬꓲ ꓥꓳ ꓜꓳ ꓕꓱ ꓶ 31 ꓕꓱ 12 ꓝꓲ ꓗꓪ ꓣꓳ ꓤ ꓟꓶ ꓤ ꓐꓴ ꓔꓯ ꓟꓸ ꓖꓶ ꓔ ꓟ ꓥ ꓡꓳ ꓟꓽ ꓥ꓿ ꓦꓲ ꓢꓲ ꓒꓽ ꓮꓽ ꓘꓶꓸ ꓛꓲ ꓙꓲ ꓥ ꓟꓲ ꓦꓲ ꓢꓲ ꓟ ꓟ ꓦꓲ ꓢꓲ ꓒꓽ ꓔꓯ ꓟꓽ ꓙꓵꓹ ꓫꓵ ꓥ ꓟꓲ ꓙꓳˍ ꓡꓳ ꓟꓽ ꓥ꓿ ꓮ ꓡꓲ ꓮ ꓠꓬꓲ ꓕꓽ ꓦꓲ ꓢꓲ ꓒꓽ ꓟꓽ ꓣꓳ ꓬꓲ ꓐꓽ ꓚꓳ ꓠꓬ ꓮꓽ ꓘꓶꓸ ꓡꓳ ꓟꓳ ꓔꓯ ꓠꓲꓹ ꓟ ꓘꓴꓽ ꓗꓪ ꓟꓽ ꓥ ꓣꓳ꓿ ꓮ ꓠꓯ ꓬꓲ ꓦꓲ ꓢꓲ ꓒꓽ ꓟ ꓬꓲ ꓔꓯ ꓕꓲ ꓠꓬꓲ ꓙꓲˍ ꓟ ꓟꓽ ꓥ꓿ ꓬꓲ ꓠꓽ ꓐꓯ ꓟꓸ ꓡꓰ ꓗꓹ ꓢꓲ ꓬꓰ ꓠꓬꓲˍ ꓟ ꓐꓯ ꓠꓬꓲ ꓣꓳ ꓡꓲ ꓫꓵ ꓓꓴꓽ ꓙꓽ ꓗꓴˍ ꓡꓳ ꓟꓽ ꓥ꓿ ꓫꓵꓽ ꓫꓬ ꓔꓳ ꓗꓪ ꓣꓳ ꓔꓯ ꓖꓳ ꓡꓱ ꓬꓰ ꓟꓽ ꓐꓯˍ ꓟꓽ ꓥ꓿ ꓦꓲ ꓢꓲ ꓒꓽ ꓟ ꓔꓯ ꓣꓳ ꓙꓲ ꓠꓹ ꓔ ꓡꓳ ꓟꓽ ꓥ꓿ ꓣꓳ ꓦꓲ ꓘꓴꓽ ꓗꓪ ꓤ ꓟꓶ ꓤ ꓐꓴ ꓬꓰ ꓠꓹ ꓔ ꓟ ꓠꓬ ꓬꓲ ꓐꓱ ꓶ ꓙꓲˍ ꓟ ꓬꓰ ꓖꓶ ꓠ ꓔ ꓡꓳ ꓐꓯ ꓢꓲ ꓠꓯ ꓟ ꓥ꓿ ꓪꓴꓸ ꓕꓽ ꓟꓶ ꓥ ꓟꓲ ꓫꓵ ꓟꓲ ꓳ-ꓡꓯ ꓗꓪ ꓕꓲ ꓟ ꓟꓳꓻ ꓠꓴ ꓟ ꓠꓬ ꓦꓲ ꓢꓲ ꓒꓽ ꓦꓲ ꓢꓲ ꓟ ꓩꓴ ꓪꓴꓽ ꓡꓳ ꓗꓹ ꓪꓴꓸ ꓡꓰ ꓬꓰ ꓐ꓿ ꓪꓴꓸ ꓕꓽ ꓬꓲ ꓦꓲ ꓢꓲ ꓟ ꓟ ꓠꓬ ꓬꓲ ꓢꓲ ꓒꓽ ꓟ ꓗꓷ ꓘꓪ ꓠꓬꓹ ꓖꓶ ꓜꓽ ꓓꓴ ꓟ ꓪꓴꓸ ꓡꓰ ꓚ ꓔ ꓐꓯ ꓠꓴ ꓪ ꓠꓴ ꓪꓽ ꓖꓶ ꓟꓳꓻ ꓥꓳ ꓟ ꓥ꓿ ꓪꓴꓸ ꓕꓽ ꓪꓴꓸ ꓟ ꓡꓰ ꓛꓳꓽ ꓚ ꓠꓬꓲ ꓕꓽ ꓬꓲ ꓪꓽ ꓔꓯ ꓪꓰ ꓒꓯꓹ ꓔ ꓢꓴ ꓔꓯ ꓘꓹ ꓔ ꓢꓴ ꓟ ꓠꓽ ꓠꓴ ꓦꓲ ꓢꓲ ꓒꓽ ꓟ ꓳ-ꓪ-ꓪꓰ ꓗ ꓣꓳ ꓐꓱ ꓠꓯ ꓟ ꓥ꓿ ꓳ-ꓪ-ꓪꓰ ꓗ ꓣꓳ ꓖꓳ ꓡꓱ ꓐꓯ ꓥ ꓟꓲ ꓬꓲ ꓠꓽ ꓟꓽ ꓚ ꓟ ꓥ꓿ ꓦꓲ ꓢꓲ ꓒꓽ ꓟ ꓔꓯ ꓮ ꓘꓶꓸ ꓡꓰ ꓟꓬꓼ ꓢꓲ ꓠꓲ ꓖꓶ ꓜꓽ ꓢꓲ ꓠꓲ ꓩꓴ ꓪꓴꓽ ꓡꓳ ꓗ ꓬꓲ ꓝꓮꓲ ꓠꓴ ꓠꓯ ꓟ ꓥ꓿ ꓖꓳ ꓢ ꓟ ꓡ ꓖꓶ ꓘꓪ ꓣꓳ ꓟ ꓥ꓿ ꓪꓴꓸ ꓕꓽ ꓪꓴꓸ ꓡꓰ ꓟ ꓡꓰ ꓣꓳ ꓙꓽ ꓟꓶ ꓢꓲ ꓠꓬꓲ ꓕꓽ ꓤ ꓟꓶ ꓤ ꓐꓴ ꓙꓲˍ ꓐꓯ ꓟ ꓖꓶ ꓕꓲ ꓗ ꓕꓲ ꓧꓪ ꓠꓬ ꓛꓳꓽ ꓢꓲ ꓠꓬꓲ ꓟ ꓥ꓿ ꓣꓳ ꓖꓶ ꓔꓲ ꓫꓵꓽ ꓬꓰ ꓠꓽ ꓔ ꓐꓱ ꓫꓬ ꓠꓯ ꓟ ꓥ꓿ ꓖꓳ ꓢ ꓟ ꓠꓽ ꓘꓶꓸ ꓳ-ꓪ-ꓪꓰ ꓗ ꓕꓽ ꓠꓽ ꓔꓲ ꓫꓵꓽ ꓬꓲ ꓟꓶꓽ ꓪ ꓠꓬ ꓬꓳ ꓖ ꓟꓬꓽ ꓢꓲ ꓠꓲ ꓮ ꓔꓯ ꓢꓳ ꓠꓯ ꓕꓲ ꓪꓴꓸ ꓡꓰ ꓗ ꓡ ꓥꓳ ꓐꓯ ꓥ꓿ ꓖꓳ ꓡꓱ ꓐꓯ ꓥ ꓟꓲ ꓬꓲ ꓢꓲ ꓟ ꓟ ꓬꓰ ꓛꓳꓽ ꓠꓬꓲ ꓕꓽ ꓬꓲ ꓔꓯ ꓗꓷ ꓙꓽ ꓪ ꓡꓰ ꓐꓰ ꓪꓴꓸ ꓡꓰ ꓟꓬꓽ ꓖꓶ ꓠꓬꓲ ꓠꓯ ꓟ ꓥ꓿ ꓪꓴꓸ ꓡꓰ ꓠꓽ ꓕꓽ ꓬꓲꓼ ꓕꓽ ꓗꓷ ꓡꓰ ꓝꓲ ꓐꓯ ꓠꓴ ꓟ ꓠꓯ ꓟ ꓥ꓿ ꓦꓲ ꓢꓲ ꓒꓽ ꓔꓯ ꓣꓳ ꓔꓱꓹ ꓖꓶ ꓠꓽ ꓔ ꓫꓬꓹ ꓖꓶ ꓠꓽ ꓔ ꓮ ꓘꓶꓸ ꓙꓲˍ ꓡꓳ ꓐꓯ ꓢꓲ ꓠꓲ ꓦꓲ ꓢꓲ ꓒꓽ ꓟ ꓚꓴ ꓒꓴ ꓓꓳ ꓬꓰ ꓐꓯ ꓔ ꓳ ꓖꓬ ꓐꓯ ꓢꓲ ꓠꓲ ꓐꓯ ꓢꓴ ꓠꓬ ꓟꓽ ꓙꓳ ꓟ ꓥ꓿ ꓖꓳ ꓡꓱ ꓠꓬ ꓕꓽ ꓗꓷ ꓡꓰ ꓝꓲ ꓐꓯ ꓠꓴ ꓠꓯ ꓟ ꓥ꓿ ꓟꓽ ꓙꓲˍ ꓟ ꓟꓲꓽ ꓬꓲꓻ ꓬꓰ ꓐꓯ ꓕꓽ ꓠꓽ ꓳ ꓖꓬ ꓟ ꓐꓯ ꓠꓲ ꓕꓽ ꓗꓷ ꓡꓰ ꓝꓲ ꓟ ꓥ꓿ ꓖꓳ ꓟ ꓠꓬ ꓠꓲꓹ ꓟ ꓙꓲˍ ꓟ ꓕꓲ ꓛꓱꓽ ꓟꓽ ꓗ ꓬꓰ ꓟ ꓥ꓿ ꓬꓲ ꓔꓯ ꓛꓲ ꓬꓰ ꓟꓽ ꓬꓰ ꓐꓯ ꓠꓯ ꓡꓳ ꓟꓲ ꓥꓳ ꓙꓳ ꓐꓯ ꓕꓽ ꓠꓲꓸ ꓬꓰ ꓬꓰ ꓔꓯ ꓐꓯ ꓥꓳ ꓟ ꓠꓯ ꓟ ꓥ꓿ ꓖꓳ ꓟ ꓗꓷ ꓡꓰ ꓥꓳ ꓐꓯ ꓠꓴ ꓟ ꓖꓳ ꓟ ꓑꓳꓸ ꓓꓴ ꓠꓴ ꓣꓳ ꓦꓲ ꓢꓲ ꓒꓽ ꓕꓲ ꓢꓲ ꓗꓪ ꓙꓲˍ ꓟ ꓙꓲˍ ꓟ ꓟꓲꓽ ꓐꓬꓱꓼ ꓘꓶ ꓣꓳ ꓬꓲ ꓖꓶ ꓡꓯ ꓬꓲ ꓐꓬꓱꓼ ꓙꓲˍ ꓟ ꓬꓲ ꓓꓳꓽ ꓚ ꓖꓶ ꓡꓯ ꓐꓯ ꓢꓲ ꓠꓲ ꓢꓯꓼ ꓖꓶ ꓠꓲꓹ ꓫꓵˍ ꓡꓳ꓿ ꓪꓴꓸ ꓕꓽ ꓖꓳ ꓟ ꓬꓲ ꓙꓴꓽ ꓘꓳ ꓗꓪ ꓥ ꓙꓲˍ ꓟ ꓟꓲꓽ ꓬꓰ ꓖꓶ ꓡꓯ ꓐꓯ ꓕꓽ ꓦꓲ ꓢꓲ ꓒꓽ ꓔꓯ ꓕꓲ ꓑ ꓕꓲ ꓑ ꓤ ꓣꓳ ꓙꓽ ꓟꓶ ꓢ ꓠꓬꓲ ꓡꓯ ꓟ ꓥ꓿ ꓥ ꓟ ꓥ ꓕꓯ ꓠ ꓠꓬꓲ ꓔꓱꓹ ꓫꓵꓽ ꓥꓳ ꓡꓳ ꓖꓶ ꓬꓲ ꓙꓲ ꓟꓽ ꓙꓳ ꓟ ꓥ꓿ ꓦꓲ ꓢꓲ ꓒꓽ ꓔꓯ ꓗꓹ ꓗꓪ ꓔ ꓗꓪ ꓮ ꓕꓽ ꓛꓬ ꓐꓳ ꓠꓴ ꓮ ꓕꓽ ꓛꓬ ꓔꓲ ꓫꓵꓽ ꓟ ꓣꓳ ꓐꓯ ꓝꓮꓲ ꓙꓽ ꓟꓳ ꓫꓵꓽ ꓕꓲ ꓑ ꓟꓽ ꓐꓯ ꓣꓳ ꓟ ꓥ꓿ ꓦꓲ ꓢꓲ ꓒꓽ ꓔꓯ ꓙꓲˍ ꓟ ꓔ ꓗꓪ ꓣꓳ ꓮ ꓕꓯ ꓥ ꓟꓲ ꓟ ꓥ꓿ ꓙꓲˍ ꓟ ꓟꓴ ꓘꓴ ꓟꓴ ꓐ ꓡ ꓠ ꓔꓳ ꓫꓬꓼ ꓠꓯ ꓬꓲ ꓠꓯꓸꓼ ꓗꓪ ꓙꓳˍ ꓟ ꓑꓳ-ꓢꓲ-ꓔꓲ ꓪꓯꓼ ꓐꓳ ꓠꓴ ꓑꓳ-ꓢꓲ-ꓔꓲ ꓪꓯꓼ ꓟ ꓣꓳ ꓟꓴ ꓐ ꓡ ꓠ ꓔꓳ ꓫꓬꓼ ꓠꓯ ꓛꓳꓽ ꓢꓲ ꓠꓲ ꓮꓸ ꓫꓵ ꓡꓰ ꓟꓽ ꓙꓳˍ ꓐꓯ ꓐꓯ ꓠꓬ ꓖꓳ ꓟ ꓠꓬ ꓟꓽ ꓥ ꓟ ꓥ꓿ ꓬꓲ ꓠꓯꓸꓼ ꓗꓪ ꓮꓽ ꓟꓬꓹ ꓙꓳˍ ꓡꓳ ꓟ ꓥ꓿ ꓣꓳ ꓖꓳ ꓡꓱ ꓐꓯ ꓥ ꓟꓲ ꓣꓳ ꓟꓽ ꓟꓳꓻ ꓓꓳ ꓡ꓿ ꓖꓳ ꓡꓱ ꓖꓳ ꓟ ꓑꓳꓸ ꓓꓴ ꓠꓲ ꓙꓲˍ ꓟ ꓦ ꓟ ꓬꓰ ꓖꓶ ꓐꓯ ꓕꓯ ꓬꓲ ꓠꓯꓸꓼ ꓗꓪ ꓙꓳˍ ꓟ ꓑꓳ-ꓢꓲ-ꓔꓲ ꓘ-ꓣꓯ-ꓔ꓾ ꓑꓳ-ꓢꓲ-ꓔꓲ ꓘ-ꓣꓯ-ꓔ ꓔꓯ ꓣꓳ ꓟꓳꓻ ꓘꓴ ꓠꓹ ꓔꓳ ꓫꓵ ꓟꓽ ꓥ꓿ ꓟꓳꓻ ꓘꓴ ꓠꓹ ꓔ ꓢꓲ ꓠꓬꓲ ꓬꓲ ꓔꓯ ꓪꓴꓸ ꓟ ꓮ-ꓑꓵ-ꓫꓬꓼ ꓬꓲ ꓠꓹ ꓔꓳ ꓫꓵ ꓠꓯ ꓟꓽ ꓥ꓿ ꓮꓸ ꓫꓵ ꓡꓰ ꓟꓽ ꓟꓳꓻ ꓐ ꓡ ꓐꓯ ꓕꓯ ꓬꓲ ꓠꓯ ꓗꓪ ꓮꓸ ꓫꓵ ꓡꓰ ꓟꓽ ꓙꓳ ꓟ ꓟꓽ ꓥ꓿ ꓠꓴ ꓢꓲ ꓛꓳ ꓫꓵ ꓥ꓾ ꓣꓳ ꓢꓲ ꓛꓳ ꓫꓵ ꓥ ꓟꓽ ꓥ꓿ ꓢꓳ ꓣꓳ ꓓꓴ ꓠꓬ ꓟꓸ ꓮꓽ ꓢꓳ ꓟꓸ ꓟ ꓡꓰ ꓐꓯ ꓪꓴꓸ ꓡꓰ ꓣꓳ ꓔꓯ ꓮꓽ ꓘꓶꓸ ꓪꓴ-ꓢ ꓠꓲ ꓟꓽ ꓫꓱꓸ ꓡꓯꓽ ꓗꓪ ꓟ ꓡꓯꓼ ꓫꓴ ꓟꓽ ꓥ꓿ ꓮꓽ ꓟꓬꓹ ꓔꓲ ꓡꓰ ꓖꓶ ꓔ ꓡꓳ ꓟꓽ ꓥ꓿ ꓙꓲˍ ꓟ ꓟꓬꓹ ꓔꓲ ꓡꓰ ꓖꓶ ꓔ ꓡꓳ꓿ ꓖꓳ ꓡꓱ ꓐꓯ ꓥ ꓟꓲ ꓔꓯ ꓗꓹ ꓕꓲ ꓧꓪꓸ ꓣꓳ ꓟꓲ ꓔ ꓠꓯ ꓚꓲ ꓬꓲ ꓟꓲ ꓔ ꓬꓰ ꓡꓯ ꓐꓳ ꓠꓳ꓿ ꓪꓴꓸ ꓡꓰ ꓖꓶ ꓮ ꓟꓳꓻ ꓠꓯ ꓚꓲ ꓬꓲ ꓔꓳ ꓟ ꓐꓹ ꓟ ꓮꓸ ꓫꓵ ꓡꓰ ꓥ ꓟꓳꓻ ꓓꓴ ꓮꓸ ꓫꓵ ꓟꓽ ꓙꓳ ꓖꓳ ꓡꓱ ꓗ ꓡ꓿ ꓖꓳ ꓡꓱ ꓐꓯ ꓥ ꓟꓲ ꓟꓲ ꓔ ꓟꓬ ꓡꓳ ꓠꓯ ꓚꓲ ꓡꓰ ꓗ ꓬꓲ ꓠꓯ ꓗꓪ ꓣꓳ ꓢꓳ ꓣꓳ ꓓꓴ ꓟꓽ ꓥ꓿ ꓬꓲ ꓠꓯ ꓗꓪ ꓛꓲ ꓢꓯꓼ ꓗꓹ ꓠꓯ ꓮ ꓟꓳꓻ ꓬꓰ ꓡꓰ ꓮ ꓟꓬꓹ ꓙꓰ ꓫꓵ ꓡꓰ ꓐꓯ ꓠꓯ ꓟꓽ ꓥ꓿ ꓪꓴꓸ ꓔ ꓪꓴꓸ ꓟ ꓔꓯ ꓣꓳ ꓟꓳꓻ ꓘꓴ ꓠꓹ ꓔ ꓐꓷ ꓟꓽ ꓥ꓿ ꓟꓳꓻ ꓘꓴ ꓡ ꓢꓲ ꓦꓲ ꓢꓲ ꓒ ꓢꓲ ꓦꓲ ꓢꓲ ꓟ ꓮꓽ ꓚꓵ ꓣꓳ ꓛꓬ ꓡꓰ ꓗꓹ ꓠꓬ ꓟꓳꓻ ꓘꓴ ꓔ ꓢꓲ ꓠꓲ ꓣꓳ ꓥ ꓟꓲ ꓕꓲ ꓣꓳ ꓚꓳ ꓕꓲ ꓣꓳ ꓮ-ꓑꓵ-ꓫꓬꓼ ꓬꓰ ꓔ ꓮ ꓘꓶꓸ ꓗꓹ ꓛꓲ ꓡꓯ ꓟꓽ ꓥ꓿ ꓦꓲ ꓢꓲ ꓒ ꓢꓲ ꓦꓲ ꓢꓲ ꓟ ꓪꓴꓸ ꓔ ꓬꓲ ꓠꓯ ꓗꓪ ꓙꓳ ꓟ ꓔꓯ ꓣꓳ ꓠꓲ ꓟꓽ ꓙꓬ ꓑꓬꓱ ꓢꓴ ꓑꓬꓱ ꓕꓽ ꓖꓶ ꓔ ꓳ ꓥ ꓔꓯ ꓫꓵꓻ ꓳ ꓟ ꓗꓷ ꓙꓲˍ ꓣꓳ ꓠꓲ ꓟꓽ ꓙꓬ ꓮ-ꓑꓵ-ꓫꓬꓼ ꓬꓰ ꓖꓶ ꓔ ꓬꓲ ꓥ ꓟꓲ ꓮ ꓘꓶꓸ ꓢꓯꓼ ꓙꓳ ꓣꓳ ꓠꓯ ꓟꓽ ꓥ꓿ ꓪꓴꓸ ꓔ ꓳ ꓥ ꓖꓶ ꓪꓴꓸ ꓡꓰ ꓬꓲ ꓡꓯꓼ ꓟꓯꓼ ꓫꓵ ꓬꓰ ꓕꓲ ꓟ ꓔꓯ ꓥ ꓫ ꓒꓴ ꓠꓹ ꓔ ꓐꓷ ꓐꓯ ꓟ ꓬꓲ ꓠꓲ ꓟ ꓗꓪ ꓡꓰ ꓙꓳ ꓣꓳ ꓙ ꓠꓯ ꓖꓳ ꓟ ꓑꓶꓸ ꓓꓴ ꓠꓲ ꓖꓳ ꓟ ꓔꓯ ꓣꓳ ꓟꓳꓻ ꓘꓴ ꓠꓹ ꓔꓳ ꓫꓵꓽ ꓤ ꓟꓶ ꓤ ꓐꓴ ꓠꓬ ꓟꓽ ꓟꓳꓻ ꓘꓴ ꓠꓬ ꓕꓲ ꓟ ꓠꓬ ꓮ ꓡꓳ ꓟ ꓑꓲꓸ ꓡꓰ ꓟꓽ ꓥ ꓚꓲ ꓛꓬ ꓑꓲꓸ ꓖꓳ ꓡꓱ ꓗ ꓡꓳ ꓫꓵꓽ ꓮ ꓔ ꓢꓲ ꓥ ꓐꓯ ꓔ ꓬꓲ ꓠꓯ ꓗꓪ ꓘꓶꓸ ꓛꓲ ꓢꓯꓼ ꓡꓰ ꓓꓴ ꓮ ꓘꓶꓸ ꓙꓳˍ ꓡꓳ ꓟꓽ ꓥ꓿ ꓖꓳ ꓟ ꓑꓶꓸ ꓓꓴ ꓖꓳ ꓟ ꓔꓯ ꓟꓳꓻ ꓘꓴ ꓡꓯ ꓐꓯ ꓢꓲ ꓠꓬꓲ ꓢꓯꓼ ꓖꓶ ꓠꓲꓹ ꓫꓵˍ ꓡꓳ꓿ ꓪꓴꓸ ꓔ ꓮ ꓟꓶ ꓢꓯꓼ ꓖꓶ ꓬꓲꓼ ꓠꓬꓲꓸ ꓖꓶ ꓠꓯꓹ ꓡꓳ꓿ ꓙꓳ ꓦꓲ ꓢꓲ ꓒ ꓔꓯ ꓢꓯꓼ ꓖꓶ ꓬꓲꓼ ꓠꓬꓲꓸ ꓖꓶ ꓠꓯꓹ ꓡꓳ꓿ ꓕꓲ ꓟ ꓠꓬ ꓙꓲˍ ꓟ ꓧꓹ ꓟ ꓬꓰ ꓖꓶ ꓐꓯˍ ꓟ ꓬꓲ ꓙꓳ ꓘꓪ ꓢꓳ ꓠꓬꓲ ꓫꓬ ꓟ ꓬꓲ ꓔꓯ ꓢꓯꓼ ꓖꓶ ꓕꓲ ꓗꓹ ꓕꓲ ꓧꓶꓸ ꓢꓯꓼ ꓖꓶ ꓘꓶꓽ ꓮꓽ ꓘꓶꓸ ꓣꓳ ꓚꓲˍ ꓡꓳ ꓟꓽ ꓥ꓿ ꓤ ꓟꓶ ꓤ ꓘꓶꓽ ꓮꓽ ꓘꓶꓸ ꓣꓳ ꓚꓲˍ ꓡꓳ꓿ ꓬꓲ ꓪꓽ ꓢꓯꓼ ꓐꓽˍ ꓕꓯ ꓟꓽ ꓥ꓾ ꓬꓲ ꓪꓽ ꓓꓴꓽ ꓙꓽ ꓫꓸ ꓓꓴ ꓙꓳˍ ꓕꓯ ꓬꓲ ꓪꓽ ꓪꓴꓽ ꓧꓶ ꓓꓴ ꓟꓽ ꓥ꓾ ꓓꓴꓽ ꓙꓽ ꓟꓬꓽ ꓓꓴ ꓖꓳ ꓡꓱ ꓙꓳ ꓬꓰ ꓕꓯ ꓢꓯꓼ ꓖꓶ ꓘꓶꓽ ꓕꓲ ꓟ ꓘꓶꓸ ꓣꓳ ꓚꓲˍ ꓡꓳ꓿ ꓮꓽ ꓢꓳ ꓟꓸ ꓟ ꓠꓲ ꓐꓱ ꓟꓽ ꓥ꓾ ꓢꓯꓼ ꓖꓶ ꓘꓶꓽ ꓣꓳ ꓢꓯꓼ ꓖꓶ ꓘꓶꓽ ꓕꓲ ꓟ ꓠꓬ ꓢꓯꓼ ꓪꓽ ꓒꓬꓱꓼ ꓡ ꓫꓵꓽ ꓠꓯ ꓟꓽ ꓥ꓿ ꓖꓳ ꓟ ꓑꓶꓸ ꓓꓴ ꓠꓲ ꓢꓴ ꓠꓲ ꓟꓽ ꓢꓯꓼ ꓖꓶ ꓡ ꓕꓯ ꓣꓳ ꓦꓲ ꓢꓲ ꓟ ꓟ ꓠꓲ ꓢꓯꓼ ꓖꓶ ꓠꓴ ꓟ ꓖꓶ ꓬꓲ ꓪꓽ ꓐꓱ ꓢꓯꓼ ꓪꓽ ꓘꓶꓸ ꓔ ꓓꓴ ꓖꓳ ꓡꓱ ꓒꓬꓱꓼ ꓬꓰ ꓐꓷ ꓐꓯ ꓠꓴ ꓟ ꓠꓯ ꓟꓽ ꓥ꓿ ꓕꓲ ꓗꓹ ꓕꓲ ꓧꓶꓸ ꓪꓽ ꓠꓬ ꓟꓲ ꓔ ꓢꓴ ꓮꓽ ꓬꓰ ꓟ ꓔꓯ ꓮꓽ ꓘꓶꓸ ꓙꓽ ꓟꓶ ꓬꓲ ꓪꓽ ꓠꓯ ꓟꓷꓽ ꓠꓷꓹ ꓗꓪ ꓚꓬꓴ ꓓꓰ ꓟꓽ ꓕꓱ ꓓꓳ ꓡ ꓟꓽ ꓥ꓿ ꓖꓳ ꓡꓱ ꓐꓯ ꓥ ꓟꓲ ꓪꓽ ꓪꓴꓸ ꓠꓶ ꓗꓪ ꓠꓽ ꓟꓯꓻ ꓙ ꓓꓴ ꓠꓽ ꓬꓲ ꓪꓽ ꓠꓽ ꓔ ꓪꓴꓽ ꓖꓳ ꓡꓱ ꓣꓴ ꓦ ꓠꓹ ꓔ ꓡꓳ꓿ ꓪꓴꓸ ꓔ ꓬꓲ ꓪꓽ ꓠꓬ ꓟꓽ ꓕꓱ ꓓꓳ ꓡ ꓥ ꓘꓶꓸ ꓓꓴꓽ ꓙꓽ ꓧꓶ ꓓꓴ ꓖꓳ ꓡꓱ ꓙꓳ ꓡ ꓙꓳ ꓡꓳ꓿ ꓖꓳ ꓡꓱ ꓐꓯ ꓥ ꓟꓲ ꓤ ꓟꓶ ꓤ ꓐꓴ ꓠꓬ ꓖꓴ ꓡꓱ ꓫꓵ ꓖꓶ ꓖꓶ ꓗꓪ ꓛꓲ ꓣꓳ ꓟꓰ ꓙ ꓔꓯ ꓣꓳ ꓟꓳꓻ ꓟꓽ ꓐ ꓡ ꓐꓯ ꓥ ꓟꓲ ꓬꓲ ꓪꓽ ꓠꓬꓲ ꓔ ꓪꓴ ꓣꓴ ꓦ ꓟ ꓑꓶꓸ ꓓꓴ ꓠꓲ ꓟꓽ ꓥ ꓣꓳ ꓥ ꓟꓲ ꓬꓲ ꓔꓯ ꓟꓽ ꓙꓬ ꓟꓽ ꓙꓬ ꓢꓯꓼ ꓖꓶ ꓠ ꓔ ꓐꓷ ꓐꓯ ꓠꓴ ꓟ ꓠꓯꓸ ꓟ ꓥ꓿ ꓮ ꓡꓲ ꓫꓵ ꓕꓲ ꓗꓹ ꓕꓲ ꓐꓱ ꓐꓱ ꓠꓬ ꓣꓳ ꓦꓲ ꓢꓲ ꓒ ꓒꓴ ꓟꓬ ꓮ ꓡꓲ ꓔ ꓔ ꓮ ꓡꓲ ꓔ ꓐꓯ ꓠꓴ ꓡꓰ ꓮꓽ ꓙꓵ ꓢꓷꓸ ꓔ ꓟ ꓥ꓿ ꓪꓴꓸ ꓟ ꓠꓬ ꓔꓯ ꓔꓯ ꓮꓽ ꓘꓶꓸ ꓲ ꓕꓳ ꓔꓯ ꓔꓯ ꓮꓽ ꓘꓶꓸ ꓚ ꓢꓴ ꓠꓬ ꓪ ꓜꓲ ꓢꓲ ꓔ ꓐꓷˍ ꓥꓳ ꓐꓯ ꓥꓪ ꓙꓲˍ ꓡꓳ ꓟ ꓥ꓿ ꓥꓪ ꓠꓬꓲ ꓫꓵꓸ ꓠꓽ ꓮ ꓟꓶ ꓢꓷꓸ ꓠꓲ ꓠꓬꓲ ꓘꓴ ꓠꓬꓲ ꓘꓴ ꓢ ꓗꓪ ꓡꓳ ꓕꓽ ꓘꓶꓸ ꓟꓽ ꓢꓷꓸ ꓔ ꓟ ꓥ꓿ ꓕꓲ ꓗꓹ ꓕꓲ ꓧꓶꓸ ꓬꓲ ꓫꓵꓻ ꓡꓰ ꓥꓪ ꓟꓽ ꓢꓷꓸ ꓔ ꓟꓽ ꓪꓴꓸ ꓠꓬꓲ ꓠꓬꓲ ꓥꓪ ꓫꓵꓻ ꓡꓰ ꓬꓲ ꓟꓽ ꓢꓷꓸ ꓔ ꓟꓽ ꓪꓴꓸ ꓠꓬꓲ ꓠꓬꓲ ꓦꓬꓼ ꓠꓬꓲ ꓫꓵꓽ ꓡꓰ ꓮꓽ ꓘꓶꓸ ꓙꓳˍ꓿ ꓪꓴꓸ ꓡꓰ ꓖꓶ ꓪ ꓜꓲ ꓠꓬꓲ ꓠꓬꓲ ꓪ ꓜꓲ ꓢꓷꓸ ꓡ ꓥꓳ ꓟꓽ ꓥ꓿ ꓪꓴꓸ ꓔ ꓬꓲ ꓒꓬꓱꓼ ꓟꓬ ꓟ ꓔꓯ ꓛꓳꓽ ꓢꓲ ꓠꓬꓲ ꓟꓽ ꓥ꓿ ꓳ ꓬꓲ ꓮ ꓡꓲ ꓔ ꓐ ꓐꓯ ꓠꓴ ꓣꓳ ꓮꓽ ꓙꓵ ꓟꓳꓻ ꓐ ꓡꓳ ꓠꓯ ꓟꓳꓻ ꓐ ꓡ ꓠ ꓖꓶ ꓣꓳ ꓠꓯꓸꓼ ꓗꓪ ꓬꓲ ꓠꓽ ꓔꓳꓸ ꓫꓬꓼ ꓐ ꓤ ꓟꓶ ꓤ ꓟ꓿ ꓪꓴꓸ ꓔ ꓢꓲ ꓠꓲ ꓣꓳ ꓠꓲ ꓬꓲ ꓔꓯ ꓠꓻ ꓡꓰ ꓖꓶ ꓠꓽ ꓔꓳꓸ ꓠꓯ ꓟꓽ ꓥ꓿ ꓳ ꓬꓲ ꓔꓲ ꓕꓳ ꓟ ꓮ ꓡꓲ ꓗ ꓡ ꓐ ꓟ ꓠꓲ ꓟꓲꓽ ꓗꓪ ꓢꓲ ꓑꓬ ꓡꓯ ꓟꓽ ꓢꓲ ꓮ ꓢꓲ ꓟꓽ ꓑꓬ ꓡꓯ ꓐꓯ ꓠꓴ ꓛꓱꓽ ꓟꓳꓻ ꓖꓼ ꓠꓲ ꓢꓷꓸ ꓓꓳ ꓙꓽ ꓠꓯ ꓟꓽ ꓥ꓿ ꓖꓳ ꓡꓱ ꓢꓷꓸ ꓐ ꓡ ꓠ ꓖꓶ ꓣꓳ ꓬꓲ ꓠꓽ ꓔ ꓐꓷ ꓐꓯ ꓠꓴ ꓖꓳ ꓕꓯ ꓢꓲ ꓣꓳ ꓢꓯꓼ ꓖꓶ ꓙꓲˍ ꓡꓳ ꓟꓽ ꓥ꓿ ꓞꓹ ꓒ ꓢ ꓠꓽ ꓢꓲ ꓡꓲ ꓟꓶ ꓡꓲ ꓣꓳ ꓔꓯ ꓡꓰ ꓟꓽ ꓕꓱ ꓟ ꓡ ꓐꓷ ꓟꓽ ꓥ꓿ ꓬꓲ ꓪꓽ ꓠꓲꓹ ꓟ ꓩꓴ ꓗꓪ ꓙꓳˍ ꓠꓴ ꓟ ꓖꓳ ꓡꓱ ꓐꓯ ꓥ ꓟꓲ ꓣꓳ ꓢꓷꓸ ꓡ ꓔꓯ ꓬꓲ ꓟꓲ ꓔ ꓕꓯ ꓣꓳ ꓥ ꓟꓲ ꓢꓯꓼ ꓖꓶ ꓠꓽ ꓔ ꓐꓷ꓿ ꓖꓳ ꓟ ꓠꓬ ꓬꓲ ꓐꓬꓱ ꓙꓲˍ ꓟ ꓦ ꓟ ꓬꓲ ꓖꓶˍ ꓟ ꓔꓲ ꓫꓵꓽ ꓥꓳ ꓐꓯ ꓢꓲ ꓠꓬꓲ ꓢꓯꓼ ꓖꓶˍ ꓟ ꓥꓳ꓿ ꓪꓴꓸ ꓕꓽ ꓦ ꓟꓶ ꓔꓲ ꓫꓵꓽ ꓟ ꓠꓬ ꓬꓲ ꓔꓯ ꓟꓲ ꓓꓳꓽ ꓖꓶˍ ꓟ ꓟꓲ ꓙꓳ ꓠꓽ ꓙꓳ ꓠꓯꓹ ꓡꓳ꓿ ꓪꓽ ꓢꓴ ꓐꓹ ꓐꓯ ꓡꓰ ꓮ ꓑꓵ ꓫꓵ ꓬꓰ ꓠꓴ ꓡꓯ ꓟꓽ ꓥ꓿ ꓕꓱ ꓟ ꓘꓶꓸ ꓬꓰ ꓙꓲ ꓔ ꓟꓽ ꓥ꓿ ꓣꓳ ꓡꓳ ꓟꓲ ꓟꓴ ꓗꓪ ꓠꓬ ꓮ ꓑꓵ ꓫꓵ ꓬꓰ ꓠꓴ ꓪꓴꓸ ꓠꓬꓲ ꓫꓸ ꓪ ꓘꓶꓽ ꓪꓴꓸ ꓠꓬꓲ ꓟꓽ ꓐꓯ ꓙꓽ ꓡ꓿ ꓖꓳ ꓡꓱ ꓐꓯ ꓥ ꓟꓲ ꓔꓲ ꓫꓵꓽ ꓟꓴ ꓗꓪ ꓛꓲ ꓡ ꓔꓯ ꓡꓰ ꓥ꓿ ꓣꓳ ꓔꓯ ꓖ ꓕꓲ ꓧꓪ ꓧꓪ ꓒꓴ ꓧꓪ ꓒꓴ ꓠꓽ ꓘꓶꓸ ꓬꓰ ꓐꓷ ꓟꓽ ꓥ꓿ ꓣꓳ ꓔꓲ ꓠꓶꓸ ꓓꓽ ꓙꓲˍ ꓟ ꓔꓲ ꓫꓵꓽ ꓬꓰ ꓖꓶ ꓔ ꓠꓽ ꓮ ꓑꓵ ꓫꓵ ꓣꓳ ꓐꓯ ꓢꓲ ꓣꓳ ꓔꓯ ꓡꓰ ꓮ ꓘꓶꓸ ꓟꓲ ꓓꓳꓽ ꓗꓷ ꓛꓲ ꓗꓷ ꓖꓶ ꓡ ꓠꓲ ꓖꓳ ꓟ ꓠꓬ ꓗꓷ ꓙꓲˍ ꓟ ꓔꓲ ꓫꓵꓽ ꓥ ꓐꓷ ꓟꓽ ꓥ꓿ ꓣꓳ ꓔꓯ ꓡꓰ ꓐꓯ ꓡ ꓔ ꓣꓳ ꓥ ꓟꓲ ꓳ ꓠꓲꓹ ꓟ ꓗꓪ ꓔꓲ ꓫꓵꓽ ꓗꓹ ꓛꓲˍ ꓡꓰ ꓟꓽ ꓥ꓿ ꓪꓴꓸ ꓡꓲ ꓔꓬ ꓐꓷ ꓟꓽ ꓥ꓿ ꓠꓽ ꓣꓳ ꓦꓲ ꓢꓲ ꓒꓽ ꓔꓯ ꓔ ꓗꓹ ꓕꓯ ꓦꓲ ꓢꓲ ꓒꓽ ꓠꓬ ꓮ ꓠꓬꓲ ꓙꓲ ꓠ ꓬꓲ ꓡ ꓡꓰ ꓮ ꓠꓬꓲ ꓙꓲ ꓠ ꓦꓲ ꓘꓴꓽ ꓗꓪ ꓪꓴꓻ ꓔꓯꓹ ꓡ ꓡꓰ ꓟꓽ ꓥ꓿ ꓟꓲ ꓓꓳꓽ ꓕꓲ ꓘꓶꓽ ꓮ ꓠꓬꓲ ꓙꓲ ꓠ ꓣꓳ ꓧꓶꓸ ꓙꓬ ꓢꓯꓼ ꓕꓴ ꓢꓲ ꓠꓲ ꓟꓲꓽ ꓐꓬꓱꓼ ꓘꓶꓽ ꓟ ꓒꓶꓻ ꓡꓰ ꓟꓲꓽ ꓐꓬꓱꓼ ꓘꓶꓽ ꓒꓴ ꓡꓰ ꓥ ꓟꓲ ꓟꓲ ꓓꓳꓽ ꓖꓶˍ ꓟ ꓟꓽ ꓙꓳˍ ꓕꓯ ꓠꓬ ꓟꓽ ꓥ꓿ ꓦꓲ ꓢꓲ ꓒꓽ ꓥ ꓟꓲ ꓬꓲ ꓢꓯꓼ ꓮꓽ ꓘꓶꓸ ꓟꓽ ꓙꓳ ꓬꓰˍ ꓟꓽ ꓥ꓿ ꓟꓲ ꓬꓲ ꓢꓯꓼ ꓕꓴ ꓢꓯꓼ ꓐꓯ ꓠꓴ ꓟ ꓠꓯꓸ ꓟꓽ ꓥ꓿ ꓖꓳ ꓟ ꓑꓶꓸ ꓓꓴ ꓠꓲ ꓟꓲ ꓓꓳꓽ ꓖꓶˍ ꓟ ꓥ ꓟꓲ ꓟꓽ ꓠꓽ ꓠ ꓖꓳ ꓡꓱ ꓖꓶ ꓠ ꓔ ꓐꓷ ꓐꓯ ꓠꓴ ꓟ ꓠꓯꓸ ꓟꓽ ꓥ꓿ ꓕꓲ ꓗꓪ ꓟꓸ ꓒ ꓡꓰ ꓣꓳ ꓔꓯ ꓫꓵꓽ ꓫꓬ ꓕꓳ ꓗꓪ ꓐꓯ ꓔ ꓟ ꓐꓯ ꓘꓶꓽ ꓟꓽ ꓥ꓿ ꓙꓳˍ ꓡꓳ ꓐꓯ ꓠꓴ ꓟ꓿ ꓖꓳ ꓟ ꓑꓶꓸ ꓓꓴ ꓠꓲ ꓟꓽ ꓠꓽ ꓠ ꓟꓲ ꓓꓳꓽ ꓖꓶ ꓪꓯꓼ ꓝꓲ ꓐꓯ ꓠꓴ ꓟ ꓠꓯꓸ ꓟꓽ ꓥ꓿ ꓕꓲ ꓣꓳ ꓚꓳ ꓕꓲ ꓣꓳ ꓦꓲ ꓢꓲ ꓒꓽ ꓥ ꓟꓲ ꓦꓲ ꓢꓲ ꓟ꓾ ꓦꓲ ꓢꓲ ꓟ ꓥ ꓟꓲ ꓦꓲ ꓢꓲ ꓒꓽ ꓙ ꓟꓲ ꓓꓳꓽ ꓖꓴ ꓡꓰ ꓖꓶ ꓪꓽ ꓝꓲ ꓪꓴꓸ ꓔ ꓮ ꓟꓶ ꓕꓲ ꓘꓶꓽ ꓟ ꓠꓬ ꓜꓽ ꓜꓲꓼ ꓖꓶ ꓠꓯꓹ ꓡꓳ ꓟ ꓥ꓿ ꓬꓲ ꓐꓬꓱꓽ ꓜꓽ ꓜꓲꓼ ꓖꓶ ꓠꓯꓹ ꓡꓳ꓿ ꓕꓲ ꓗꓹ ꓕꓲ ꓧꓪ ꓬꓲ ꓮꓽ ꓢꓯꓼ ꓟ ꓐꓬ ꓡ ꓕꓽ ꓣꓳ ꓬꓳ-ꓠ ꓔꓯ ꓥꓳꓽ ꓕꓲ ꓟ ꓐꓯ ꓡꓯ ꓟ ꓥ꓿ ꓬꓲ ꓠꓬ ꓟꓲꓽ ꓗꓪ ꓗꓶꓸ ꓧꓶ ꓢꓲ ꓠꓲ ꓠꓲꓸ ꓐꓯ ꓠꓲꓸ ꓫꓵꓽ ꓐꓱ ꓶ ꓥ ꓟꓲ ꓓꓴꓽ ꓙꓽ ꓫꓸ ꓓꓴ ꓙꓳ ꓢꓲ ꓠꓬꓲ ꓟꓽ ꓥ꓿ ꓘꓶꓸ ꓧꓶ ꓢꓲ ꓠꓲ ꓖꓳ ꓡꓱ ꓡꓽ ꓡ ꓟ ꓗꓪ ꓬꓳ-ꓠ ꓬꓲ ꓔꓯ ꓘꓶꓸ ꓗꓸ ꓛꓲ ꓠ ꓗꓸ ꓛꓲ ꓓꓳ ꓕꓲ ꓫꓵꓽ ꓐꓯ ꓟ ꓟꓴ ꓢꓲ ꓟꓽ ꓥ꓿ ꓖꓳ ꓕꓲ ꓑ ꓟ ꓗꓪ ꓪꓴꓸ ꓔ ꓬꓳ-ꓠ ꓗꓸ ꓛꓲ ꓫꓵꓽ ꓬꓲ ꓔꓯ ꓐꓯ ꓟ ꓗꓷ ꓡ ꓬꓲ ꓠꓯ ꓪꓴꓸ ꓠꓬꓲ ꓗꓪ ꓛꓲ ꓣꓳ ꓟꓬꓱ ꓡꓰ ꓔ ꓪ ꓡꓰ ꓮꓸ-ꓢꓲ-ꓑꓷ-ꓫꓲ ꓟ ꓟꓽ ꓡ ꓡꓳ ꓪ ꓠꓯ ꓟꓽ ꓥ꓿ ꓪꓴꓸ ꓔ ꓣꓳ ꓕꓲ ꓗꓹ ꓕꓲ ꓧꓶ ꓘꓶꓸ ꓕꓲ ꓠꓬꓲ ꓗꓸ ꓛꓲ ꓠ ꓐꓯ ꓟ ꓔ ꓠꓴ ꓡꓰ ꓐꓯ ꓢꓲ ꓠꓲ ꓣꓳ ꓠꓲꓹ ꓢꓲ ꓗꓴ ꓫꓵ ꓖꓳ ꓡꓱ ꓙꓳ ꓗꓪ ꓡꓳ ꓟꓽ ꓥ꓿ ꓕꓲ ꓟ ꓠꓬꓲ ꓔꓯ ꓥꓪ ꓔꓳ ꓐꓯ ꓗꓹ ꓔꓳ ꓫꓵ ꓟꓽ ꓥ꓿ ꓖꓳ ꓡꓱ ꓪꓴꓸ ꓡꓰ ꓫꓵꓽ ꓗ ꓡ ꓗꓴ ꓥ ꓖꓳ ꓡꓱ ꓐꓯ ꓥ ꓟꓲ ꓥ ꓜꓽ ꓜꓲꓼ ꓠ ꓔꓳ ꓫꓬꓼ ꓠꓯ ꓟꓽ ꓥ꓿ ꓳ ꓥꓪ ꓦꓲ ꓢꓲ ꓒꓽ ꓟ ꓠꓴ ꓜꓽ ꓠꓴ ꓬꓲ ꓒꓽ ꓟ ꓡ ꓕꓲ ꓔ ꓢꓲ ꓔꓲ ꓠꓲ ꓪꓴꓽ ꓧꓶˍ ꓟ ꓖꓳ ꓟ ꓑꓶꓸ ꓓꓴ ꓠꓬꓲ ꓥꓪ ꓔꓲ ꓡꓰ ꓬꓲ ꓔꓯ ꓕꓲ ꓜꓽ ꓜꓲꓼ ꓖꓶ ꓠ ꓔ ꓟ ꓐꓯ ꓟ ꓠꓯ ꓟꓽ ꓥ꓿ ꓜꓽ ꓜꓲꓼ ꓓꓴ ꓟ ꓡꓰ ꓮꓽ ꓘꓶꓸ ꓠꓻ ꓡꓯꓼ ꓟꓴ ꓟꓽ ꓘꓶꓸ ꓬꓰ ꓚꓰ ꓔ ꓐꓷ ꓐꓯ ꓟ ꓠꓯ ꓟꓽ ꓥ꓿ ꓕꓲ ꓗꓹ ꓕꓲ ꓧꓶ ꓜꓽ ꓟꓶ ꓜꓽ ꓐꓴ ꓠꓯ ꓣꓳ ꓒꓲ ꓛꓬ ꓠꓽ ꓐꓯ ꓔꓲ ꓡꓯ ꓟꓽ ꓥ꓿ ꓡꓳꓸ ꓛꓬ ꓠꓽ ꓐꓯ ꓔꓲ ꓡꓯ ꓪꓴꓸ ꓡꓰ ꓗ ꓡ ꓗꓴ ꓫꓬꓼ ꓠꓯ ꓖꓳ ꓡꓱ ꓐꓯ ꓥ ꓟꓲ ꓮ ꓛꓬꓲ ꓘꓹ ꓮ ꓛꓬꓲ ꓠꓲ ꓓꓯ ꓛꓳ ꓢꓲ ꓠꓬꓲ ꓟꓽ ꓥ꓿ ꓦꓲ ꓢꓲ ꓒꓽ ꓔꓯ ꓜꓽ ꓜꓲꓼ ꓖꓶ ꓠꓯꓹ ꓡꓳ꓿ ꓕꓲ ꓟ ꓠꓬ ꓬꓲ ꓐꓬꓱ ꓶ ꓙꓲˍ ꓟ ꓧꓹ ꓟ ꓬꓰ ꓖꓶˍ ꓟ ꓕꓲ ꓫꓵꓽ ꓥꓳ ꓐꓯ ꓢꓲ ꓠꓬꓲ ꓥꓳ ꓜꓴ ꓕꓳ ꓗꓪ ꓣꓱꓽ ꓔꓯ ꓢꓯꓼ ꓖꓶ ꓔ ꓟ ꓥ ꓡꓳ꓿ ꓮ ꓟꓶ ꓥꓪ ꓕꓳ ꓕꓲ ꓕꓳ ꓟ ꓗꓪ ꓠꓬ ꓦꓲ ꓢꓲ ꓟ ꓣꓱꓽ ꓢꓴ ꓠꓬ ꓚꓲ ꓛꓬ ꓦꓲ ꓢꓲ ꓒꓽ ꓐꓰ ꓜꓽ ꓠꓴ ꓔꓯ ꓠꓲꓹ ꓠꓴ ꓠꓯꓹ ꓡꓳ꓿ ꓙꓳ ꓕꓲ ꓔꓳ ꓕꓳ ꓶ 2 ꓕꓱ 4 ꓝꓲ ꓗꓪ ꓕꓲ ꓔꓳ 2 ꓕꓱ 4 ꓝꓲ ꓗꓪ ꓥ ꓡꓳ꓿ ꓠꓲꓹ ꓠꓴ ꓠꓯꓹ ꓡꓳ꓿ ꓙꓳ ꓥꓳ ꓠꓴ ꓠꓲꓹ ꓕꓲ ꓟ ꓠꓬ ꓦꓲ ꓘꓴꓽ ꓗꓪ ꓘꓶꓻ ꓣꓳ ꓚꓲ ꓟ ꓥ ꓡꓳ ꓟ ꓥ꓿ ꓠꓴ ꓠꓬꓲ ꓟ ꓡ ꓞꓳ ꓠꓲꓹ ꓠꓴ ꓧꓳ ꓠꓲꓹ ꓠꓴ ꓡꓯꓽ ꓘꓳ ꓢꓲ ꓣꓴ ꓡꓰ ꓣꓴ ꓟꓽ ꓠꓲꓹ ꓠꓴ ꓡꓯꓽ ꓘꓳ ꓡꓰ ꓟꓽ ꓠꓲꓹ ꓠꓴ ꓡꓯꓽ ꓘꓳ ꓢꓲ ꓝꓴꓲ ꓝꓴꓲ ꓡꓰ ꓝꓴꓲ ꓟꓽ ꓥ꓿ ꓠꓴ ꓠꓲꓹ ꓕꓲ ꓟ ꓕꓲ ꓦꓲ ꓡ ꓞꓳ ꓒꓬꓱꓼ ꓡ ꓔꓯ ꓠꓯ ꓠꓴ ꓠꓲꓹ ꓕꓲ ꓟ ꓘꓶꓻ ꓣꓳ ꓚꓲ ꓡꓳ ꓟꓽ ꓥ꓿ ꓠꓴ ꓠꓲꓹ ꓕꓲ ꓟ ꓟꓽ ꓙꓳ ꓔꓯ ꓠꓬ ꓦꓲ ꓘꓴꓽ ꓖꓳ ꓟ ꓠꓬ ꓮꓸ ꓫꓵ ꓡꓰ ꓡꓳꓸ ꓟꓽ ꓐꓬ ꓟ ꓟꓽ ꓥ꓿ ꓦꓲ ꓘꓴꓽ ꓖꓳ ꓡꓱ ꓥ ꓪꓴ-ꓢ ꓟꓲ ꓓꓳꓽ ꓟꓽ ꓓꓳ ꓟ ꓦꓲ ꓘꓴꓽ ꓥ꓿ ꓖꓳ ꓟ ꓑꓶꓸ ꓓꓴ ꓠꓬꓲ ꓕꓲ ꓣꓳ ꓚꓳ ꓕꓲ ꓣꓳ ꓠꓲꓹ ꓠꓴ ꓡꓯꓽ ꓘꓳ ꓠ ꓔ ꓜꓽ ꓠꓴ ꓐꓴ ꓔꓯ ꓥ ꓟꓲ ꓠꓲꓹ ꓠꓴ ꓡꓯꓽ ꓘꓳ ꓓꓴ ꓙꓳˍ ꓡꓳ꓿ ꓕꓲ ꓐꓱ ꓠꓬ ꓜꓽ ꓠꓴ ꓔꓯ ꓠꓲꓹ ꓠꓴ ꓢꓲ ꓜꓽ ꓠꓴ ꓒ ꓔꓯ ꓟꓽ ꓠꓲꓹ ꓠꓴ ꓢꓲ ꓖꓶ ꓙꓳˍ ꓟ ꓥ꓿ ꓕꓲ ꓐꓱ ꓠꓬ ꓜꓽ ꓠꓴ ꓔꓯ ꓠꓲꓹ ꓠꓴ ꓢꓲ ꓜꓽ ꓠꓴ ꓬꓲ ꓟ ꓔꓯ ꓛꓳꓽ ꓟꓽ ꓠꓳꓸ ꓫꓵꓽ ꓖꓳ ꓡꓱ ꓫꓵꓽ ꓥ ꓟꓲ ꓦꓲ ꓘꓴꓽ ꓗꓪ ꓖꓳ ꓡꓱ ꓙꓳˍ ꓟ ꓥ꓿ ꓠꓴ ꓥ ꓢꓲ ꓡꓯꓽ ꓘꓳ ꓟ ꓥ꓿ ꓮꓸ ꓫꓵ ꓕꓲ ꓟ ꓮꓽ ꓠꓬꓲ ꓔꓯ ꓙꓳˍ ꓡꓰ ꓟꓽ ꓢꓷ ꓟ ꓥ꓿ ꓪꓴꓸ ꓡꓶ ꓖꓶ ꓣꓳ ꓔꓯ ꓕꓲ-ꓔꓳ ꓕꓳ ꓗꓪ ꓡꓰ ꓐꓯ ꓔ ꓐ꓿ ꓕꓲ-ꓔꓳ ꓕꓳ 2 ꓕꓱ 4 ꓝꓲ ꓗꓪ ꓥ꓿ ꓚꓲ ꓛꓬ ꓦꓲ ꓢꓲ ꓟ ꓠꓬ ꓦꓲ ꓘꓴꓽ ꓗꓪ ꓚꓲ ꓛꓬ ꓦꓲ ꓢꓲ ꓒꓽ ꓔꓯ ꓦꓲ ꓘꓴꓽ ꓗꓪ ꓙꓵꓽ ꓢꓴ ꓔꓯ ꓠꓲꓹ ꓠꓴ ꓠꓯꓹ ꓡꓳ ꓐꓯ ꓢꓲ ꓖꓳ ꓡꓱ ꓐꓯ ꓔ ꓐꓷ ꓟ ꓥ꓿ ꓠꓴ ꓠꓲꓹ ꓟꓳꓸ ꓖꓶ ꓠ ꓔ ꓐꓷ ꓐꓯ ꓢ ꓠꓯ ꓟ ꓥ꓿ ꓔꓲ ꓗꓹ ꓕꓲ ꓧꓪ ꓠꓬ ꓢꓲ ꓡꓯꓽ ꓘꓳ ꓓꓴ ꓠꓬ ꓙꓳ ꓡ ꓥꓳ꓿ ꓖꓳ ꓡꓱ ꓐꓯ ꓥ ꓟꓲ ꓖꓳ ꓟ ꓠꓬ ꓕꓲ ꓣꓳ ꓚꓳ ꓕꓲ ꓣꓳ ꓠꓲꓹ ꓟ ꓗꓷ ꓡꓯꓽ ꓘꓳ ꓓꓴ ꓠꓲꓹ ꓜꓳ ꓡꓯꓽ ꓘꓳ ꓓꓴ ꓠꓲꓹ ꓕꓽ ꓗꓷ ꓡꓰ ꓝꓲ ꓟ ꓥ꓿ ꓠꓴ ꓠꓲꓹ ꓬꓲ ꓘꓴꓽ ꓗꓪ ꓣꓳ ꓐꓯ ꓡꓯꓽ ꓘꓳ ꓡꓯ ꓟ ꓥ꓿ ꓮ ꓡꓲ ꓔ ꓡꓲ ꓔ ꓠꓴ ꓠꓲꓹ ꓬꓲ ꓘꓴꓽ ꓗꓪ ꓣꓳ ꓢꓲ ꓡꓯꓽ ꓘꓳ ꓥ ꓟꓲ ꓠꓴ ꓠꓲꓹ ꓬꓲ ꓘꓴꓽ ꓗꓪ ꓡꓰ ꓒꓬꓱꓼ ꓡ ꓝꓲ ꓡꓯ ꓐꓯ ꓢꓲ ꓢꓯꓼ ꓖꓶ ꓠꓲꓹ ꓫꓵ ꓡꓳ꓿ ꓫꓵꓽ ꓫꓬ ꓕꓳ ꓗꓪ ꓥ ꓟꓲ ꓣꓳ ꓚꓲ ꓛꓬ ꓦꓲ ꓢꓲ ꓒꓽ ꓔꓯ ꓠꓲꓹ ꓠꓴ ꓠ ꓔ ꓡꓳ ꓖꓳ ꓡꓱ ꓟ ꓔ ꓐꓷ ꓟ ꓥ꓿ ꓚꓲ ꓛꓬ ꓦꓲ ꓢꓲ ꓒꓽ ꓔꓯ ꓠꓲꓹ ꓠꓴ ꓤ ꓠꓴ ꓔꓯ ꓠꓲꓹ ꓠꓴ ꓖꓳ ꓕꓯ ꓢꓲ ꓡꓲ ꓦꓲ ꓘꓴꓽ ꓠꓬ ꓮꓽ ꓘꓶꓸ ꓡꓳꓸ ꓐꓬ ꓟ ꓦꓲ ꓘꓴꓽ ꓒꓬꓱꓼ ꓡ ꓥꓳ꓿ ꓕꓲ ꓟ ꓠꓬ ꓟꓹ ꓟ ꓟꓲꓽ ꓐꓬꓱꓽ ꓘꓶꓽ ꓕꓲ ꓟ ꓥ ꓐꓷ ꓐꓯ ꓢꓲ ꓠꓬꓲ ꓠꓴ ꓠꓲꓹ ꓕꓲ ꓟ ꓣꓳ ꓚꓲˍ ꓟ ꓥ꓿ ꓦꓲ ꓘꓴꓽ ꓗꓪ ꓠꓴ ꓠꓲꓹ ꓟꓽ ꓙꓳˍ ꓠꓬ ꓬꓲ ꓐꓽ ꓗꓪ ꓥ ꓟꓲ ꓠꓴ ꓠꓲꓹ ꓟꓽ ꓟꓳꓻ ꓡ ꓟ ꓟ ꓥ꓿ ꓤ ꓠꓴ ꓐꓴ ꓔꓯ ꓣꓳ ꓔꓯ ꓖꓼ ꓕꓲ ꓧꓳꓸ ꓣꓳ ꓡꓳꓸ ꓟꓳˍ ꓡꓳ ꓟ ꓥ꓿ ꓠꓴ ꓠꓲꓹ ꓮꓽ ꓘꓶꓸ ꓪ ꓢꓴ ꓟ ꓢꓲ ꓠꓴ ꓠꓲꓹ ꓮꓽ ꓘꓶꓸ ꓟꓽ ꓪ ꓢꓴ ꓟ ꓟꓽ ꓫꓱꓸ ꓡꓯꓽ ꓘꓳˍ ꓟ ꓖꓳ ꓡꓱ ꓫꓵ ꓤ ꓠꓴ ꓔꓯ ꓮ ꓐꓽ ꓟ ꓣꓱꓽ ꓢꓴ ꓠꓲꓹ ꓠꓴ ꓠꓯꓹ ꓠꓴ ꓟ ꓐꓯ ꓠꓴ ꓠꓯꓹ ꓟ ꓥ꓿ ꓠꓴ ꓠꓲꓹ ꓮꓽ ꓟꓯꓹ ꓖꓶ ꓦ ꓢꓴ ꓟ ꓢꓲ ꓠꓲ ꓠꓴ ꓠꓲꓹ ꓮꓽ ꓘꓶꓸ ꓟꓽ ꓪ ꓢꓴ ꓟ ꓤ ꓠꓴ ꓥ ꓟꓲ ꓪꓴꓽ ꓡ ꓔ ꓬꓲ ꓫꓵꓽ ꓥ ꓟꓲ ꓕꓱ ꓡꓰ ꓗꓴꓷꓼ ꓡ ꓐꓷ ꓟ ꓥ꓿ ꓖꓳ ꓟ ꓑꓶꓸ ꓓꓴ ꓠꓬꓲ ꓠꓴ ꓠꓲꓹ ꓕꓲ ꓟ ꓠꓬ ꓮꓽ ꓘꓶꓸ ꓣꓳ ꓚꓬ ꓟꓽ ꓓ ꓟ ꓠꓬ ꓣꓳ ꓔꓲ ꓫꓵꓽ ꓟꓴ ꓗꓪ ꓛꓲ ꓡ ꓕꓽ ꓧꓪ ꓠꓯ ꓤ ꓠꓴ ꓐꓴ ꓔꓯ ꓮ ꓐ ꓣꓱꓽ ꓢꓴ ꓮ ꓟ ꓣꓱꓽ ꓢꓴ ꓐꓴ ꓠꓬ ꓠꓴ ꓠꓲꓹ ꓕꓲ ꓟ ꓠꓲ ꓢꓲ ꓦꓲ ꓘꓴꓽ ꓗꓪ ꓕꓲ ꓠꓹ ꓔꓳ ꓫꓵꓽ ꓗꓳ ꓑꓳ ꓟꓽ ꓓꓳ ꓙꓰ ꓠꓹ ꓟ ꓐꓱ ꓶ ꓠꓯ ꓟ ꓥ꓿ ꓮ ꓟꓶ ꓦꓲ ꓘꓴꓽ ꓗꓪ ꓞꓳ ꓟꓳ ꓦꓲ ꓘꓴꓽ ꓗꓪ ꓠꓬꓹ ꓠꓲꓹ ꓟꓽ ꓫꓵ ꓟꓽ ꓗꓷ ꓡꓰ ꓠꓹ ꓟ ꓠꓴ ꓠꓲꓹ ꓕꓲ ꓟ ꓠꓯ ꓡꓰ ꓕꓲ ꓙꓱ ꓫꓬ ꓠꓯ ꓟ ꓥ꓿ ꓒꓴ ꓫꓵ ꓗꓪ ꓐꓰ ꓖꓶ ꓕꓲ ꓟꓽ ꓙꓲ ꓮ ꓐꓽ ꓟ ꓠꓴ ꓠꓲꓹ ꓮ ꓘꓶ ꓛꓲ ꓪꓴꓽ ꓐꓯ ꓠꓴ ꓔꓯ ꓬꓲ ꓪꓽ ꓜꓽ ꓜꓲꓼ ꓡꓰ ꓕꓽ ꓢꓲ ꓡꓰ ꓮ ꓐꓽ ꓟ ꓚ ꓚꓳ ꓬꓲ ꓪꓽ ꓬꓲ ꓐꓽ ꓗꓪ ꓖꓲ ꓠꓲꓹ ꓟꓽ ꓫꓵ ꓟ ꓥ꓿ ꓖꓳ ꓡꓱ ꓫꓵ ꓥ꓿ ꓖꓳ ꓟ ꓑꓶꓸ ꓓꓴ ꓠꓬꓲ ꓠꓴ ꓠꓲꓹ ꓕꓲ ꓟ ꓘꓶ ꓣꓳ ꓚꓬ ꓮ ꓐꓽ ꓢ ꓟ ꓥ ꓟꓲ ꓮ ꓘꓶ ꓣꓳ ꓚꓬ ꓠꓬꓲ ꓣꓳ ꓕꓲ ꓡꓰ ꓤ ꓠꓴ ꓟꓲꓽ ꓙꓬ ꓗꓪ ꓥ ꓟꓲ ꓠꓴ ꓠꓲꓹ ꓕꓲ ꓡꓰ ꓟꓳꓸ ꓖꓶ ꓠ ꓔ ꓐꓷ ꓣꓳ ꓡꓲ ꓢꓴ ꓐꓴ ꓠꓬ ꓮ ꓘꓶ ꓫꓸ ꓔꓳ ꓟ ꓥ꓿ ꓠꓴ ꓠꓲꓹ ꓡꓰ ꓟꓳꓸ ꓖꓶ ꓠꓹ ꓟ ꓐꓱ ꓶ ꓫꓸ ꓔꓳ ꓪ ꓡꓰ ꓕꓲ ꓫꓵꓽ ꓖꓳ ꓡꓱ ꓙ ꓟꓶ ꓖꓳ ꓡꓱ ꓐꓯ ꓥ ꓟꓲ ꓬꓲ ꓪꓽ ꓠꓸ ꓔꓯ ꓗꓪ ꓠꓬ ꓖꓳ ꓟ ꓠꓬ ꓫꓸ ꓔꓳ ꓓꓴ ꓟꓽ ꓥ ꓐꓰ ꓕꓳ ꓣꓳ ꓕꓳ ꓢꓪꓸ ꓕꓽ ꓖꓳ ꓡꓱ ꓟꓸ ꓖꓶ ꓡ ꓟ ꓥ꓿ ꓠꓴ ꓠꓲꓹ ꓕꓲ ꓛꓳ ꓕꓲ ꓣꓳ ꓟꓳꓸ ꓖꓶ ꓡꓯꓽ ꓘꓳ ꓟ ꓖꓳ ꓡꓱ ꓐꓯ ꓥ ꓟꓲ ꓤ ꓠꓴ ꓟꓲꓽ ꓙꓬ ꓗꓪ ꓟꓽ ꓒꓳꓹ ꓟꓯꓼ ꓬꓰ ꓫꓬꓹ ꓗꓷ ꓣꓳ ꓕꓽ ꓬꓰ ꓟ ꓠꓯ ꓟ ꓥ꓿ ꓖꓳ ꓡꓱ ꓐꓯ ꓥ ꓟꓲ ꓠꓴ ꓠꓲꓹ ꓟꓳꓸ ꓖꓶ ꓕꓯ ꓠꓬ ꓤ ꓠꓴ ꓟꓲꓽ ꓙꓬ ꓗꓪ ꓥ ꓟꓲ ꓤ ꓠꓴ ꓐꓴ ꓔꓯ ꓢꓴ ꓓꓴ ꓙꓳ ꓠꓽ ꓟ ꓥ꓿ ꓖꓳ ꓕꓯ ꓢꓲ ꓡꓰ ꓤ ꓠꓴ ꓐꓴ ꓥ ꓟꓲ ꓬꓲ ꓪꓽ ꓥ ꓟꓲ ꓠꓴ ꓠꓲꓹ ꓖꓳ ꓟ ꓔꓯ ꓠꓲꓹ ꓟ ꓘꓴꓽ ꓗꓪ ꓶꓻ ꓡꓰ ꓢꓲ ꓬꓲ ꓪꓽ ꓐꓰ ꓙꓻ ꓡꓯꓽ ꓘꓳˍ ꓟ ꓙꓲ ꓟ ꓔꓯ ꓠꓴ ꓠꓲꓹ ꓖꓳ ꓡꓱ ꓟꓳꓸ ꓖꓶ ꓐ ꓡ ꓖꓳ ꓡꓱ ꓟꓳꓸ ꓖꓶ ꓐ ꓡꓳ ꓫꓬꓼ ꓠꓯ꓿ ꓖꓳ ꓟ ꓑꓳꓸ ꓓꓴ ꓠꓬꓲ ꓠꓴ ꓠꓲꓹ ꓕꓱ ꓟ ꓮꓽ ꓐ ꓟ ꓣꓱꓽ ꓢꓴ ꓥ ꓟꓲ ꓮꓽ ꓘꓶꓸ ꓣꓳ ꓚꓬ ꓡꓳ꓿ ꓮꓽ ꓘꓶꓸ ꓠꓲꓹ ꓠꓴ ꓡꓯꓽ ꓘꓳ ꓡꓯ ꓐꓯ ꓢꓲ ꓠꓬꓲ ꓢꓯꓼ ꓖꓶ ꓠꓲꓹ ꓫꓵˍ ꓟ ꓥꓳ꓿ ꓕꓲ ꓟ ꓠꓬ ꓕꓲ ꓔꓳꓼ ꓕꓳ ꓗꓪ ꓣꓱꓽ ꓔꓯ ꓢꓯꓼ ꓖꓶ ꓔ ꓟ ꓥ ꓡꓳ꓿ ꓮ ꓕꓽ ꓟꓶ ꓝꓮꓲ ꓛꓳ ꓕꓳ ꓕꓲ ꓕꓳ ꓗꓪ ꓠꓬ ꓦꓲ ꓢꓲ ꓟ ꓣꓱꓽ ꓢꓴ ꓠꓬ ꓢꓲꓽ ꓫꓬ ꓟ ꓠꓲꓹ ꓟ ꓙꓳ ꓠꓯꓹ ꓡꓳ ꓟ ꓥ꓿ ꓢꓲꓽ ꓫꓬ ꓟ ꓠꓲꓹ ꓟ ꓙꓳ ꓠꓯꓹ ꓡꓳ ꓟ ꓥ꓿ ꓕꓲ ꓗꓹ ꓕꓲ ꓧꓶꓸ ꓖꓳ ꓖꓳ ꓧꓶꓸ ꓧꓶꓸ ꓠꓬꓲꓽ ꓠꓲꓹ ꓟ ꓠꓬꓲꓽ ꓔꓱꓹ ꓣꓱꓽ ꓫꓵꓽ ꓟ ꓥ꓿ ꓕꓲ ꓗꓪ ꓠꓬ ꓡꓯꓸ ꓔꓱꓼ ꓥ ꓟ ꓑꓶꓸ ꓓꓴ ꓠꓲ ꓣꓳ ꓡꓯꓸ ꓔꓱꓼ ꓪꓴꓸ ꓡꓰ ꓣꓳ ꓔꓯ ꓐꓯ ꓜꓯꓼ ꓡꓳꓸ ꓫꓵꓽ ꓥ ꓟꓲ ꓙꓳ ꓐꓯ ꓟꓽ ꓐꓯ ꓜꓯꓼ ꓡꓳꓸ ꓫꓵꓽ ꓥ ꓟꓲ ꓖꓴ ꓡꓰ ꓙꓳ ꓑꓴˍ ꓡꓳ ꓟ ꓥ꓿ ꓡꓯꓸ ꓔꓱꓼ ꓖꓬꓱ ꓫꓵꓽ ꓥ ꓟ ꓑꓶꓸ ꓓꓴ ꓠꓲ ꓟ ꓥ꓿ ꓦꓲ ꓢꓲ ꓟ ꓣꓱꓽ ꓢꓴ ꓥ ꓟꓲ ꓠꓲꓹ ꓟ ꓠꓬꓲꓽ ꓔꓱꓹ ꓣꓱꓽ ꓟꓽ ꓙꓲ ꓟ ꓥ꓿ ꓕꓽ ꓣꓱꓽ ꓟ ꓥ꓿ ꓠꓲꓹ ꓟ ꓢꓲꓽ ꓫꓬ ꓠꓹ ꓔ ꓣꓳ ꓔꓱꓹ ꓔꓱꓹ ꓬꓰ ꓟ ꓥ꓿ ꓦꓲ ꓢꓲ ꓒ ꓦꓲ ꓢꓲ ꓒ ꓔꓲ ꓛꓳ ꓔꓲ ꓫꓵ ꓦꓲ ꓢꓲ ꓟ ꓔꓲ ꓛꓳ ꓔꓲ ꓫꓵ ꓖꓳ ꓡꓱ ꓕꓽ ꓬꓲ ꓪꓽ ꓝꓲ ꓟ ꓥ꓿ ꓕꓲ ꓐ ꓠꓬꓲ ꓪꓴ-ꓢ ꓠꓲꓹ ꓒꓴ ꓟ ꓦꓲ ꓘꓴ ꓟ ꓥ ꓟ ꓥ꓿ ꓪꓴ-ꓢ ꓙꓲ-ꓢꓴ ꓢꓲ ꓤ ꓐꓴ ꓦꓲ ꓘꓴ ꓗꓪ ꓠꓬ ꓮ ꓟ ꓣꓱꓽ ꓢꓴ ꓟ ꓠꓬ ꓠꓲꓹ ꓟ ꓘꓶꓸ ꓢꓲꓽ ꓫꓬ ꓠꓹ ꓔ ꓡꓳ꓿ ꓠꓲꓹ ꓟ ꓔꓱꓹ ꓠꓹ ꓔ ꓡꓳ ꓥ꓿ ꓤ ꓠꓴ ꓐꓴ ꓔꓯ ꓥ ꓟꓲ ꓔꓱꓹ ꓔꓱꓹ ꓟ ꓖꓶ ꓥ꓿ ꓤ ꓠꓴ ꓐꓴ ꓔꓯ ꓥ ꓟꓲ ꓮ ꓐ ꓟꓽ ꓙꓲˍ ꓟ ꓮ ꓐ ꓫꓵꓽ ꓟꓽ ꓙꓲˍ ꓟ ꓥ ꓟꓲ ꓔꓶ ꓕꓽ ꓟ ꓖꓶ ꓟ ꓥ꓿ ꓮ ꓟ ꓤ ꓮ ꓟꓶ ꓮ ꓟ ꓥ ꓟꓲ ꓮ ꓟ ꓫꓵꓽ ꓟꓽ ꓙꓲˍ ꓟ ꓮ ꓐ ꓥ ꓟꓲ ꓮ ꓟ ꓫꓵꓽ ꓟꓽ ꓙꓲˍ ꓟ ꓔꓯ ꓥ ꓟꓲ ꓔꓶ ꓕꓽ ꓐꓯ ꓪ ꓡꓰ ꓜꓲ ꓟꓽ ꓙꓲˍ ꓟ ꓙꓳ ꓚꓰꓼ ꓕꓽ ꓡꓰ ꓟ ꓥ꓿ ꓣꓳ ꓔꓶ ꓗꓹ ꓕꓲ ꓧꓶꓸ ꓣꓳ ꓮꓽ ꓙꓵ ꓠꓬ ꓢꓯꓸ ꓔꓯ ꓚ ꓟꓽ ꓗꓷ ꓡ ꓔꓯ ꓟ ꓥ꓿ ꓣꓳ ꓕꓱ ꓠꓱ ꓗꓪ ꓙꓳ ꓡꓰ ꓣꓳ ꓮ ꓬꓲ ꓣꓳ ꓟ ꓬꓲ ꓫꓴ ꓟ ꓡꓰ ꓔ ꓟ ꓐꓰ ꓣꓳ ꓡꓰ ꓢꓯꓸ ꓔꓯ ꓚ ꓟꓽ ꓙꓳ ꓡ ꓗꓴˍ ꓟ ꓥ꓿ ꓖꓳ ꓡꓱ ꓐꓯ ꓥ ꓟꓲ ꓮ ꓡꓲ ꓔ ꓟꓽ ꓔ ꓡꓰ ꓤ ꓠꓴ ꓐꓴ ꓔꓯ ꓠꓬ ꓕꓽ ꓟ ꓖꓶ ꓟ ꓥ꓿ ꓟꓽ ꓙꓲˍ ꓟ ꓕꓽ ꓟ ꓖꓶ ꓔꓱꓹ ꓔꓱꓹ ꓬꓲ ꓐꓱ ꓠꓯ ꓟ ꓥ꓿ ꓠꓲꓹ ꓟ ꓕꓱ ꓟ ꓢꓲꓽ ꓫꓬ ꓠꓹ ꓔ ꓡꓳ꓿ ꓤ ꓟꓶ ꓤ ꓐꓴ ꓦꓲ ꓘꓴꓽ ꓗꓪ ꓔꓱꓹ ꓔꓱꓹ ꓕꓱ ꓡꓱ ꓬꓰ ꓠꓹ ꓔ ꓡꓳ ꓟ ꓥ꓿ ꓫꓸ ꓪ ꓥ ꓟꓲ ꓖꓪ ꓕꓲ ꓘꓶꓽ ꓠꓬꓲ ꓕꓲ ꓘꓶꓽ ꓕꓽ ꓕꓱ ꓟ ꓥ꓿ ꓕꓲ ꓗꓹ ꓕꓲ ꓧꓶꓸ ꓣꓳ ꓪꓴꓸ ꓡꓰ ꓕꓱ ꓗꓪ ꓕꓲ ꓫꓵꓽ ꓕꓲ ꓘꓶꓽ ꓕꓱ ꓗꓷ ꓖꓳ ꓗꓪ ꓕꓲ ꓫꓵꓽ ꓕꓲ ꓘꓶꓽ ꓬꓰ ꓗꓷ ꓕꓽ ꓠꓲꓹ ꓟ ꓟꓽ ꓢ ꓢꓴ ꓟ ꓠꓬ ꓣꓳ ꓦꓲ ꓢꓲ ꓒꓽ ꓢꓲ ꓦꓲ ꓢꓲ ꓟ ꓖꓳ ꓡꓱ ꓒꓬꓱꓼ ꓡ ꓥꓳ ꓟ ꓥ꓿ ꓦꓲ ꓢꓲ ꓒꓽ ꓔꓱꓹ ꓛꓱꓽ ꓦꓲ ꓫꓸ ꓪ ꓐ ꓕꓲ ꓘꓶꓽ ꓕꓱ ꓗꓷ ꓪ ꓦꓲ ꓢꓲ ꓟ ꓫꓵꓽ ꓟ ꓔꓱꓹ ꓛꓱꓽ ꓐꓯ ꓕꓱ ꓡꓱ ꓕꓱ ꓗꓷ ꓪ ꓗꓹ ꓕꓽ ꓬꓰ ꓠꓲ ꓣꓳ ꓠꓬꓲ ꓟ ꓡꓯꓽ ꓘꓳ ꓮ ꓢꓲ ꓡꓯꓽ ꓘꓳ ꓠ ꓗꓷ ꓡꓰ ꓠꓴ ꓖꓳ ꓗꓪ ꓙꓳ ꓖꓳ ꓡꓱ ꓗ ꓡ ꓟ ꓥ꓿ ꓖꓳ ꓟ ꓑꓶꓸ ꓓꓴ ꓠꓬꓲ ꓕꓱ ꓕꓱ ꓢꓲ ꓫꓬ ꓫꓬ ꓐꓰ ꓬꓰ ꓠ ꓔ ꓡꓳ ꓐꓯ ꓢꓲ ꓠꓬꓲ ꓣꓱꓽ ꓔꓯ ꓢꓯꓼ ꓖꓶ ꓔ ꓟ ꓥ ꓡꓳ꓿ ꓮ ꓟꓶ ꓫꓵ ꓔꓴ ꓕꓲ ꓕꓳ ꓗꓪ ꓠꓬ ꓦꓲ ꓘꓴꓽ ꓗꓪ ꓟꓲꓽ ꓐꓬꓱꓽ ꓔꓯ ꓠꓲꓹ ꓥꓳ ꓢꓲ ꓠꓲꓹ ꓟ ꓪꓴꓸ ꓓꓴ ꓗꓪ ꓗꓷ ꓔ ꓠꓽ ꓡꓳ ꓟꓽ ꓥ꓿ ꓦꓲ ꓘꓴꓽ ꓟꓲꓽ ꓗꓪ ꓦꓲ ꓘꓴꓽ ꓗꓪ ꓣꓳ ꓠꓲꓹ ꓟ ꓥꓳ ꓢꓲ ꓠꓬꓲ ꓦꓲ ꓘꓴꓽ ꓟꓲꓽ ꓗꓪ ꓣꓳ ꓮ ꓡꓲ ꓬꓰ ꓠ ꓔ ꓟ ꓔꓯ ꓪꓴꓸ ꓓꓴ ꓗꓪ ꓗꓷ ꓡꓯ ꓟꓽ ꓥ꓿ ꓤ ꓟꓶ ꓤ ꓐꓴ ꓠꓬ ꓦꓲ ꓘꓴꓽ ꓗꓪ ꓢꓴ ꓐꓯ ꓪꓳ ꓡꓰ ꓟꓲ ꓑꓴ ꓚꓬꓴ ꓗꓪ ꓮ ꓡꓲ ꓫꓵꓽ ꓡꓳ ꓔ ꓐꓯ ꓟ ꓠꓬ ꓢꓯꓼ ꓗꓪ ꓣꓳ ꓔꓲ ꓫꓵꓽ ꓫꓵꓽ ꓪꓴꓽ ꓬꓰ ꓕꓽ ꓟꓬ ꓢꓲ ꓠꓯꓼ ꓔꓯ ꓕꓽ ꓧꓹ ꓡꓯ ꓟꓲ ꓑꓴ ꓚꓬꓴ ꓖꓳ ꓟꓲ ꓬꓰ ꓐꓲ ꓐꓲ ꓐꓯ ꓪ ꓡꓰ ꓠꓯ ꓟꓽ ꓥ꓿ ꓦꓲ ꓘꓴꓽ ꓗꓪ ꓣꓳ ꓠꓲꓹ ꓟ ꓥꓳ ꓠ ꓔꓳ ꓫꓵꓽ ꓕꓲ ꓐꓱ ꓤ ꓟꓶ ꓤ ꓕꓲ ꓐꓱ ꓠꓬ ꓦꓲ ꓘꓴꓽ ꓗꓪ ꓡꓰ ꓠꓲꓹ ꓟ ꓟꓽ ꓥꓳ ꓫꓵꓽ ꓖꓶ ꓙꓳ ꓗꓴˍ ꓡꓳ ꓟꓽ ꓥ꓿ ꓦꓲ ꓘꓴꓽ ꓗꓪ ꓠꓬ ꓑꓲ ꓢꓲ ꓡꓯ ꓘꓹ ꓖꓳ ꓡꓱ ꓛꓬ ꓓꓳ ꓫꓬ ꓠꓯ ꓟꓽ ꓥ꓿ ꓪꓴꓸ ꓕꓽ ꓣꓳ ꓦꓲ ꓘꓴꓽ ꓗꓪ ꓠꓽ ꓑꓲ ꓢꓲ ꓡꓯ ꓘꓹ ꓛꓬ ꓢꓲ ꓠꓲ ꓠꓴ ꓮ ꓟ ꓣꓱꓽ ꓢꓴ ꓟ ꓠꓬ ꓖꓪ ꓖꓰ ꓦ ꓡ ꓬꓰ ꓗ ꓕ ꓖꓰ ꓢꓴ ꓓꓳ ꓚ ꓗ ꓟꓽ ꓙꓲ ꓓꓳ ꓚ ꓗ ꓖꓳ ꓡꓱ ꓬꓰ ꓥꓳ ꓐꓯ ꓠꓬ ꓕꓲ ꓟ ꓠꓬ ꓟꓽ ꓙꓲ ꓟ ꓔꓯ ꓢꓴ ꓓꓴ ꓟꓸ ꓖꓶ ꓟ ꓕꓲ ꓫꓵꓽ ꓥ ꓡꓳ ꓟꓽ ꓥ꓿ ꓖꓳ ꓟ ꓑꓳꓸ ꓓꓴ ꓠꓲ ꓦꓲ ꓘꓴꓽ ꓗꓪ ꓠꓲꓹ ꓟ ꓥꓳ ꓢꓲ ꓠꓬꓲ ꓦꓲ ꓘꓴꓽ ꓗꓪ ꓡꓰ ꓣꓱꓽ ꓬꓰ ꓟꓽ ꓥ꓿ ꓦꓲ ꓘꓴꓽ ꓗꓪ ꓣꓳ ꓮ ꓡꓲ ꓫꓬꓹ ꓠ ꓔ ꓮ ꓡꓲ ꓫꓬꓹ ꓜꓶꓻ ꓠ ꓔ ꓟꓽ ꓥ꓿ ꓠꓬꓲ ꓟꓸ ꓡ ꓞꓳ ꓮ ꓡꓲ ꓖꓪ ꓙꓱ ꓡꓯꓽ ꓘꓳ ꓠ ꓔ ꓣꓳ ꓟꓽ ꓪꓽ ꓡꓯꓽ ꓘꓳ ꓫꓵꓽ ꓓꓴꓽ ꓙꓽ ꓚꓱꓹ ꓟꓽ ꓪꓽ ꓡꓯꓽ ꓘꓳ ꓫꓵꓽ ꓙꓳ ꓥ ꓟꓲ ꓟꓽ ꓥ꓿ ꓮ ꓡꓲ ꓪꓽ ꓡꓯꓽ ꓘꓳ ꓡ ꓠ ꓮ ꓡꓲ ꓓꓴꓽ ꓙꓽ ꓚꓱꓹ ꓮ ꓡꓲ ꓪꓽ ꓡ ꓠ ꓣꓳ ꓬꓰ ꓠ ꓔ ꓐꓯˍ ꓟ ꓔꓯ ꓠꓲꓹ ꓟ ꓘꓴꓽ ꓗꓪ ꓕꓯ ꓥ ꓟꓲ ꓣꓳ ꓦꓲ ꓘꓴꓽ ꓐꓱ ꓶ ꓠꓲꓹ ꓟ ꓥꓳ ꓢꓲ ꓠꓲ ꓪꓴꓸ ꓓꓴ ꓗꓪ ꓕꓱ ꓡꓱ ꓛꓬ ꓠ ꓔ ꓐꓷ ꓟꓽ ꓥ꓿ ꓕꓱ ꓐꓱ ꓤ ꓟꓶ ꓤ ꓟꓽ ꓥ꓿ ꓕꓱ ꓐꓱ ꓤ ꓟꓶ ꓤ ꓙꓳ ꓗꓪ ꓡꓳ ꓟꓽ ꓥ꓿ ꓦꓲ ꓘꓴꓽ ꓗꓪ ꓠꓽ ꓑꓲ ꓢꓲ ꓡꓯ ꓘꓹ ꓛꓬ ꓢꓲ ꓠꓬꓲ ꓬꓲ ꓚꓲ ꓛꓬ ꓠꓬ ꓮ ꓘꓶꓸ ꓐꓲ ꓫꓴ ꓢꓴ ꓡꓰ ꓖꓲ ꓚꓴ ꓫꓵꓽ ꓠꓽ ꓡꓰ ꓖꓳ ꓡꓱ ꓙꓳ ꓗꓪ ꓡꓳ ꓟꓽ ꓥ꓿ ꓦꓲ ꓘꓴꓽ ꓗꓪ ꓠꓽ ꓑꓲ ꓢꓲ ꓡꓯ ꓘꓹ ꓦꓲ ꓘꓴꓽ ꓗꓪ ꓮ ꓟꓴ ꓡꓰ ꓐꓴ ꓡꓴ ꓐꓯ ꓒꓲ ꓡꓰ ꓐ ꓤꓯ ꓟꓽ ꓥ꓿ ꓟꓽ ꓚꓳ ꓙ ꓠꓯ ꓟꓽ ꓥ꓿ ꓖꓳ ꓡꓱ ꓬꓰ ꓠꓽ ꓟꓽ ꓗ ꓐꓷ ꓟꓽ ꓥ꓿ ꓦꓲ ꓘꓴꓽ ꓗꓪ ꓠꓲꓹ ꓟ ꓥꓳ ꓢꓲ ꓠꓬꓲ ꓔ ꓑꓳꓸ ꓗꓪ ꓬꓲ ꓠꓲꓹ ꓟ ꓬꓲ ꓞꓳ ꓗꓪ ꓗꓷ ꓠꓽ ꓔ ꓟ ꓥ ꓐꓷ ꓐꓯ ꓠꓴ ꓠꓯ ꓕꓲ ꓟ ꓥ ꓟꓲ ꓤ ꓟꓶ ꓤ ꓟꓲ ꓐꓱ ꓗꓷ ꓕꓲ ꓫꓵꓽ ꓥꓳ ꓐꓯ ꓠꓴ ꓟ꓿ ꓪꓴꓸ ꓔ ꓟꓶ ꓦꓲ ꓕꓳ ꓕꓲ ꓕꓳ ꓗꓪ ꓦꓲ ꓢꓲ ꓒ ꓔꓯ ꓠ ꓠꓹ ꓢꓲ ꓫꓱꓸ ꓤ ꓠꓲꓹ ꓙꓳ ꓠꓬ ꓡꓳ꓿ ꓕꓲ ꓔꓳ ꓟ ꓗꓪ ꓔꓲ ꓐꓯ ꓔ ꓐꓳ ꓕꓲ ꓔꓳ ꓕꓳ ꓶ ꓠꓬꓲ ꓕꓱ ꓡꓲ ꓞꓲ ꓦꓲ ꓞꓲ ꓗꓪ ꓛꓲ ꓟ ꓥ꓿ ꓫꓱꓸ ꓤ ꓠꓲꓹ ꓙꓳ ꓠꓬ ꓡꓳ ꓐꓯ ꓢꓲ ꓠꓬꓲ ꓖꓳ ꓡꓱ ꓐꓯ ꓔ ꓐꓳ꓿ ꓫꓱꓸ ꓤ ꓠꓲꓹ ꓫꓱꓸ ꓤ ꓠꓲꓹ ꓙꓳ ꓠ ꓔ ꓐꓷ ꓐꓯ ꓠꓴ ꓟ ꓠꓯ ꓟ ꓥ꓿ ꓪꓴꓸ ꓕꓽ ꓦꓲ ꓢꓲ ꓒ ꓔꓯ ꓫꓱꓸ ꓤ ꓠꓲꓹ ꓮ ꓟ ꓗ ꓘꓶꓸ ꓣꓳ ꓚꓲ ꓟ ꓥ꓿ ꓠꓴ ꓠꓲꓹ ꓐꓯ ꓕꓽ ꓫꓱꓸ ꓤ ꓠꓲꓹ ꓟ ꓖꓳ ꓡꓱ ꓡ ꓟ ꓥ꓿ ꓦꓲ ꓢꓲ ꓒ ꓔꓯ ꓔꓯ ꓠꓴ ꓡꓲ ꓫꓸ ꓤ ꓟꓽ ꓗꓴꓸ ꓓꓳ ꓫꓵꓽ ꓠꓬ ꓟꓽ ꓠꓬꓹ ꓐꓷˍ ꓥꓳ ꓟ ꓥ꓿ ꓖꓳ ꓡꓱ ꓐꓯ ꓥ ꓟꓲ ꓟ ꓥ꓿ ꓫꓱꓸ ꓤ ꓠꓲꓹ ꓙꓳ ꓠꓯꓹ ꓡꓳ ꓟ ꓥ꓿ ꓦꓲ ꓢꓲ ꓒ ꓕꓲ ꓧꓶꓸ ꓟꓲꓽ ꓮꓽ ꓘꓶꓸ ꓬꓰ ꓢꓲ ꓠꓬꓲ ꓦꓲ ꓘꓴꓽ ꓐꓱ ꓶ ꓢꓯꓼ ꓕꓴ ꓔꓬ ꓔꓯ ꓬꓲ ꓢꓲ ꓒꓽ ꓔꓯ ꓫꓵꓸ ꓡꓰ ꓫꓱ ꓤ ꓠꓲꓹ ꓟꓽ ꓟꓳꓸ ꓖꓶ ꓟꓽ ꓥ꓾ ꓠꓴ ꓠꓲꓹ ꓟꓽ ꓟꓳꓸ ꓖꓶ꓿ ꓬꓲ ꓐꓶꓻ ꓢꓲ ꓠꓲ ꓣꓳ ꓠꓲ ꓟꓷꓽ ꓠꓷꓹ ꓟ ꓟꓽ ꓥ꓾ ꓟꓽ ꓞꓰꓽ ꓢꓲ ꓠꓲ ꓬꓲ ꓔꓯ ꓬꓲ ꓐꓶꓻ ꓢꓲ ꓶꓻ ꓡꓲꓽ ꓞꓲꓹ ꓟ ꓫꓵꓽ ꓖꓳ ꓡꓱ ꓗ ꓗꓴ ꓥ ꓙꓳ꓿ ꓖꓳ ꓟ ꓑꓶꓸ ꓓꓴ ꓠꓬꓲ ꓣꓳ ꓔꓯ ꓫꓵꓽ ꓫꓬ ꓔꓳ ꓗꓪ ꓟꓸ ꓔ ꓟ ꓣꓳ ꓦꓲ ꓢꓲ ꓒꓽ ꓔꓯ ꓫꓱꓸ ꓤ ꓠꓲꓹ ꓙꓳ ꓠ ꓙꓳ ꓠꓯꓹ ꓡꓳ ꓐꓯ ꓢꓲ ꓖꓳ ꓡꓱ ꓟꓸ ꓔ ꓐꓴ ꓟꓽ ꓥ꓿ ꓦꓲ ꓢꓲ ꓒꓽ ꓔꓯ ꓣꓳ ꓫꓱꓸ ꓤ ꓠꓲꓹ ꓟ ꓙꓳ ꓡꓰ ꓠꓹ ꓟ ꓐꓱ ꓶ ꓠꓬ ꓣꓳ ꓮꓽ ꓙꓵ ꓢꓴ ꓠꓲꓹ ꓟ ꓗꓪ ꓗꓶ ꓔ ꓡꓯ ꓟꓽ ꓥ꓿ ꓦꓲ ꓢꓲ ꓒꓽ ꓟꓽ ꓙꓲ ꓓꓴ ꓖꓶ ꓕꓽ ꓚ ꓟꓽ ꓥ꓿ ꓮꓽ ꓢꓴ ꓐ ꓐꓯ ꓪꓴꓽ ꓡꓰ ꓠꓴ ꓠꓲꓹ ꓟꓳꓸ ꓖꓶ ꓢꓲ ꓠꓲ ꓬꓲ ꓔꓯ ꓫꓱꓸ ꓤ ꓠꓲꓹ ꓟꓽ ꓥ꓿ ꓔꓲ ꓗꓹ ꓕꓲ ꓧꓪꓸ ꓣꓳ ꓢꓲ ꓡꓯꓽ ꓘꓳ ꓓꓴ ꓠꓬ ꓙꓳ ꓡ ꓥꓳ꓿ ꓖꓳ ꓡꓱ ꓐꓯ ꓥ ꓟꓲ ꓮꓽ ꓢꓴ ꓐ ꓥꓪ ꓠꓲ ꓐꓯ ꓪꓴꓽ ꓡꓰ ꓢꓲ ꓡꓯꓽ ꓘꓳ ꓓꓴ ꓙꓳ ꓥ ꓟꓲ ꓠꓴ ꓠꓲꓹ ꓬꓲ ꓘꓴꓽ ꓗꓪ ꓡꓰ ꓣꓳ ꓐꓯ ꓡꓯꓽ ꓘꓳ ꓡꓯ꓿ ꓠꓴ ꓠꓲꓹ ꓬꓲ ꓘꓴꓽ ꓗꓪ ꓡꓰ ꓣꓳ ꓢꓰꓼ ꓡꓰ ꓘꓳ ꓡꓯ ꓟꓽ ꓥ꓿ ꓬꓲ ꓠꓯꓸꓼ ꓗꓪ ꓕꓯ ꓥ ꓟꓲ ꓫꓱꓸ ꓤ ꓠꓲꓹ ꓟꓳꓸ ꓖꓶ ꓮꓽ ꓢꓴ ꓐ ꓐꓯ ꓪꓴꓽ ꓡꓰ ꓬꓲ ꓔꓯ ꓟꓲ ꓓꓳꓽ ꓖꓶ ꓟꓽ ꓥ꓿ ꓟꓲ ꓓꓳꓽ ꓖꓶ꓿ ꓖꓳ ꓡꓱ ꓐꓯ ꓥ ꓟꓲ ꓟꓽ ꓙꓲˍ ꓟ ꓚꓱꓹ ꓗꓪ ꓖꓲ ꓠꓹ ꓟ ꓟꓽ ꓙꓲˍ ꓟ ꓚꓱꓹ ꓗꓪ ꓫꓱꓽ ꓖꓲ ꓠꓹ ꓟ ꓐꓱ ꓠꓬꓲ ꓢꓯꓼ ꓐꓴˍ ꓟ ꓠꓲ ꓕꓽ ꓗꓷ ꓡꓰ ꓝꓲ ꓟꓽ ꓥ꓿ ꓣꓳ ꓮ ꓕꓸ ꓟ ꓥ ꓟ ꓑꓶꓸ ꓓꓴ ꓠꓬꓲ ꓙꓲˍ ꓟ ꓕꓲ ꓑꓳ ꓗꓪ ꓕꓲ ꓗꓹ ꓕꓲ ꓧꓶꓸ ꓬꓲ ꓪꓽ ꓥ ꓟꓲ ꓞꓳ ꓤ ꓥ ꓟ ꓑꓶꓸ ꓓꓴ ꓠꓲ ꓥꓳꓽ ꓡ ꓗꓴꓸ ꓫꓵꓽ ꓙꓳˍ ꓡꓳ ꓟꓽ ꓥ꓿ ꓥꓳꓽ ꓡ ꓗꓴꓸ ꓫꓵꓽ ꓬꓲ ꓪꓽ ꓓꓵꓽ ꓙꓽ ꓡꓯꓼ ꓟꓽ ꓛꓵꓸ ꓫꓵꓽ ꓤ ꓟꓶ ꓤ ꓐꓴ ꓓꓴꓽ ꓙꓽ ꓕꓲ ꓫꓵꓽ ꓮꓽ ꓘꓶꓸ ꓖꓳ ꓡꓱ ꓙꓳ ꓗꓴˍ ꓡꓳ꓿ ꓖꓳ ꓡꓱ ꓐꓯ ꓥ ꓟꓲ ꓟꓽ ꓥ꓿ ꓟꓽ ꓙꓲˍ ꓟ ꓚꓱꓹ ꓗꓪ ꓬꓲ ꓪꓽ ꓓꓴꓽ ꓙꓽ ꓟꓽ ꓛꓵˍ ꓟ ꓗꓪ ꓠꓬ ꓣꓳ ꓠꓬ ꓓꓴꓽ ꓙꓽ ꓖꓴ ꓢꓲ ꓠꓬꓲ ꓟꓽ ꓥ꓿ ꓬꓲ ꓪꓽ ꓔꓯ ꓮꓽ ꓕꓸ ꓟ ꓖꓳ ꓡꓱ ꓬꓰ ꓪ ꓡꓰ ꓝꓲ ꓡꓯ꓾ ꓬꓲ ꓪꓽ ꓔꓯ ꓫꓱꓸ ꓖꓶ ꓫꓱꓸ ꓤ ꓠꓲꓹ ꓖꓳ ꓡꓱ ꓟꓳꓸ ꓖꓶ ꓪ ꓡꓰ ꓝꓲ ꓡꓯ ꓐꓯ ꓠꓴ ꓟ ꓠꓯꓸ ꓟꓽ ꓥ꓿ ꓕꓱ ꓟ ꓠꓬ ꓪꓴ-ꓢ ꓠꓲꓹ ꓡꓴꓽ ꓙꓳˍ ꓟ ꓕꓲ ꓫꓵꓽ ꓥꓳ ꓐꓯ ꓢꓲ ꓠꓬꓲ ꓖꓳ ꓡꓱ ꓢꓯꓼ ꓖꓶ ꓠꓲꓹ ꓫꓵˍ ꓟ ꓥ ꓡꓳ꓿ ꓮ ꓟꓶ ꓗꓴꓸ ꓕꓳ ꓕꓲ ꓕꓳ ꓗꓪ ꓠꓬ ꓕꓲ ꓒꓲꓹ ꓕꓲ ꓕꓳ 3 ꓕꓱ 1 ꓝꓲꓸ ꓗꓪ ꓐꓰ 7 ꓝꓲꓸ ꓗꓪ ꓛꓲ ꓥ ꓡꓳ꓿ ꓕꓯꓽ ꓢꓲ ꓗꓪ ꓐꓲ ꓫꓬꓹ ꓟ ꓡꓰ ꓕꓯꓽ ꓢꓲ ꓗꓪ ꓐꓲ ꓫꓬꓹ ꓟ ꓐꓲ ꓕꓲ ꓡꓰ ꓟꓽ ꓓ ꓟ ꓠꓬ ꓠꓲꓹ ꓟ ꓘꓴꓽ ꓠꓯꓸꓼ ꓗꓪ ꓐꓲ ꓫꓬꓹ ꓟ ꓬꓰ ꓠꓯꓹ ꓡꓳ꓿ ꓕꓱ ꓟ ꓠꓬ ꓮꓽ ꓘꓶꓸ ꓬꓳ ꓚꓬ ꓡꓳ ꓟꓽ ꓥ꓿ ꓮꓽ ꓡ ꓑ ꓬꓰ ꓬꓯꓼ ꓢꓲ ꓐꓯ ꓕꓽ ꓣꓳ ꓤ ꓟꓶ ꓤ ꓐꓴ ꓠꓬ ꓮꓽ ꓘꓶꓸ ꓘꓳ ꓟꓲ ꓠꓯꓸ ꓔꓯꓸ ꓔꓯ ꓮꓽ ꓬꓯꓼ ꓕꓲ ꓘꓳꓸ ꓒꓲꓸ ꓓꓯ ꓐꓱ ꓠꓯꓸ ꓟꓽ ꓥ꓿ ꓠꓲꓹ ꓟ ꓕꓯꓽ ꓢꓲ ꓕꓲ ꓒꓬꓱꓽ ꓐꓲˍ ꓟ ꓔꓯ ꓠꓬꓲ ꓠꓹ ꓣꓳ ꓠꓬ ꓪꓴ-ꓢ ꓑꓯꓸ ꓖꓳ ꓡꓱ ꓗꓷ ꓗꓴˍ ꓡꓳ꓿ ꓖꓳ ꓡꓱ ꓐꓯ ꓥ ꓟꓲ ꓫꓵꓽ ꓫꓬ ꓕꓳ ꓗꓪ ꓣꓳ ꓔꓯ ꓡꓰ ꓐꓯ ꓔ ꓡꓳ꓿ ꓐꓲ ꓔ ꓫꓴ ꓠꓬ ꓟꓽ ꓐꓯˍ ꓟꓽ ꓥ꓿ ꓣꓳ ꓔꓯ ꓐꓲ ꓫꓴ ꓠꓹ ꓔ ꓡꓳ꓿ ꓐꓲ ꓐꓬ ꓠꓬꓲ ꓠꓹ ꓔ ꓡꓳ ꓟꓽ ꓥ꓿ ꓥꓪ ꓚꓳ ꓒꓯꓹ ꓟ ꓥꓪ ꓔꓯ ꓮꓽ ꓘꓶꓸ ꓐꓯ ꓥꓪ ꓐꓲ ꓫꓴ ꓟꓽ ꓗꓳꓸ ꓟꓽ ꓥ꓿ ꓥꓪ ꓠꓽ ꓔꓯ ꓥꓪ ꓚꓳ ꓒꓯꓹ ꓟ ꓠꓴ ꓐꓲ ꓐꓬ ꓫꓴ ꓢꓲ ꓠꓬꓲ ꓟꓽ ꓙꓳ꓿ ꓬꓲ ꓠꓽ ꓬꓲ ꓢꓲ ꓒꓽ ꓐꓱ ꓖꓴ ꓐꓲ ꓫꓴ ꓥ ꓙꓳ꓿ ꓪꓴꓸ ꓘꓶꓽ ꓟ ꓡꓰ ꓮꓽ ꓘꓶꓸ ꓓꓽ ꓐꓳ ꓚ ꓔ ꓟ ꓥ꓿ ꓥꓳ ꓣꓳ ꓫꓴꓽ ꓠꓹ ꓔ ꓟ ꓥ ꓔ ꓫꓴꓽ ꓟ ꓐꓯ ꓫꓴꓽ ꓠꓹ ꓔ ꓔ ꓔ ꓬꓯꓼ ꓬꓯꓼ ꓖꓳ ꓡꓱ ꓠꓬꓲ ꓠꓹ ꓔ ꓡꓳ꓿ ꓖꓳ ꓡꓱ ꓐꓯ ꓥ ꓟꓲ ꓟ ꓥ꓿ ꓖꓳ ꓟ ꓬꓲ ꓓꓽ ꓟ ꓕꓯ ꓢꓲ ꓠꓬ ꓠꓲꓹ ꓟ ꓗꓪ ꓐꓲ ꓝꓲ ꓙꓳ ꓟ ꓥ꓿ ꓤ ꓟꓶ ꓤ ꓦꓲ ꓘꓴꓽ ꓗꓪ ꓮ ꓟ ꓣꓱꓽ ꓢꓴ ꓟ ꓠꓽ ꓤ ꓟꓶ ꓠꓴ ꓤ ꓐ ꓙꓲ ꓢꓴ ꓔꓯ ꓢꓳ ꓓꓴ ꓥ ꓟ ꓑꓶꓸ ꓓꓴ ꓠꓲ ꓒꓬꓱꓽ ꓐꓬ ꓠꓬ ꓠꓲꓹ ꓟ ꓖꓶ ꓐꓲ ꓝꓲ ꓟ ꓥ꓿ ꓠꓬꓲ ꓫꓵꓽ ꓓꓰ ꓡꓰ ꓐꓬ ꓠꓬ ꓗꓷ ꓙꓲ ꓡꓳ ꓟ ꓥ꓿ ꓒꓬꓱꓽ ꓓꓰ ꓐꓲ ꓢꓲ ꓠꓲꓹ ꓟ ꓟꓽ ꓐꓬ ꓠꓴ ꓟ ꓖꓶ ꓟꓽ ꓙꓲ ꓟ ꓥ꓿ ꓠꓲꓹ ꓟ ꓐꓲ ꓢꓲ ꓒꓬꓱꓽ ꓟ ꓢꓳ ꓑꓬ ꓑꓬ ꓠꓬꓲ ꓠꓴ ꓟ ꓖꓶ ꓟꓽ ꓙꓲ ꓢꓲ ꓟ ꓥ꓿ ꓒꓬꓱꓽ ꓐꓲ ꓠꓲꓹ ꓐꓲ ꓪꓴꓸ ꓡꓰ ꓬꓰ ꓠꓽ ꓔ ꓐꓷ ꓐꓯ ꓠꓴ ꓟ ꓠꓯꓸ ꓟ ꓥ꓿ ꓖꓳ ꓕꓯ ꓣꓳ ꓔꓯ ꓤ ꓠꓱ ꓐꓴ ꓔꓯ ꓢꓳ ꓠꓬꓲ ꓫꓵꓽ ꓥ ꓟ ꓑꓶꓸ ꓓꓴ ꓠꓲ ꓬꓲ ꓪꓽ ꓥ ꓟꓲ ꓣꓳ ꓟꓷꓽ ꓠꓷꓹ ꓗꓪ ꓐꓰ ꓡꓰ ꓡꓰ ꓟꓸ ꓟꓽ ꓛꓵ ꓟ ꓥ꓿ ꓣꓳ ꓠꓲ ꓬꓰ ꓓꓳ ꓡ ꓟ ꓬꓲ ꓟꓲꓽ ꓗꓪ ꓐꓰ ꓤ ꓠꓱ ꓐꓴ ꓥ ꓟꓲ ꓢꓳ ꓣꓴ ꓟ ꓥ ꓡꓳ꓿ ꓖꓳ ꓟ ꓑꓶꓸ ꓓꓴ ꓠꓲ ꓪꓽ ꓢꓲ ꓖꓶ ꓐꓳ ꓗꓪ ꓙꓳ ꓡꓳ ꓟ ꓥ꓿ ꓔ ꓟꓲ ꓡꓳ ꓛꓲ ꓬꓲ ꓮ ꓟꓯꓼ ꓚꓰꓼ ꓐꓯ ꓟ ꓥ꓿ ꓔꓴ ꓔ ꓡꓳ ꓛꓲ ꓬꓲ ꓮ ꓟꓯꓼ ꓚꓰꓼ ꓐꓯ ꓟ ꓥ꓿ ꓞꓳ ꓟꓳ ꓟꓲ ꓑ ꓖꓳ ꓚꓰꓼ ꓐꓯ ꓠꓯ ꓞꓳ ꓟꓳ ꓗꓪ ꓮ ꓡꓲ ꓬꓲ ꓫꓵ ꓙꓳ ꓠꓬ ꓬꓲ ꓤ ꓟꓳ ꓟꓳ ꓗꓪ ꓬꓲ ꓤ ꓟꓳ ꓗꓪ ꓖꓳ ꓡꓱ ꓙꓳ ꓡꓳ ꓐꓯ ꓢꓲ ꓪꓽ ꓐ ꓟ ꓢꓲ ꓖꓶ ꓐꓳ ꓗꓪ ꓖꓳ ꓡꓱ ꓟꓸ ꓔ ꓟ ꓙꓳ ꓡꓳ꓿ ꓖꓳ ꓟ ꓠꓬ ꓮ ꓡ ꓐꓯ ꓖꓶ ꓐꓯ ꓙꓳ ꓡꓳ ꓟ ꓥ꓿ ꓕꓲ ꓐꓱ ꓠꓬ ꓣꓳ ꓡꓰ ꓟꓳ ꓟꓳ ꓪ ꓔꓯ ꓟ ꓥ꓿ ꓬꓲ ꓟ ꓟ ꓖꓶ ꓕꓲ ꓫꓵꓽ ꓟ ꓬꓲ ꓤ ꓟ ꓖꓶ ꓕꓲ ꓫꓵꓽ ꓟ ꓬꓲ ꓒ ꓟ ꓖꓶ ꓕꓲ ꓫꓵꓽ ꓟ ꓬꓲ ꓤ ꓟ ꓖꓶ ꓕꓲ ꓫꓵꓽ ꓟ ꓪꓴꓸ ꓡꓱ ꓫꓬ ꓠꓯ ꓟ ꓥ꓿ ꓐꓯ ꓟꓲ ꓡꓰ ꓐꓯ ꓟꓸ ꓟꓽ ꓛꓲ ꓖꓳ ꓡꓱ ꓫꓵꓽ ꓙꓳ ꓘꓴ ꓡꓳ꓿ ꓐꓯ ꓠꓲꓹ ꓫꓵ ꓟ ꓠꓬ ꓤ ꓠꓴ ꓐꓴ ꓠꓬ ꓕꓲ ꓙꓳ ꓗꓳ ꓑꓲ ꓣꓴ ꓔꓬ ꓫꓬ ꓠꓯ ꓟ ꓥ꓿ ꓣꓴ ꓔꓯ ꓣꓴ ꓔꓬ ꓟ ꓑꓶꓸ ꓓꓴ ꓠꓲ ꓣꓳ ꓠꓲꓹ ꓟ ꓕꓲ ꓟ ꓥ ꓟꓲ ꓢꓲꓽ ꓫꓬ ꓢꓲ ꓡꓳꓸ ꓐꓲ ꓠꓹ ꓟ ꓘꓶ ꓣꓳ ꓚ ꓡꓳ꓿ ꓠꓲꓹ ꓟ ꓡꓳꓸ ꓐꓲ ꓐꓯ ꓕꓽ ꓠꓬ ꓟ ꓥ ꓙꓲ ꓟ ꓟꓳꓸ ꓖꓶ ꓟ ꓥ ꓔꓯ ꓢꓴ ꓓꓴ ꓙꓳ ꓟ ꓥ ꓐꓲ ꓢꓲ ꓣꓳ ꓬꓲ ꓐꓽ ꓗꓪ ꓡꓳꓸ ꓣꓳ ꓔꓯ ꓡꓳꓸ ꓟꓳ ꓔꓯ ꓘꓶꓸ ꓐꓲ ꓔꓯ ꓞꓳ ꓤ ꓙꓲ ꓢꓴ ꓘꓶꓸ ꓠꓲꓹ ꓠꓹ ꓡꓳ ꓟ ꓥ꓿ ꓖꓳ ꓟ ꓡꓰ ꓐꓰ ꓣꓳ ꓫꓱ ꓙꓰ ꓔꓯ ꓠꓲꓹ ꓐꓲ ꓔꓯ ꓠꓬꓲ ꓞꓳ ꓤ ꓙꓲ ꓟ ꓥ ꓐꓰ ꓣꓳ ꓔꓯ ꓡꓳꓸ ꓐꓲ ꓡꓳ꓿ ꓫꓱ ꓟ ꓙꓰ ꓔꓯ ꓠꓬꓲ ꓡ ꓞꓳ ꓥ ꓟꓲ ꓣꓳ ꓔꓯ ꓔ ꓡꓯꓽ ꓘꓳ ꓟ ꓙꓲ ꓟ ꓥ꓿ ꓣꓱꓽ ꓟ ꓙꓲ ꓪꓴ-ꓢ ꓥ ꓟꓲ ꓣꓱꓽ ꓟ ꓙꓲ ꓪꓴ-ꓢ ꓗꓴꓷꓼ ꓗꓪ ꓥ ꓟꓲ ꓖꓳ ꓟ ꓑꓶꓸ ꓓꓴ ꓠꓲꓹ ꓟ ꓕꓲ ꓟ ꓪꓴ-ꓢ ꓠꓬ ꓣꓳ ꓔꓯ ꓠꓲꓹ ꓟ ꓛꓳ ꓢꓴ ꓥ ꓖꓳ ꓡꓱ ꓐꓯ ꓡꓳ꓿ ꓖꓳ ꓟ ꓑꓶꓸ ꓓꓴ ꓠꓲ ꓦꓲ ꓘꓴꓽ ꓗꓪ ꓟ ꓔ ꓣꓳ ꓚ ꓟ ꓕꓲ ꓘꓶꓽ ꓥ ꓟꓲ ꓕꓲ ꓟ ꓥ ꓡꓳ ꓟ ꓥ꓿ ꓠꓲꓹ ꓟ ꓗꓪ ꓐꓲ ꓝꓲ ꓡꓯ ꓟ ꓥ꓿ ꓕꓯꓽ ꓢꓲ ꓗꓪ ꓥ ꓟꓲ ꓐꓲ ꓐꓲ ꓠꓬꓲ ꓡꓯ ꓟ ꓥ꓿ ꓠꓲꓹ ꓟ ꓗꓪ ꓥ ꓟꓲ ꓕꓯꓽ ꓢꓲ ꓗꓪ ꓐꓲ ꓟ ꓢꓲ ꓟ ꓞꓲ ꓠꓲꓹ ꓟ ꓗꓪ ꓐꓲ ꓟ ꓟꓳꓸ ꓓꓳ ꓡ ꓝꓲ ꓡꓯ ꓐꓯ ꓢꓲ 1 ꓒꓲ-ꓕꓱ ꓔꓳ 3 ꓕꓱ 1 ꓞꓲ ꓗꓪ ꓐꓰ 7 ꓞꓲ ꓗꓪ ꓡꓳꓸ ꓠꓬ ꓔꓯ ꓖꓳ ꓗꓪ ꓣꓳ ꓔꓯ ꓢꓯꓼ ꓖꓶ ꓔ ꓟ ꓥ ꓡꓳ꓿ ꓕꓲ ꓟ ꓠꓬ ꓤ ꓟꓶ ꓤ ꓐꓴ ꓦꓲ ꓘꓴꓽ ꓗꓪ ꓟꓲ ꓐꓬꓱꓼ ꓘꓶꓽ ꓕꓲ ꓟ ꓥꓳ ꓟ ꓥ꓿ ꓠꓲꓹ ꓟ ꓐꓬ ꓢꓴ ꓔꓯ ꓠꓬ ꓮꓽ ꓟ ꓥ ꓟꓲ ꓠꓲꓹ ꓠꓴ ꓡꓳ꓿ ꓮ ꓡꓲ ꓫꓵꓽ ꓮ ꓔꓯ ꓪ ꓗꓪ ꓖꓲ ꓡꓰ ꓠꓲꓹ ꓐꓬ ꓟ ꓔꓯ ꓠꓯ ꓮꓽ ꓘꓶꓸ ꓘꓳ ꓣꓴ ꓠꓲꓹ ꓫꓵˍ ꓡꓳ ꓟ ꓥ꓿ ꓒꓬꓱꓽ ꓐꓬ ꓟ ꓔꓯ ꓠꓬꓲ ꓗꓪ ꓞꓲ ꓟꓽ ꓫꓵ ꓡ ꓢꓲ ꓟ ꓟ ꓥ꓿ ꓖꓳ ꓡꓱ ꓐꓯ ꓥ ꓟꓲ ꓠꓲꓹ ꓟ ꓕꓲ ꓟ ꓔꓯ ꓮꓽ ꓘꓶꓸ ꓛꓳꓽ ꓡ ꓐꓷ꓿ ꓟꓽ ꓓ ꓟ ꓣꓳ ꓦꓲ ꓢꓲ ꓒꓽ ꓦꓲ ꓢꓲ ꓟ ꓧꓪꓸ ꓕꓽ ꓧꓪ ꓡꓯ ꓟ ꓥ꓿ ꓕꓲ ꓐꓱ ꓠꓬ ꓒꓬꓱꓽ ꓔꓯ ꓡꓰ ꓡꓳꓸ ꓢꓲ ꓠꓬꓲ ꓫꓸ ꓫꓴ ꓫꓵꓽ ꓥ ꓟꓲ ꓮꓽ ꓘꓶꓸ ꓠꓬꓲˍ ꓟ ꓥ꓿ ꓒꓬꓱꓽ ꓔꓯ ꓡꓰ ꓡꓳꓸ ꓢꓲ ꓠꓬꓲ ꓮꓽ ꓘꓶꓸ ꓫꓸ ꓙꓵꓽ ꓠꓬꓲ ꓫꓵꓽ ꓥ ꓟꓲ ꓠꓬꓲˍ ꓡꓳ꓿ ꓖꓳ ꓡꓱ ꓐꓯ ꓥ ꓟꓲ ꓠꓲꓹ ꓟ ꓕꓲ ꓟ ꓔꓯ ꓡꓳꓸ ꓢꓲ ꓠꓬꓲ ꓣꓳ ꓦꓲ ꓕꓳ ꓗꓪ ꓕꓳ ꓐꓷˍ ꓕꓲ ꓠꓬ ꓟ ꓥ꓿ ꓮꓽ ꓘꓶꓸ ꓗꓸ ꓛꓬ ꓟ ꓦꓲ ꓕꓳ ꓒꓬꓱꓼ ꓡ ꓥꓳ ꓟ ꓥ꓿ ꓮ ꓡꓲ ꓗꓪ ꓖꓲ ꓡꓰ ꓠꓲꓹ ꓟ ꓐꓲ ꓢꓴ ꓔꓯ ꓠꓬ ꓘꓳ ꓣꓴ ꓠꓲꓹ ꓫꓵˍ ꓡꓳ꓿ ꓠꓲꓹ ꓐꓲ ꓢꓴ ꓔꓯ ꓠꓬ ꓮ ꓡꓲ ꓗꓪ ꓖꓲ ꓡꓰ ꓫꓱꓹ ꓟꓽ ꓙꓲ ꓢꓴ ꓔꓯ ꓠꓬ ꓮꓽ ꓟ ꓡꓲ ꓟꓽ ꓠꓴ ꓡ ꓟ ꓔꓲ ꓧꓶꓸ ꓓꓰ ꓠꓴ ꓔꓯ ꓘꓳ ꓣꓴ ꓐꓯ ꓘꓳ ꓣꓴ ꓡ ꓥꓳ ꓟ ꓥ꓿ ꓮ ꓟꓶ ꓕꓲ ꓧꓪꓸ ꓠꓬ ꓟꓽ ꓘꓳ ꓣꓴ ꓡꓳ꓿ ꓖꓳ ꓟ ꓡꓰ ꓐꓰ ꓮ ꓟ ꓣꓱꓽ ꓢꓴ ꓐꓴ ꓥ ꓟꓲ ꓟ ꓥ꓿ ꓠꓲꓹ ꓟ ꓕꓲ ꓟ ꓮꓽ ꓘꓶꓸ ꓐꓬ ꓔꓯ ꓢꓲꓽ ꓫꓬ ꓔꓯ ꓚ ꓠꓴ ꓐꓴ ꓥ ꓟꓲ ꓮꓽ ꓘꓶꓸ ꓠꓲꓹ ꓟ ꓕꓲ ꓡꓳꓸ ꓐꓲ ꓡ ꓐꓷ ꓐꓯ ꓠꓴ ꓟ ꓠꓯ ꓣꓳ ꓔꓯ ꓖꓳ ꓡꓱ ꓫꓵꓽ ꓫꓬ ꓔꓳ ꓗꓪ ꓟꓸ ꓖꓶ ꓑꓱ ꓖꓶ ꓔ ꓟ ꓥꓳ꓿ ꓖꓳ ꓟ ꓑꓳꓸ ꓓꓴ ꓠꓬꓲ ꓕꓯꓽ ꓢꓲ ꓗꓪ ꓥ ꓟꓲ ꓐꓲ ꓫꓴ ꓟ ꓡꓰ ꓐꓰ ꓠꓲꓹ ꓟ ꓗꓪ ꓥ ꓟꓲ ꓐꓲ ꓫꓴ ꓡꓯ ꓠꓲꓹ ꓟ ꓗꓪ ꓐꓲ ꓠꓹ ꓟ ꓐꓱ ꓶ ꓣꓳ ꓪꓴ-ꓢ ꓔꓯ ꓪꓽ ꓘꓴ ꓡꓯ ꓟ ꓥ꓿ ꓪꓴ-ꓢ ꓔꓯ ꓣꓳ ꓮ ꓡꓲ ꓪꓽ ꓪꓴꓽ ꓘꓳ ꓠ ꓔ ꓕꓲ ꓗꓹ ꓕꓲ ꓧꓶꓸ ꓣꓳ ꓫꓱꓹ ꓟꓽ ꓙꓲ ꓔ ꓣꓳ ꓑꓲ ꓟꓽ ꓙꓲ ꓫꓵꓽ ꓙꓳˍ ꓡꓳ ꓟ ꓥ꓿ ꓥ ꓫꓱꓹ ꓕꓲ ꓟ ꓟꓽ ꓙꓲ ꓐꓯ ꓠꓴ ꓣꓳ ꓢꓷꓸ ꓔ ꓟ ꓥ꓿ ꓢꓴ ꓐꓱ ꓶ ꓟꓽ ꓙꓲ ꓐꓯ ꓠꓴ ꓖꓶ ꓣꓳ ꓢꓷꓸ ꓔ ꓖꓳ ꓡꓱ ꓐꓯ ꓥ ꓟꓲ ꓟꓴꓽ ꓬꓰ ꓑ ꓗ ꓡꓳ ꓫꓵꓽ ꓥ ꓟ ꓑꓳꓸ ꓓꓴ ꓡꓰ ꓥꓪ ꓗꓷ ꓑꓲ ꓫꓸ ꓡꓳ ꓖꓳ ꓡꓱ ꓐꓯˍ ꓡꓳ꓿ ꓖꓳ ꓡꓱ ꓐꓯ ꓥ ꓟꓲ ꓟ ꓥ ꓪꓴ-ꓢ ꓠꓯꓸꓼ ꓗꓪ ꓬꓲꓼ ꓫꓸ ꓟ ꓫꓵꓹ ꓟꓽ ꓙꓳ ꓟ ꓥ꓿ ꓪꓴ-ꓢ ꓠꓯꓸꓼ ꓣꓳ ꓔꓯ ꓐꓣꓷꓼ ꓬꓰ ꓗꓷ ꓡ ꓕꓽ ꓟꓽ ꓙꓲˍ ꓟ ꓫꓵꓹ ꓮꓽ ꓙꓵ ꓥ ꓟꓲ ꓣꓳ ꓟꓶꓽ ꓡꓰ ꓐ ꓡ ꓝꓲˍ ꓡꓳ꓿ ꓖꓳ ꓡꓱ ꓐꓯ ꓥ ꓟꓲ ꓪꓴ-ꓢ ꓔꓯ ꓪꓽ ꓪꓴꓽ ꓘꓳ ꓠꓽ ꓔ ꓡꓳ ꓟ ꓥ꓿ ꓟꓽ ꓙꓲˍ ꓟ ꓫꓵꓹ ꓔꓯ ꓣꓳ ꓡꓳ ꓐ ꓡ ꓠꓹ ꓟ ꓟ ꓥ꓿ ꓢꓴ ꓐꓱ ꓶ ꓔꓯ ꓢꓴ ꓓꓴ ꓟꓽ ꓙꓳˍ ꓟ ꓫꓵꓹ ꓔꓯ ꓣꓳ ꓡꓳ ꓐ ꓡ ꓠꓹ ꓟ ꓪꓴ-ꓢ ꓠꓲꓹ ꓒꓴˍ ꓟ ꓫꓵꓹ ꓓꓱꓼ ꓐ ꓡ ꓠꓹ ꓟ ꓣꓳ ꓪꓽ ꓘꓴ ꓢꓲ ꓠꓬꓲ ꓬꓲ ꓔꓯ ꓶꓻ ꓓꓰꓽ ꓠꓹ ꓔ ꓡꓳ ꓐꓯ ꓠꓴ ꓟ ꓠꓯꓸ ꓟ ꓥ꓿ ꓪꓴꓸ ꓔ ꓟꓶ ꓞꓲ ꓔꓴ ꓔꓲ ꓕꓳ ꓗꓪ ꓦꓲ ꓢꓲ ꓟ ꓣꓱꓽ ꓢꓴˍ ꓟꓲ ꓥꓳ꓾ ꓦꓲ ꓢꓲ ꓒꓽ ꓣꓱꓽ ꓢꓴˍ ꓟꓲ ꓥꓳ ꓟꓽ ꓫꓵ ꓕ ꓑꓳ ꓕꓲ ꓡꓰˍ ꓐꓰ ꓔ ꓔꓬ ꓠꓯꓹ ꓡꓳ꓿ ꓙꓲ ꓕꓱ ꓟ ꓠꓬ ꓕꓱ ꓟ ꓠꓬ ꓥꓪ ꓐꓯ ꓘꓶꓽ ꓖꓶ ꓟ ꓥ ꓟ ꓥ꓾ ꓪꓴ-ꓢ ꓐꓯ ꓘꓶꓽ ꓥꓳ꓿ ꓣꓳ ꓟ ꓕꓳ ꓶ 7 ꓕꓱ 2 ꓝꓲꓸ ꓗꓪ ꓐꓰ 3 ꓝꓲꓸ ꓗꓪ ꓛꓲ꓾ ꓟ-ꓕꓲ ꓕꓳ ꓶ 5 ꓕꓱ ꓗꓪ ꓐꓰ 5 ꓕꓱ 32 ꓝꓲ꓾ ꓟ-ꓘꓳ ꓕꓳ ꓶ 10 ꓕꓱ 9 ꓝꓲ ꓕꓱ ꓗꓪ ꓠꓬ ꓪꓴ-ꓢ ꓐꓯ ꓘꓶꓽ ꓗꓪ ꓣꓳ ꓔꓯ ꓕꓲ ꓡꓰˍ ꓐꓰ ꓔ ꓠꓯꓹ ꓡꓳ ꓐꓯ ꓢꓲ ꓣꓱꓽ ꓔꓯ ꓖꓳ ꓡꓱ ꓐꓯ ꓔ ꓐꓴ꓿ ꓖꓳ ꓟ ꓑꓶꓸ ꓓꓴ ꓔꓲ ꓘꓶꓽ ꓟ ꓮꓽ ꓘꓶꓸ ꓬꓳ ꓚꓬ ꓟ ꓥ꓿ ꓮ ꓟꓶ ꓞꓳ ꓡꓯꓸ ꓐꓴ ꓦꓲ ꓢꓲ ꓒꓽ ꓟꓽ ꓧꓪꓸ ꓢꓴ꓾ ꓦꓲ ꓟꓽ ꓧꓪꓸ ꓢꓴ꓾ ꓦꓲ ꓢꓲ ꓟ ꓟꓽ ꓧꓪꓸ ꓢꓴ ꓐꓴ ꓥ ꓟꓲ ꓟ ꓥ꓿ ꓪꓴ-ꓢ ꓠꓲꓹ ꓒꓴ ꓟ ꓠꓬ ꓟ ꓥ ꓧꓪꓸ ꓓꓳ ꓕꓽ ꓣꓳ ꓗꓪ ꓡꓯꓽ ꓘꓳ ꓟ ꓠꓬ ꓣꓳ ꓟꓽ ꓠꓲꓹ ꓒꓴ ꓐꓷ꓿ ꓖꓳ ꓟ ꓑꓶꓸ ꓓꓴ ꓠꓬꓲ ꓣꓳ ꓟꓽ ꓣꓳ ꓕꓽ ꓡꓰ ꓮꓽ ꓘꓶꓸ ꓜꓲ ꓜꓲ ꓟꓳ ꓟꓳ ꓚꓬꓹ ꓢꓲ ꓠꓬꓲ ꓦꓲ ꓘꓴꓽ ꓦꓲ ꓘꓴꓽ ꓦꓲ ꓕꓴꓽ ꓗꓪ ꓕꓴꓽ ꓠꓽ ꓔ ꓟ ꓥ꓿ ꓗꓪ ꓡꓯꓽ ꓘꓳ ꓟ ꓠꓬ ꓪꓴ-ꓢ ꓠꓲꓹ ꓡꓶꓽ ꓮꓸ ꓫꓵ ꓡꓰ ꓟꓽ ꓙꓳ ꓟ ꓥ꓿ ꓪꓴ-ꓢ ꓠꓬ ꓠꓴ ꓠꓲꓹ ꓥ ꓟ ꓑꓶꓸ ꓓꓴ ꓠꓬꓲ ꓕꓲ ꓠꓲꓹ ꓕꓲ ꓪꓽ ꓠꓲꓹ ꓠꓴ ꓡꓯꓽ ꓘꓳ ꓟ ꓔꓯ ꓡꓰ ꓬꓲ ꓠꓴ ꓡꓳ꓿ ꓬꓲ ꓗꓪ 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 ꓡꓯꓽ ꓘꓳ ꓟ ꓘꓳ ꓡꓯꓽ ꓘꓳ ꓟ ꓔꓯ ꓠꓬ ꓪꓴ-ꓢ ꓟꓽ ꓠꓲꓹ ꓒꓴ ꓐꓯ ꓠꓴ ꓟ ꓠꓯꓸ ꓟ ꓥ꓿ ꓕꓲ ꓟ ꓠꓬ ꓣꓳ ꓞꓲ ꓘꓶꓽ ꓕꓱ ꓡꓱ ꓢꓳ ꓖꓶ ꓪ ꓬꓲ ꓪꓴꓸ ꓕꓲ ꓘꓶꓽ ꓟ ꓠꓬ ꓦꓲ ꓢꓲ ꓒꓽ ꓙꓲˍ ꓟ ꓔꓯ ꓣꓳ ꓛꓳ ꓠꓯꓹ ꓡꓳ꓿ ꓠꓬꓲ ꓘꓶꓽ ꓕꓲ ꓘꓶꓽ ꓟ ꓠꓬ ꓣꓱꓽ ꓙ ꓠꓽ ꓗꓹ ꓡꓳ꓿ ꓢ ꓘꓶꓽ ꓕꓲ ꓘꓶꓽ ꓟ ꓠꓬ ꓦꓲ ꓢꓲ ꓒꓽ ꓔꓯ ꓫꓸ ꓔꓳ ꓡꓰ ꓓꓴ ꓕꓼ ꓬꓰ ꓠꓯꓹ ꓡꓳ꓿ ꓡꓲ ꓘꓶꓽ ꓕꓲ ꓘꓶꓽ ꓟ ꓠꓬ ꓦꓲ ꓢꓲ ꓒꓽ ꓔꓯ ꓙꓲˍ ꓟ ꓬꓰ ꓖꓶ ꓠꓯꓹ ꓡꓳ꓿ ꓥꓪ ꓘꓶꓽ ꓕꓲ ꓘꓶꓽ ꓟ ꓠꓬ ꓦꓲ ꓢꓲ ꓟ ꓣꓱꓽ ꓢꓴ ꓠꓬ ꓚꓲ ꓛꓬ ꓦꓲ ꓢꓲ ꓒꓽ ꓐꓰ ꓤ ꓠꓴ ꓔꓯ ꓠꓲꓹ ꓠꓴ ꓠꓯꓹ ꓡꓳ꓿ ꓟ ꓥ ꓛꓳ ꓘꓶꓽ ꓕꓲ ꓘꓶꓽ ꓟ ꓠꓬ ꓦꓲ ꓢꓲ ꓟ ꓣꓱꓽ ꓢꓴ ꓠꓬ ꓢꓲꓽ ꓫꓬ ꓠꓲꓹ ꓟ ꓙꓳ ꓠꓯꓹ ꓡꓳ꓿ ꓫꓵꓻ ꓘꓶꓽ ꓦꓲ ꓘꓴꓽ ꓗꓪ ꓟꓲꓽ ꓔꓯ ꓠꓲꓹ ꓥꓳ ꓢꓲ ꓠꓲꓹ ꓟ ꓪꓴꓸ ꓓꓴ ꓗꓪ ꓗꓶ ꓔ ꓠꓯꓹ ꓡꓳ꓿ ꓦꓲ ꓘꓶꓽ ꓦꓲ ꓢꓲ ꓒꓽ ꓔꓯ ꓠ ꓠꓹ ꓢꓲ ꓫꓱꓸ ꓤ ꓠꓲꓹ ꓙꓳ ꓠꓯꓹ ꓡꓳ꓿ ꓗꓴ ꓘꓶꓽ ꓕꓯꓽ ꓢꓲ ꓗꓪ ꓡꓳꓸ ꓐꓲˍ ꓟ ꓢꓲ ꓟꓽ ꓞꓲ ꓠꓲꓹ ꓟ ꓘꓴꓽ ꓗꓪ ꓡꓳꓸ ꓐꓲ ꓢꓲꓽ ꓫꓬ ꓟ ꓬꓰ ꓠꓯꓹ ꓡꓳ꓿ ꓞꓲ ꓘꓶꓽ ꓦꓲ ꓢꓲ ꓟ ꓣꓱꓽ ꓢꓴ ꓟꓲ ꓦꓲ ꓢꓲ ꓒꓽ ꓣꓱꓽ ꓢꓴ ꓟꓲ ꓟꓽ ꓫꓵ ꓔ ꓑꓳꓸ ꓕꓲ ꓡꓬꓸ ꓐꓰ ꓔ ꓔꓯꓹ ꓠꓯꓹ ꓡꓳ ꓐꓯ ꓢꓲ ꓠꓬꓲ ꓕꓱ ꓡꓱ ꓞꓲ ꓕꓳ ꓣꓳ ꓠꓬꓲꓸ ꓠꓬꓲ ꓗꓪ ꓕꓱ ꓡꓱ ꓢꓳ ꓙ ꓡꓯꓽ ꓘꓳ ꓠꓲꓹ ꓫꓵˍ ꓟ ꓥ ꓡꓳ꓿ ꓣꓳ ꓮꓽ ꓙꓵ ꓢꓴ ꓠꓬ ꓢꓶꓸ ꓔ ꓡꓳ ꓟꓽ ꓥ꓾ ꓢꓶꓸ ꓔ ꓡꓳ ꓕꓱ ꓡꓱ ꓫꓵ ꓦꓲ ꓘꓴꓽ ꓗꓪ ꓣꓳ ꓬꓰ ꓠ ꓗꓹ ꓟ ꓖꓳ ꓡꓱ ꓐꓯ ꓥ ꓟꓲ ꓛꓳ ꓟꓽ ꓛꓳ ꓓꓴ ꓔꓯ ꓛꓱꓽ ꓣꓳ ꓮꓽ ꓘꓶꓸ ꓣꓳ ꓢꓯꓼ ꓐꓽ ꓟ ꓥ ꓡꓳ ꓟꓽ ꓥ꓿ ꓖꓳ ꓟ ꓑꓶꓸ ꓓꓴ ꓠꓲ ꓛꓳ ꓠꓹ ꓟ ꓐꓱ ꓥ ꓟꓲ ꓢꓯꓼ ꓖꓶ ꓠꓲꓹ ꓫꓵˍ ꓡꓳ ꓟꓽ ꓥ꓿ ꓕꓲ ꓗꓪ ꓥꓪ ꓢꓶꓸˍ ꓡꓳ ꓢꓶꓸˍ ꓟ ꓕꓯꓽ ꓢꓲ ꓟꓽ ꓥ ꓡꓯꓸ ꓔꓱꓸ ꓠꓬ ꓬꓲ ꓟꓲꓽ ꓗꓪ ꓐꓰ ꓣꓳ ꓬꓰ ꓖꓶ ꓠꓹ ꓟ ꓐꓱ ꓢꓯꓼ ꓖꓶ ꓠꓲꓹ ꓫꓵˍ ꓟ ꓥ ꓡꓳ꓿ ꓣꓳ ꓠꓽ ꓬꓲ ꓫꓵꓻ ꓖꓳ ꓡꓱ ꓚꓬꓹ ꓣꓳ ꓫꓵꓽ ꓖꓳ ꓡꓱ ꓙꓳˍ ꓡꓳ ꓟꓽ ꓥ꓿ ꓥ ꓕꓲ ꓖ ꓕꓲ ꓧꓪꓹ ꓡꓰ ꓜꓽ ꓜꓲꓼ ꓗ ꓡ ꓟ ꓥ꓿ ꓢꓳ ꓦꓲ ꓗꓪ ꓣꓳ ꓕꓳ ꓢꓳ ꓦꓲ ꓗꓪ ꓢꓳ ꓛꓲ ꓟ ꓐꓯ ꓕꓳ ꓟ ꓑ ꓡ ꓑ ꓡ ꓚꓬꓼ ꓖꓳ ꓡꓱ ꓚꓬꓼ ꓚꓬꓼ ꓕꓽ ꓟꓲ ꓗꓷ ꓠꓯꓼ ꓠꓲ ꓣꓳ ꓡꓳ ꓟꓲ ꓟꓴ ꓗꓪ ꓙꓳ ꓟ ꓦꓲ ꓕꓳ ꓢꓪ ꓕꓽ ꓢ ꓟꓳ ꓐꓴ ꓐꓲ ꓕꓽ ꓮꓽ ꓙꓵ ꓟꓲ ꓗꓷ ꓪ ꓡꓰ ꓐꓯ ꓠꓯ ꓮꓸ ꓫꓵ ꓡꓰ ꓗꓳ ꓓꓱꓽ ꓟ ꓗꓪ ꓡꓰ ꓬꓴ-ꓔꓲ ꓪꓴ-ꓢ ꓠꓯ ꓦ ꓟꓽ ꓫꓵ ꓐꓴ ꓬꓴ-ꓔꓯ ꓮꓽ ꓚꓬꓸ ꓪꓴꓸ ꓡꓰ ꓗ ꓬꓰ ꓪ ꓡꓰ ꓗ ꓠꓬꓲ ꓠꓯ ꓟ ꓥ꓿ ꓪꓴꓸ ꓕꓽ ꓣꓳ ꓪꓴ-ꓢ ꓐꓯ ꓘꓶ ꓟ ꓔꓯ ꓖꓶ ꓠ ꓠꓹ ꓠ ꓠꓹ ꓢꓲ ꓠꓲ ꓠ ꓠꓹ ꓔꓴ ꓕꓽ ꓖꓴ ꓬꓰ ꓪ ꓡꓰ ꓪꓴꓸ ꓡꓰ ꓑꓳ ꓤ ꓣꓳ ꓟꓳ ꓡ ꓔꓯ ꓚ ꓗꓪ ꓟ ꓥ ꓮ ꓡꓯ ꓔꓯ ꓚ ꓗꓪ ꓕꓳ ꓢꓪ ꓕꓽ ꓕꓳ ꓚꓬꓼ ꓢꓲ ꓠꓬꓲ ꓕꓳ ꓘꓳ ꓓꓳ ꓕꓽ ꓖꓴ ꓡꓰ ꓟ ꓡꓰ ꓐꓰ ꓪꓴꓸ ꓬꓲ ꓫꓱꓹ ꓟ ꓣꓳ ꓪꓴꓸ ꓡꓰ ꓗ ꓗꓪ ꓡꓳ ꓟ ꓥ꓿ ꓪꓽ ꓘꓴ ꓠꓬ ꓡ ꓟꓸ ꓟꓲ ꓮꓽ ꓘꓶꓸ ꓐꓯ ꓙꓽ ꓥ ꓟꓲ ꓳ ꓐꓯ ꓛꓬ ꓮꓽ ꓘꓶꓸ ꓢꓯꓼ ꓪꓽ ꓪ ꓮꓽ ꓘꓶꓸ ꓗ ꓛꓲ ꓖꓴ ꓡꓰ ꓐꓯ ꓥ ꓟꓲ ꓮ ꓑ ꓞꓳ ꓫꓵꓽ ꓓꓴ ꓔꓯ ꓫꓵꓽ ꓠꓬ ꓣꓳ ꓟꓽ ꓢꓯꓼ ꓓ ꓪ ꓡꓰ ꓖꓴ ꓡꓰ ꓗ ꓗꓪ ꓡꓳ ꓟ ꓥ꓿ ꓣꓳ ꓠꓬ ꓪꓴꓸ ꓡꓰ ꓞꓳ ꓫꓵꓽ ꓟ ꓔꓯ ꓫꓵꓽ ꓮꓽ ꓘꓶꓸ ꓮ ꓠꓯ ꓓ ꓟ ꓔꓯ ꓥ ꓖꓴ ꓡꓰ ꓡꓳ ꓟꓳ ꓡꓳ꓿ ꓖꓳ ꓟ ꓑꓳꓸ ꓓꓴ ꓠꓬꓲ ꓣꓳ ꓠꓬ ꓞꓳ ꓫꓵꓽ ꓐ ꓡ ꓠꓹ ꓟ ꓐꓱ ꓥ ꓟꓲ ꓪꓴ-ꓢ ꓔꓯ ꓔꓲ ꓖꓶ ꓪꓽ ꓘꓴ ꓢꓲ ꓠꓲ ꓟ ꓥ꓿ ꓪꓴ-ꓢ ꓠꓲ ꓪꓴ-ꓢ ꓠꓲꓹ ꓡꓶꓽ ꓙꓳˍ ꓟ ꓠꓬ ꓮ ꓡꓲ ꓫꓵꓽ ꓙꓳˍ ꓟ ꓪꓴ-ꓢ ꓐꓯ ꓘꓶꓽ ꓗꓪ ꓣꓳ ꓔꓯ ꓫꓬꓸ ꓫꓬꓸ ꓐꓰ ꓟꓳꓸ ꓖꓶ ꓡꓳ ꓟ ꓥ꓿ ꓮꓽ ꓢꓴ ꓐꓯ ꓪꓴꓸ ꓡꓰ ꓣꓳ ꓟꓲ ꓐꓱ ꓘꓶꓽ ꓔꓯ ꓥ ꓟꓲ ꓐ ꓡ ꓟꓬ ꓛꓲ ꓓꓴ ꓗꓪ ꓣꓴ ꓔ ꓟ ꓥ ꓡꓳ꓿ ꓮ ꓟꓶ ꓠꓲꓹ ꓐꓯ ꓥ ꓟꓲ ꓮ ꓟꓬꓹ ꓙꓳˍ ꓢꓲ ꓡꓳ꓿ ꓖꓳ ꓡꓱ ꓐꓯ ꓥ ꓟꓲ ꓐ ꓡ ꓟꓬ ꓞꓲ ꓞꓲ ꓕꓳ ꓣꓴ ꓦ ꓠꓴ ꓪ ꓕꓲ ꓟ ꓔꓯ ꓥ ꓟꓲ ꓣꓳ ꓠꓲꓹ ꓟ ꓗꓴ ꓗꓪ ꓗꓶ ꓔ ꓢꓲ ꓠꓬꓲ ꓞꓳ ꓫꓵꓽ ꓙꓲ ꓡꓯ ꓐꓯ ꓢꓲ ꓠꓬꓲ ꓕꓱ ꓡꓰ ꓢꓯꓼ ꓖꓶ ꓠꓲꓹ ꓫꓵˍ ꓟ ꓥ ꓡꓳ꓿ ꓪꓴꓸ ꓕꓽ ꓮ ꓟꓶ ꓬꓲ ꓟꓶ ꓕꓲ ꓘꓶꓽ ꓟ ꓠꓬ ꓟ ꓥ꓿ ꓕꓲ ꓗꓪ ꓠꓬ ꓮꓽ ꓢꓴ ꓐꓯ ꓪꓴꓸ ꓡꓰ ꓦꓲ ꓘꓴꓽ ꓕꓲ ꓘꓴꓽ ꓗꓪ ꓤ ꓠꓱ ꓠꓬ ꓮ ꓐ ꓠꓬ ꓮ ꓟ ꓠꓬ ꓟ ꓥ꓿ ꓮ ꓐ ꓟꓲ ꓐꓬꓱꓼ ꓘꓶꓽ ꓥ ꓟꓲ ꓙꓳˍ꓾ ꓟꓹ ꓟ ꓟꓲ ꓐꓬꓱꓼ ꓘꓶꓽ ꓥ ꓟꓲ ꓙꓳˍ꓾ ꓤ ꓠꓱ ꓟꓲ ꓐꓬꓱꓼ ꓘꓶꓽ ꓥ ꓟꓲ ꓖꓳ ꓡꓱ ꓙꓳˍ ꓡꓳ꓿ ꓖꓳ ꓡꓱ ꓐꓯ ꓥ ꓟꓲ ꓕꓲ ꓗꓪ ꓬꓲ ꓟꓶ ꓕꓲ ꓘꓶꓽ ꓗꓪ ꓥ ꓮ ꓟꓶ ꓠꓬꓲ ꓔꓳ ꓫꓸ ꓟꓳ ꓢꓯꓼ ꓖꓶ ꓠꓲꓹ ꓫꓵˍ ꓟ ꓠꓬ ꓐꓹ ꓐ ꓟꓹ ꓟ ꓣꓱꓽ ꓢꓴ ꓟꓲꓽ ꓐꓬꓱꓼ ꓘꓶꓽ ꓐꓯ ꓢꓲ ꓠꓬꓲ ꓕꓱ ꓡꓰ ꓗꓪ ꓕꓲ ꓕꓳ ꓤ ꓖꓳ ꓡꓱ ꓢꓯꓼ ꓖꓶ ꓠꓲꓹ ꓫꓵˍ ꓡꓳ ꓟ ꓥ꓿ ꓕꓱ ꓟ ꓠꓬ ꓢꓯꓼ ꓡꓲ ꓢꓯꓼ ꓖꓶ ꓟꓽ ꓛꓵˍ ꓟ ꓥ꓿ ꓣꓳ ꓮꓽ ꓙꓵ ꓢꓴ ꓠꓬ ꓢꓶ ꓔ ꓟ ꓥ ꓡꓳ꓿ ꓖꓳ ꓡꓱ ꓐꓯ ꓥ ꓟꓲ ꓟꓸ ꓒ ꓕꓲ ꓣꓳ ꓠꓲ ꓐꓯˍ ꓡꓳ꓿ ꓚꓬ ꓖꓴ ꓕꓲ ꓚꓱꓹ ꓟ ꓗꓪ ꓫꓱꓽˍ ꓕꓯ ꓣꓳ ꓬꓲ ꓪꓴꓸ ꓫꓱꓽˍ ꓕꓯ ꓣꓳ ꓟꓽ ꓢꓶ ꓔ ꓟ ꓥ꓿ ꓬꓲ ꓪꓴꓸ ꓫꓱꓽˍ ꓕꓯ ꓟꓶ ꓪꓽ ꓘꓴ ꓠꓬ ꓡ ꓕꓽ GPS ꓟꓽ ꓠꓲ ꓛꓳꓽ ꓢꓲ ꓬꓲ ꓪꓴꓸ ꓕꓽ ꓡ ꓛꓲˍ ꓡꓳ꓿ ꓪꓴꓸ ꓡꓰ ꓗꓹ ꓟꓶ GPS ꓛꓳꓽ ꓛꓲ ꓛꓳꓽ ꓟꓽ ꓛꓲ ꓣꓳ ꓟꓽ ꓥ꓿ ꓠꓬꓲ ꓢꓶꓽ ꓟꓲ ꓢꓲ ꓡꓰ ꓮꓽ ꓡ ꓫꓵ ꓡꓰ ꓫꓵ ꓓꓻ ꓡꓰ ꓟꓽ ꓢꓲ ꓟꓽ ꓥ꓿ ꓠꓬꓲ ꓢꓶꓽ ꓟꓲ ꓢꓲ ꓡꓰ ꓕꓽ ꓫꓵ ꓟꓽ ꓛꓳꓽ ꓟꓽ ꓛꓲ ꓣꓳ ꓟꓽ ꓥ꓿ ꓬꓲ ꓖꓳ ꓡꓱ ꓔꓲ ꓥꓪ ꓪꓴ-ꓢ ꓐꓯ ꓘꓶ ꓟ ꓑ ꓙꓽ ꓑ ꓙꓽ ꓘꓶ ꓑ ꓙꓽ ꓟꓶ ꓕꓯ ꓮ ꓡꓴ ꓖꓳ ꓡꓱ ꓖꓲ ꓡ ꓗꓴ ꓥ ꓐꓱ ꓠꓯ ꓟꓽ ꓥ꓿ ꓕꓲ ꓑ ꓕꓲ ꓧꓶ ꓐꓯ ꓙꓽ ꓠꓬ ꓣꓳ ꓮ ꓘꓶ ꓠꓲꓹ ꓟ ꓗꓪ ꓕꓲ ꓡꓰ ꓟꓯꓻ ꓡ ꓗꓴ ꓥ꓿ ꓖꓳ ꓟ ꓑꓳꓸ ꓓꓴ ꓠꓲ ꓢꓶꓸ ꓔ ꓥ ꓟꓲ ꓝꓮꓲ ꓕꓲ ꓧꓪ ꓟꓽ ꓥ꓿ ꓐꓹ ꓐ ꓟꓹ ꓟ ꓣꓱꓽ ꓢꓴ ꓟꓲꓽ ꓐꓬꓱꓼ ꓘꓶ ꓐꓯ ꓢꓲ ꓠꓬꓲ ꓔꓴ ꓔꓴ ꓤ ꓖꓳ ꓡꓱ ꓢꓳ ꓙ ꓡꓯꓽ ꓘꓳ ꓠꓲꓹ ꓫꓵˍ ꓡꓳ꓿ ꓤ ꓠꓱ ꓐꓴ ꓢꓳ ꓦꓲ ꓬꓲ ꓪꓴꓸ ꓕꓲ ꓖ ꓟ ꓠꓬ ꓚꓲ ꓛꓬ ꓦꓲ ꓘꓴꓽ ꓥ ꓢꓲ ꓟꓸ ꓒ ꓟꓸ ꓟ ꓬꓲ ꓪꓴꓸ ꓟ ꓟꓲ ꓐꓹ ꓐ ꓟꓹ ꓟ ꓪꓴꓽ ꓥꓳ꓿ ꓡ ꓞꓳ ꓐꓱ ꓶ ꓙꓲˍ ꓟ ꓡ ꓞꓳ ꓣꓱꓽ ꓐ ꓡ ꓠꓹ ꓟ ꓠꓬ ꓢꓷꓸ ꓠꓲꓹ ꓢꓳ ꓦꓲ ꓗꓪ ꓮꓽ ꓙꓵ ꓧꓪ ꓟꓶ ꓓꓻ ꓡꓳ ꓐꓰ ꓕꓽ ꓓꓴꓽ ꓙꓽ ꓪ ꓡꓰ ꓝꓲ꓿ ꓮ ꓡꓲꓳ ꓐꓯ ꓠꓬ ꓢꓷꓸ ꓠꓲꓹ ꓠꓬ ꓢꓳ ꓦꓲ ꓗꓪ ꓢꓳ ꓟꓶˍ ꓟꓲ ꓙꓲˍ ꓟ ꓞꓳ ꓙꓳ ꓚꓱꓹ ꓐꓰ ꓙꓲˍ ꓟ ꓬꓲ ꓫꓱꓹ ꓕꓱ ꓟ ꓠꓬ ꓦꓲ ꓘꓴꓽ ꓗꓪ ꓐꓰ ꓢꓳ ꓟꓶˍ ꓡꓳ꓿ ꓡ ꓞꓳ ꓕꓲ ꓣꓳ ꓠꓬ ꓢꓷꓸ ꓠꓲꓹ ꓮ ꓟꓬ ꓛꓲ ꓢꓳ ꓟꓶˍ ꓟꓲ ꓮ ꓟꓬ ꓛꓲ ꓓꓻ ꓢꓴ ꓓꓻ ꓒ ꓓꓻ ꓟ ꓒꓬꓱꓼ ꓡ ꓥ ꓟꓲ ꓞꓳ ꓙꓳ ꓚꓱꓹ ꓟꓽ ꓙꓲ ꓬꓲ ꓫꓱꓹ ꓟꓽ ꓙꓲ ꓠꓬ ꓞꓳ ꓤ ꓟꓲ ꓣꓱꓽ ꓟꓽ ꓠ ꓪꓴ-ꓢ ꓟꓲ ꓣꓱꓽ ꓟꓽ ꓬꓯꓼ ꓗꓷ ꓡꓰˍ ꓡꓳ꓿ ꓕꓱ ꓟ ꓠꓬ ꓮ ꓪꓯꓼ ꓠ ꓐꓲ ꓗꓪ ꓫꓵꓻ ꓡꓯꓼ ꓪꓳꓼ ꓓꓱꓼ ꓔ ꓟ ꓡꓰ ꓐꓰ ꓥꓳ꓿ ꓖꓳ ꓟ ꓑꓶꓸ ꓓꓴ ꓠꓬꓲ ꓐꓹ ꓐ ꓟꓹ ꓟ ꓐꓯ ꓠꓲꓹ ꓫꓵˍ ꓟ ꓠꓬ ꓮꓽ ꓢꓳ ꓐ ꓐꓯ ꓪꓳ ꓡꓰ ꓤ ꓠꓴ ꓔꓯ ꓣꓳ ꓢꓳ ꓦꓲ ꓗꓪ ꓥꓳ꓿ ꓢꓳ ꓦꓲ ꓗꓪ ꓠꓬ ꓑꓲ ꓠꓬ ꓗꓷ ꓣꓳ ꓢꓳ ꓝꓲ ꓠ ꓔ ꓟ ꓥ ꓡꓳ꓿ ꓖꓳ ꓡꓱ ꓐꓯ ꓥ ꓟꓲ ꓟꓽ ꓥ꓿ ꓬꓲ ꓫꓱꓹ ꓕꓲ ꓟ ꓠꓬ ꓡꓰ ꓥ ꓦꓲ ꓘꓴꓽ ꓗꓪ ꓚꓳꓸ ꓠꓲ ꓢꓳ ꓣꓴˍ ꓙꓳ ꓖꓳ ꓡꓱ ꓐꓯˍ ꓐꓳ ꓟ ꓥ꓿ ꓖꓳ ꓟ ꓑꓶꓸ ꓓꓴ ꓠꓲ ꓮ ꓐ ꓣꓱꓽ ꓢꓴ ꓮ ꓟ ꓣꓱꓽ ꓢꓴ ꓐ ꓥ ꓟꓲ ꓫꓱꓹ ꓠꓬ ꓫꓵꓽ ꓫꓵꓽ ꓫꓬꓼ ꓫꓬꓼ ꓡꓰ ꓔꓱꓹ ꓔꓱꓹꓼ ꓡꓰ ꓖꓳ ꓡꓱ ꓬꓰ ꓠꓬ ꓡꓳ ꓐꓯ ꓢꓲ ꓠꓬꓲ ꓢꓯꓼ ꓖꓶ ꓠꓲꓹ ꓫꓵˍ ꓟ ꓥ ꓡꓳ꓿ ꓪꓴꓸ ꓕꓽ ꓮ ꓐ ꓮ ꓟ ꓟꓲ ꓐꓬꓱꓼ ꓘꓶꓽ ꓠꓬ ꓔꓴ ꓗꓪ ꓬꓲ ꓪꓴꓸ ꓕꓲ ꓘꓶꓽ ꓟ ꓠꓬ ꓧꓪꓽ ꓗꓳ ꓓꓱ ꓦꓵꓻ ꓙˍ ꓟ ꓥ꓿ ꓧꓪꓽ ꓗꓳ ꓓꓱ ꓬꓲ ꓐꓱ ꓶ ꓜꓽ ꓓꓴ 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 ꓣꓱꓽ ꓬꓯꓼˍ ꓟ ꓮ ꓡꓲ ꓫꓵꓽ ꓣꓱꓽ ꓬꓯꓼ ꓐꓯˍ ꓟ ꓔꓯ ꓤ ꓠꓴ ꓐꓱ ꓶ ꓣꓳ ꓟꓽ ꓙꓲ ꓙꓰ ꓧꓪ ꓖꓶ ꓤ ꓠꓯ ꓠꓯ ꓟꓶ ꓘꓶ ꓟꓳ ꓡꓳ ꓟ ꓥ꓿ ꓕꓲ ꓐꓱ ꓠꓬ ꓟꓲ ꓠꓯꓸ ꓠꓬꓲ ꓝꓲ ꓠꓲ ꓤ ꓠꓴ ꓦꓲ ꓟꓶ ꓫꓵꓽ ꓡꓰ ꓟꓽ ꓢꓷꓸ ꓜꓽ ꓓꓴ ꓔꓯ ꓖꓳ ꓡꓱ ꓗ ꓡ ꓗꓪ ꓥꓳ꓿ ꓖꓳ ꓡꓱ ꓕꓽ ꓗꓷ ꓡꓰ ꓝꓲ ꓜꓽ ꓓꓴ ꓧꓪꓽ ꓗꓳ ꓓꓱ ꓐꓱ ꓶ ꓜꓽ ꓓꓴ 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 ꓥ ꓟꓲ ꓬꓲ ꓒ ꓡꓳ ꓒ ꓛꓲ ꓣꓳ ꓧꓪ ꓖꓶ ꓠꓯꓹ ꓡꓳ ꓐꓯ ꓖꓪ ꓓꓴ ꓠꓻ ꓒꓬꓽ ꓔꓳꓹ ꓜꓳꓽ ꓡ ꓔꓯ ꓠꓯ ꓞꓲꓼ ꓫꓬ ꓟ ꓥ꓿ ꓙꓲ ꓣꓱꓽ ꓓꓴ ꓗꓪ ꓐꓰ ꓙꓽ ꓫꓸ ꓖꓶˍ ꓟ ꓟ ꓥ꓿ ꓪꓴꓸ ꓡꓰ ꓕꓽ ꓬꓰ ꓟ ꓐꓯ ꓠꓲ ꓤ ꓠꓴ ꓐꓴ ꓔꓯ ꓣꓳ ꓙꓲ ꓣꓱꓽ ꓓꓴ ꓗꓪ ꓐꓰ ꓙꓽ ꓫꓸ ꓖꓶˍ ꓟ ꓟ ꓥ꓿ ꓕꓱ ꓟ ꓠꓬ ꓣꓳ ꓟꓲ ꓐꓲ ꓘꓶꓽ ꓕꓲ ꓟ ꓥꓳ ꓐꓯ ꓢꓲ ꓠꓲ ꓟ ꓥ꓿ ꓧꓪꓽ ꓗꓳ ꓓꓱ ꓦꓵꓻ ꓙˍ ꓟ ꓗꓪ ꓪꓴꓸ ꓔ ꓟꓶ ꓠꓬꓲ ꓞꓳ ꓕꓲ ꓕꓳ ꓟ ꓗꓪ ꓠꓬ ꓢꓷꓸ ꓠꓲꓹ ꓦ ꓗꓪ ꓦꓵꓻ ꓙˍ ꓟ ꓟ ꓥ꓿ ꓦ ꓗꓪ ꓮꓽ ꓢꓴ ꓐ ꓟ ꓟ ꓠꓲ ꓐꓱ ꓡꓳ ꓟ ꓥ꓿ ꓦ ꓟ ꓗꓪ ꓦ ꓕꓲ ꓒꓳꓹ ꓗꓪ ꓣꓳ ꓢꓯꓼ ꓟꓬ ꓕꓲ ꓚꓱꓹ ꓗꓪ ꓣꓳ ꓠꓬ ꓔꓳ ꓔꓲ ꓖꓶ ꓙ ꓢꓴ ꓥ ꓖꓳ ꓡꓱ ꓐꓯˍ ꓡꓳ ꓟ ꓥ꓿ ꓮ ꓐ ꓟ ꓠꓬ ꓦ ꓡꓱ ꓢꓴ ꓬꓲ ꓠꓬ ꓢꓲ ꓠꓬꓲ ꓤ ꓠꓴ ꓐꓴ ꓠꓬ ꓦ ꓡꓱ ꓚꓱꓹ ꓮꓸ ꓫꓵ ꓡꓰ ꓟꓽ ꓢꓷ ꓟ ꓥ꓿ ꓢꓯꓼ ꓟꓬ ꓐꓯ ꓘꓶ ꓮꓸ ꓫꓵ ꓡꓰ ꓟꓽ ꓢꓷ꓾ ꓢꓯꓼ ꓟꓬ ꓢꓲ ꓒꓽ ꓟꓽ ꓢꓷ꓿ ꓖꓳ ꓡꓱ ꓫꓵ ꓮ ꓟꓶ ꓣꓳ ꓗꓳ ꓡꓳ ꓗꓪ ꓘꓶꓸ ꓡꓳ ꓟꓳ ꓪ ꓓꓻ ꓡꓳ꓿ ꓖꓳ ꓟ ꓑꓶꓸ ꓓꓴ ꓠꓬꓲ ꓬꓲ ꓖꓳ ꓡꓱ ꓕꓽ ꓗꓷ ꓡꓰ ꓝꓲ ꓟ ꓥ꓿ ꓦ ꓗꓪ ꓥ ꓟꓲ ꓧꓪꓽ ꓗꓪ ꓣꓳ ꓮꓸ ꓫꓵ ꓡꓰ ꓬꓲ ꓔꓯ ꓡꓳ ꓡꓰ ꓔꓯ ꓟꓶ ꓫꓵ ꓑꓬꓱ ꓢꓳꓸ ꓔ ꓥꓳ ꓡꓯ ꓟ ꓥ꓿ ꓖꓳ ꓟ ꓡꓰ ꓐꓰ ꓦ ꓗꓪ ꓥ ꓟꓲ ꓬꓲ ꓔꓯ ꓦꓵꓻ ꓙ ꓠꓹ ꓔ ꓟ ꓟ ꓥ꓿ ꓙꓲˍ ꓟ ꓐꓯ ꓔꓯ ꓐꓬꓱꓽ ꓬꓰ ꓢꓲ ꓟꓳꓸ ꓖꓶ ꓠꓯꓹ ꓡꓳ꓿ ꓪꓴ-ꓢ ꓟꓸ ꓟꓲ ꓟꓸ ꓖꓶ ꓠꓯꓹ ꓡꓳ ꓟ ꓥ꓿ ꓪꓴ-ꓢ ꓔꓯ ꓪꓽ ꓪꓴꓽ ꓘꓳꓹ ꓠꓹ ꓟ ꓟꓸ ꓖꓶ ꓠꓯꓹ ꓡꓳ꓿ ꓪꓴ-ꓢ ꓔꓯ ꓪꓽ ꓘꓴ ꓗꓴꓸ ꓠꓹ ꓟ ꓟꓸ ꓖꓶ ꓠꓯꓹ ꓡꓳ꓿ ꓮꓸ ꓫꓵ ꓗꓪ ꓟꓲ ꓪꓴ-ꓢ ꓐꓰ ꓫꓱꓽ ꓢꓲ ꓪꓴ-ꓢ ꓔꓯ ꓪꓽ ꓪꓴꓽ ꓘꓳ ꓠꓹ ꓟ ꓟꓸ ꓖꓶ ꓠꓯꓹ ꓡꓳ꓿ ꓦ ꓗꓪ ꓟꓽ ꓥ꓿ ꓔ ꓪꓴ-ꓢ ꓔꓯ ꓔꓲ ꓖꓶ ꓡꓲ ꓖꓶ ꓗꓳꓸ ꓠꓹ ꓟ ꓥ ꓟꓲ ꓟꓸ ꓖꓶ ꓠꓯꓹ ꓡꓳ ꓙꓳ ꓟꓽ ꓥ꓿ ꓪꓴ-ꓢ ꓔꓯ ꓶꓼ ꓤ ꓫꓱꓸ ꓤ ꓘꓳ ꓣꓴ ꓟꓶ ꓕꓯ ꓪꓽ ꓘꓴ ꓠꓬꓲ ꓗꓪ ꓔꓲ ꓖꓶ ꓡꓲ ꓖꓶ ꓗꓳꓸ ꓠꓹ ꓟ ꓤ ꓠꓱ ꓐꓴ ꓔꓯ ꓔꓲ ꓠꓸ ꓕꓲ ꓠꓬꓲ ꓙꓳ ꓡꓰ ꓬꓲ ꓫꓱꓹ ꓖꓴ ꓡꓰ ꓙꓳ ꓝꓲ ꓟꓸ ꓖꓶ ꓐꓰ ꓖꓴ ꓡꓰ ꓐꓯ ꓔ ꓐꓴ ꓟꓽ ꓥ꓿ ꓪ ꓔ ꓪꓴ-ꓢ ꓔꓯ ꓙꓳ ꓒꓴ ꓠꓹ ꓟ ꓥ ꓟꓲ ꓣꓳ ꓟꓸ ꓖꓶ ꓠꓹ ꓔ ꓡꓳ ꓟꓽ ꓥ꓿ ꓪ ꓔ ꓟꓽ ꓗꓶꓸ ꓠꓹ ꓟ ꓮ ꓐ ꓮ ꓟ ꓞꓳ ꓤ ꓔꓯ ꓥ ꓟꓲ ꓟꓽ ꓗꓶꓸ ꓠꓹ ꓟ ꓡꓰ ꓟꓽ ꓞꓲ ꓪꓴ-ꓢ ꓔꓯ ꓥ ꓟꓲ ꓟꓽ ꓗꓶꓸ ꓠꓹ ꓟ ꓟꓸ ꓖꓶ ꓠꓹ ꓔ ꓡꓳ꓿ ꓟ-ꓕꓲ-ꓕꓳ ꓶ 5 ꓕꓱ 37 ꓝꓲ꓾ ꓬꓳ-ꓦ ꓕꓳ ꓶ 8 ꓕꓱ 44 ꓝꓲ ꓗꓪ ꓟꓽ ꓥ꓿ ꓮꓽ ꓟ ꓔꓯ ꓥ ꓟꓲ ꓟꓽ ꓗꓶꓸ ꓠꓹ ꓟ ꓗꓶꓸ ꓟꓽ ꓗꓴꓸ ꓠꓹ ꓟ ꓟꓽ ꓥ꓿ ꓡ ꓞꓳ ꓕꓲ ꓣꓳ ꓠꓬ ꓗꓶꓸ ꓗꓴꓸ ꓬꓰ ꓕꓯ ꓠꓬ ꓟꓽ ꓥ꓿ ꓗꓳ ꓟ ꓠꓬ ꓬꓲ ꓜꓶꓻ ꓐꓱ ꓶ ꓗꓶꓸ ꓙꓲ ꓣꓴ ꓓꓴ ꓙꓽ ꓫꓸ ꓓꓴ ꓙꓳ ꓡꓳ ꓟꓽ ꓥ꓿ ꓣꓳ ꓔꓯ ꓕꓲ ꓧꓶꓸ ꓗꓶꓸ ꓗꓷ ꓕꓽ ꓗꓯꓸ ꓠꓯꓸ ꓕꓲ ꓧꓪꓹ ꓳꓸ ꓟ ꓔꓯ ꓫꓸ ꓳꓸ ꓟ ꓔꓯ ꓙꓲ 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 ꓟꓽ ꓙꓲꓳ ꓟꓽ ꓥ꓿ ꓖꓳ ꓟ ꓡꓰ ꓐꓰ ꓟꓽ ꓥ꓿ ꓤ ꓠꓴ ꓐꓴ ꓔꓯ ꓣꓳ ꓕꓲ ꓠꓸ ꓕꓲ ꓠꓬꓲ ꓚꓪ ꓡꓰ ꓟꓽ ꓗꓶꓸ ꓗꓴꓸ ꓠꓹ ꓟ ꓕ-ꓣꓷ ꓦ ꓕꓽ ꓢꓲ ꓡꓰ ꓪꓴꓽ ꓡ ꓕꓽ ꓥ ꓟꓲ ꓬꓲ ꓫꓸ ꓕꓱ ꓘꓶꓽ ꓮꓽ ꓙꓵ ꓠꓬ ꓔꓱꓹ ꓟ ꓫꓸ ꓕꓱ ꓐ ꓡ ꓔꓯ ꓬꓲ ꓔꓯ ꓦ ꓡꓱ ꓐꓳ ꓐꓳ ꓟꓽ ꓥ꓿ ꓟꓲꓽ ꓓꓽ ꓟ ꓡꓰ ꓬꓲ ꓔ ꓥꓳ ꓣꓳ ꓐ ꓡ ꓢꓴ ꓡꓰ ꓬꓲ ꓔꓯ ꓦ ꓡꓱ ꓐꓳ ꓓꓽ ꓡ ꓟ ꓥ ꓡꓳ꓿ ꓖꓳ ꓟ ꓑꓳꓸ ꓓꓴ ꓕꓲ ꓠꓸ ꓕꓲ ꓠꓬꓲ ꓚꓪ ꓡꓰ ꓟꓽ ꓗꓶꓸ ꓗꓴꓸ ꓠꓹ ꓟ ꓞꓳ ꓤ ꓔꓯ ꓥ ꓟꓲ ꓟꓽ ꓗꓶꓸ ꓗꓴꓸ ꓠꓹ ꓟ꓾ ꓪꓴ-ꓢ ꓔꓯ ꓥ ꓟꓲ ꓟꓽ ꓗꓶꓸ ꓗꓴꓸ ꓠꓹ ꓟ ꓖꓳ ꓡꓱ ꓫꓬꓹ ꓦꓵ ꓖꓶ ꓠꓹ ꓔ ꓐꓷ ꓐꓯ ꓠꓴ ꓟ꓿ ꓮ ꓔ ꓘꓳ ꓣꓴ ꓢꓴ ꓡꓰ ꓟꓽ ꓥ꓾ ꓢꓴ ꓔꓯ ꓟꓲ ꓡꓲ ꓖꓶ ꓢꓴ ꓖꓶ ꓢꓴ ꓬꓲꓼ ꓗꓴ ꓠ ꓗꓹ ꓟ ꓟꓽ ꓥ꓿ ꓕꓱ ꓟ ꓠꓬ ꓤ ꓠꓴ ꓐꓴ ꓔꓯ ꓬꓽ ꓢꓴ ꓐ ꓐꓯ ꓪꓴ ꓡꓰ ꓡꓲ ꓖꓶ ꓔꓲ ꓖꓶ ꓐ ꓡ ꓠꓹ ꓟ ꓟꓽ ꓥ꓿ ꓣꓳ ꓘꓳ ꓣꓴ ꓟ ꓓꓰꓽ ꓟꓽ ꓥ ꓥ ꓢꓴ ꓔꓯ ꓥ ꓟꓲ ꓕꓱ ꓡꓰ ꓫꓬꓹ ꓣꓱꓽ ꓬꓲꓼ ꓗꓴ ꓔ ꓠꓹ ꓟ ꓐꓱ ꓶ ꓟꓸ ꓠꓹ ꓟ ꓥ ꓟꓲ ꓣꓳ ꓙꓲ ꓪꓽ ꓖꓳ ꓡꓱ ꓙꓳ ꓐꓷ ꓟꓽ ꓥ꓿ ꓘꓳ ꓣꓴ ꓢꓴ ꓓꓰꓽ ꓟꓽ ꓥ ꓕꓱ ꓡꓰ ꓫꓬꓹ ꓬꓲꓼ ꓗꓴ ꓠꓹ ꓟ ꓐꓱ ꓶ ꓟꓽ ꓥ꓿ ꓞꓲ ꓣꓳ ꓕꓯ ꓡꓰ ꓞꓲ ꓣꓳ ꓕꓯ ꓠꓬ ꓮꓸ ꓫꓵ ꓟꓽ ꓢꓷꓸ ꓟ ꓑꓶꓸ ꓓꓴ ꓠꓲ ꓤ ꓠꓴ ꓐꓴ ꓠꓬ ꓫꓬꓹ ꓣꓱꓽ ꓬꓲꓼ ꓟꓽ ꓗꓴꓸ ꓐꓯ ꓥ ꓟꓲ ꓟꓽ ꓥ꓿ ꓞꓲ ꓪꓴꓽ ꓡ ꓕꓽ ꓫꓬꓹ ꓣꓱꓽ ꓬꓲꓼ ꓟꓽ ꓗꓴꓸ ꓟ ꓠꓬ ꓢꓴ ꓠꓲ ꓐꓯ ꓡ ꓕꓽ ꓠꓬ ꓬꓲ ꓐꓽ ꓟ ꓠꓬ ꓮꓽ ꓘꓶꓸ ꓟꓽ ꓟꓸ ꓦ ꓐꓷ ꓟꓽ ꓥ꓿ ꓬꓲ ꓟꓽ ꓟ ꓠꓬ ꓮꓽ ꓘꓶꓸ ꓟꓽ ꓟꓸ ꓦ ꓐꓷ ꓖꓳ ꓡꓱ ꓫꓵ ꓢꓴ ꓠꓲ ꓖꓳ ꓡꓱ ꓐꓯ ꓡꓳ ꓫꓵ ꓥ꓿ ꓖꓳ ꓟ ꓑꓶꓸ ꓓꓴ ꓠꓬꓲ ꓮ ꓡꓲ ꓥ꓿ ꓘꓳ ꓣꓴ ꓢꓴ ꓓꓰꓽ ꓟꓽ ꓥ ꓢꓴ ꓔꓯ ꓥ ꓟꓲ ꓖꓶ ꓗꓴꓸ ꓢꓴ ꓟꓽ ꓥ꓾ ꓠꓲꓹ ꓡꓱ ꓗꓴꓸ ꓢꓴ ꓒꓬꓱꓼ ꓡ ꓠꓹ ꓟ ꓣꓳ ꓫꓬꓹ ꓦꓵ ꓖꓶ ꓠꓹ ꓔ ꓐꓷ ꓐꓯ ꓠꓴ ꓟ ꓦ ꓗꓪ ꓦ ꓗꓪ ꓦꓵ ꓙ ꓠꓹ ꓟ ꓗꓪ ꓬꓲ ꓘꓴꓽ ꓗꓪ ꓢꓳ ꓟ ꓥ ꓡꓳ꓿ ꓕꓽ ꓟꓽ ꓘꓴꓽ ꓟꓽ ꓠꓯ ꓗꓴꓸ ꓠꓹ ꓟ ꓥ ꓟꓲ ꓟꓸ ꓖꓶ ꓠꓹ ꓔ ꓐꓷ ꓟꓽ ꓥ꓿ ꓘꓴꓽ ꓘꓴꓽ ꓠꓯ ꓠꓯ ꓬꓲ ꓟꓽ ꓗꓴꓸ ꓠꓹ ꓟ ꓐꓱ ꓶ ꓞꓲ ꓣꓳ ꓟ ꓕꓲ ꓠꓬꓲ ꓚꓪ ꓡꓰ ꓮ ꓐ ꓣꓱꓽ ꓢꓴ ꓮ ꓟ ꓣꓱꓽ ꓢꓴ ꓟꓽ ꓓ ꓟ ꓠꓬ ꓟꓸ ꓟ ꓟꓽ ꓥ꓿ ꓣꓳ ꓠꓬ ꓤ ꓠꓱ ꓐꓴ ꓐꓰ ꓮꓽ ꓘꓶꓸ ꓕꓲ ꓕꓲ ꓔꓳꓸ ꓫꓵꓽ ꓥ ꓪ ꓐꓶꓸ ꓓꓴ ꓠꓲ ꓤ ꓠꓱ ꓐꓴ ꓔꓯ ꓡꓯꓸ ꓟ ꓗꓪ ꓑꓳꓸ ꓢꓴ ꓟ ꓠꓬ ꓑꓳꓸ ꓖꓶ ꓑꓳꓸ ꓢ ꓐ ꓖꓶ ꓡ ꓟ ꓠꓬ ꓟꓹ ꓟ ꓮꓽ ꓘꓶꓸ ꓣꓳ ꓚꓲ ꓟ ꓑꓶꓸ ꓓꓴ ꓠꓬꓲ ꓤ ꓠꓱ ꓐꓴ ꓔꓯ ꓟꓽ ꓘꓴꓽ ꓟꓽ ꓠꓯ ꓗꓴꓸ ꓠꓹ ꓟ ꓥ ꓟꓲ ꓟꓸ ꓠ ꓔ ꓐꓷ ꓐꓯ ꓢꓲ ꓠꓬꓲ ꓕꓳ ꓗꓪ ꓕꓲ ꓡꓰ ꓐꓯ ꓔ ꓐꓷ꓿ ꓪꓴꓸ ꓕꓽ ꓢ ꓘꓶꓽ ꓕꓲ ꓘꓶꓽ ꓟ ꓗꓪ ꓙꓲˍ ꓟ ꓔꓯ ꓐꓬꓱꓽ ꓬꓰ ꓟꓳꓸ ꓖꓶ ꓠꓯꓹ ꓡꓳ꓿ ꓮꓽ ꓢꓳ ꓑꓸ ꓣꓳ ꓢꓳ ꓗꓷ ꓟ ꓥ꓿ ꓮ ꓟ ꓣꓳ ꓢꓴ ꓐꓴ ꓫꓸ ꓕꓱ ꓘꓶꓽ ꓮꓽ ꓙꓵ ꓟ ꓥ꓿ ꓕꓱ ꓐꓱ ꓠꓬ ꓮ ꓟ ꓟꓷꓽ ꓠꓷꓹ ꓝꓮꓲ ꓠꓹ ꓕꓽ ꓤ ꓟꓳ ꓟ ꓖꓶ ꓟꓷꓽ ꓠꓷꓹ ꓝꓮꓲ ꓡꓳꓸ ꓫꓵꓽ ꓙꓳ ꓡ ꓡꓳ꓿ ꓖꓳ ꓡꓱ ꓐꓯ ꓥ ꓟꓲ ꓟ ꓥ꓿ ꓠꓲꓹ ꓐꓲˍ ꓟ ꓫꓱꓹ ꓙꓲˍ ꓟ ꓔꓯ ꓢꓳ ꓓꓴ ꓖꓳ ꓡꓱ ꓫꓵꓽ ꓟꓳꓸ ꓖꓶ ꓡ ꓐ ꓡ ꓠꓹ ꓟ ꓟꓹ ꓟ ꓔ ꓪꓴꓽ ꓙꓳˍ ꓐꓷ ꓐꓯ ꓠꓴ ꓟ ꓫꓵꓽ ꓫꓬ ꓕꓳ ꓶ ꓗꓪ ꓙꓲˍ ꓟ ꓐꓰ ꓟꓽ ꓙꓲˍ ꓟ ꓟꓸ ꓒ ꓟꓹ ꓟ ꓣꓱꓽ ꓢꓴ ꓠꓬꓲˍ ꓡꓳ ꓟ ꓥ꓿ ꓙꓲˍ ꓟ ꓣꓱꓽ ꓢꓴ ꓠꓬ ꓢꓴ ꓑꓸ ꓣꓳ ꓦ ꓠꓽ ꓐꓯ ꓗꓷ ꓟ ꓥ꓿ ꓦ ꓠꓽ ꓠꓬ ꓬꓲ ꓤ ꓔꓯ ꓮ ꓘꓶ ꓛꓲ ꓠꓲꓹ ꓠꓴˍ ꓟ ꓟ ꓥ꓿ ꓮ ꓘꓶ ꓛꓲ ꓪꓴ-ꓢ ꓔꓯ ꓪꓽ ꓘꓴ ꓢꓲ ꓠꓬꓲ ꓬꓲ ꓟꓶꓽ ꓗꓪ ꓬꓲ ꓤ ꓠꓱ ꓘꓳ ꓣꓳ ꓟꓶ ꓡꓰˍ ꓕꓯ ꓟ ꓥ꓿ ꓪꓴ-ꓢ ꓔꓯ ꓡꓯꓼ ꓙꓱ ꓖꓶ ꓢꓲ ꓠꓬꓲ ꓗꓪ ꓮ ꓟꓶ ꓗꓪ ꓛꓲ ꓬꓲ ꓪꓽ ꓙꓲˍ ꓟ ꓟꓲꓽ ꓔꓯ ꓣꓳ ꓢꓲ ꓙ ꓟꓳ ꓙ ꓟ ꓡꓰ ꓐꓰ ꓟ ꓥ꓿ ꓣꓳ ꓥ ꓟꓲ ꓤ ꓠꓱ ꓔꓯ ꓪꓴ-ꓢ ꓕꓲ ꓒꓳꓹ ꓗꓪ ꓣꓱꓽ ꓙ ꓐ ꓡ ꓠꓹ ꓟ ꓪꓴ-ꓢ ꓔꓯ ꓡꓲ ꓖꓶ ꓔꓲ ꓖꓶ ꓐ ꓡ ꓠꓹ ꓟ ꓦ ꓠꓽ ꓔꓯ ꓔꓯ ꓢꓳ ꓢꓲ ꓠꓲ ꓙꓲˍ ꓟ ꓟꓹ ꓟ ꓬꓰ ꓡꓯ꓿ ꓪꓴꓸ ꓕꓽ ꓗꓪ ꓟꓽ ꓙꓲˍ ꓟ ꓟꓹ ꓟ ꓔꓲ ꓣꓳ ꓠꓬꓹ ꓢ ꓖꓳ ꓟ ꓠꓬ ꓤ ꓐꓱ ꓘꓹ ꓥ ꓡꓳ ꓟ ꓥ꓿ ꓤ ꓐꓱ ꓘꓹ ꓠꓬ ꓚꓲ ꓫꓵꓽ ꓤ ꓠꓱ ꓐꓴ ꓔꓯ ꓠꓲꓹ ꓟ ꓠꓬꓲꓽ ꓫꓵꓽ ꓣꓱꓽ ꓢꓲ ꓟ ꓔ ꓡꓳ ꓟ ꓥ꓿ ꓠꓲꓹ ꓟ ꓠꓬꓲꓽ ꓫꓵꓽ ꓬꓰˍ ꓐꓯˍ ꓟ ꓠꓬ ꓬꓲ ꓤ ꓠꓬꓲꓽ ꓣꓳ ꓠꓬꓹ ꓡꓳ ꓟ ꓥ꓿ ꓬꓲ-ꓢ ꓢꓲ ꓬ-ꓗꓴ꓿ ꓪꓴꓸ ꓕꓽ ꓬꓲ ꓟꓽ ꓓ ꓠꓴˍ ꓢꓴ ꓟ ꓠꓬ ꓬ-ꓗꓴ ꓔꓯ ꓬꓲ ꓟꓽ ꓓ ꓠꓴˍ ꓥꓳ ꓟ ꓥ꓿ ꓪꓴꓸ ꓕꓽ ꓔꓲ ꓗꓪ ꓣꓳ ꓔꓯ ꓫꓵꓽ ꓫꓬ ꓕꓳ ꓗꓪ ꓐꓯˍ ꓟ ꓠꓬ ꓤ ꓐꓱ ꓘꓹ ꓠꓬ ꓤ ꓠꓱ ꓠꓬ ꓣꓳ ꓮꓽ ꓙꓵ ꓠꓬ ꓕꓲ ꓡꓬ ꓠꓲꓹ ꓠꓴ ꓠꓹ ꓔ ꓡꓳ ꓟ ꓥ꓿ ꓕꓲ ꓣꓳ ꓔꓯ ꓠꓲꓹ ꓠꓴ ꓕꓲ ꓣꓳ ꓔꓯ ꓮꓽ ꓘꓶꓸ ꓟꓽ ꓠꓲꓹ ꓠꓴ ꓗꓹ ꓕꓽ ꓤ ꓠꓱ ꓛꓳꓽ ꓤ ꓠꓱ ꓮꓽ ꓘꓶꓸ ꓠꓲꓹ ꓟ ꓟꓽ ꓢ ꓡꓯꓽ ꓘꓳ ꓫꓵꓽ ꓖꓳ ꓡꓱ ꓙꓳ ꓡ ꓗꓴ ꓥ꓿ ꓪꓴꓸ ꓕꓽ ꓣꓳ ꓔꓯ ꓔꓲ ꓗꓪ ꓤ ꓐꓱ ꓘꓹ ꓔꓯ ꓥꓳ ꓟ ꓖꓳ ꓡꓱ ꓥꓳ ꓟ ꓥ꓿ ꓮꓽ ꓙꓵ ꓢꓴ ꓠꓽ ꓕꓲ ꓫꓬꓹ ꓔꓯ ꓠꓲꓹ ꓠꓴ ꓐꓹ ꓥꓳ ꓟ ꓥ꓿ ꓖꓳ ꓡꓱ ꓐꓯ ꓥ ꓟꓲ ꓔꓲ ꓗꓪ ꓣꓳ ꓔꓯ ꓔꓯ ꓥꓳ ꓙꓳ ꓟ ꓔꓯ ꓣꓳ ꓢꓳ ꓠꓲꓹ ꓢꓳ ꓟ ꓠꓬ ꓠꓬꓲꓽ ꓫꓵꓽ ꓠꓴ ꓠꓲꓹ ꓠꓬꓲꓽ ꓫꓵꓽ ꓕꓽ ꓣꓱꓽ ꓐꓯˍ ꓟ ꓡꓯ ꓟ ꓥ꓿ ꓣꓳ ꓔꓲ ꓗꓹ ꓕꓲ ꓧꓪ ꓚ ꓟꓽ ꓪ ꓪ ꓣꓱꓽ ꓗꓷ ꓫꓵꓽ ꓖꓳ ꓡꓱ ꓗ ꓡ ꓕꓽ ꓤ ꓠꓱ ꓐꓴ ꓠꓬ ꓘꓶꓸ ꓡꓱ ꓘꓹ ꓤ ꓣꓳ ꓫꓵꓽ ꓖꓳ ꓡꓱ ꓙꓳˍ ꓐꓷ ꓟ ꓥ꓿ ꓪꓴꓸ ꓕꓽ ꓘꓴꓷ ꓛꓬ ꓘꓴꓷ ꓛꓬ ꓗ ꓬꓹ ꓕꓽ ꓠꓯ ꓟ ꓥ꓿ ꓖꓳ ꓟ ꓑꓶꓸ ꓓꓴ ꓠꓬꓲ ꓤ ꓐꓱ ꓘꓹ ꓬꓲ ꓚꓲ ꓛꓬ ꓥ ꓟꓲ ꓣꓳ ꓟꓹ ꓟ ꓕꓲ ꓛꓬ ꓙꓳ ꓔꓯ ꓕꓽ ꓠꓬ ꓬꓲ ꓠꓬ ꓟꓽ ꓙꓲˍ ꓟ ꓟꓹ ꓟ ꓐꓯ ꓢꓲ ꓠꓲ ꓖꓳ ꓡꓱ ꓔꓯ ꓓꓴ ꓙꓳˍ ꓡꓳ꓿ ꓮ ꓔꓯ ꓔ ꓮ ꓡꓲ ꓔ ꓢꓲ ꓥ ꓐꓯ ꓕꓽ ꓠꓬ ꓤ ꓠꓱ ꓔꓯ ꓠꓴ ꓠꓲꓹ ꓠꓬꓲꓽ ꓫꓵꓽ ꓣꓱꓽˍ ꓡꓳ ꓟ ꓥ꓿ ꓤ ꓪꓴꓽ ꓔꓯ ꓕꓲ ꓫꓵꓽ ꓤ ꓣꓳ ꓔꓯ ꓕꓲ ꓫꓵꓽ ꓖꓳ ꓡꓱ ꓣꓱꓽˍ ꓡꓳ꓿ ꓖꓳ ꓟ ꓑꓶꓸ ꓓꓴ ꓠꓬꓲ ꓖꓳ ꓡꓱ ꓣꓱꓽˍ ꓟ ꓑꓶꓸ ꓓꓴ ꓠꓬꓲ ꓬꓲ ꓟꓶꓽ ꓗꓪ ꓠꓬ ꓤ ꓠꓱ ꓐꓴ ꓮꓽ ꓛꓲ ꓛꓲ ꓠꓬ ꓠꓲꓹ ꓟ ꓟꓽ ꓢ ꓡꓯꓽ ꓘꓳ ꓓꓴ ꓟꓽ ꓥ꓿ ꓬꓲ ꓪꓽ ꓕꓲ ꓫꓵꓽ ꓢꓲ ꓕꓲ ꓪꓳꓼ ꓢꓯꓼ ꓡꓯꓽ ꓘꓳ ꓓꓴ ꓖꓳ ꓡꓱ ꓗꓷ ꓡꓰ ꓟ ꓥ ꓡꓳ꓿ ꓖꓳ ꓟ ꓑꓳꓸ ꓓꓴ ꓠꓬꓲ ꓦꓲ ꓘꓴꓽ ꓗꓪ ꓤ ꓠꓱ ꓐꓴ ꓤ ꓑ ꓤ ꓤ ꓟꓶ ꓤ ꓮ ꓡꓲ ꓟ ꓔꓯ ꓥ ꓟꓲ ꓠꓴ ꓠꓲꓹ ꓕꓲ ꓫꓸ ꓡꓰ ꓣꓱꓽ ꓠꓽ ꓔ ꓟ ꓐꓯ ꓠꓴ ꓟꓽ ꓔꓯ ꓡꓰ ꓢꓯꓼ ꓖꓶ ꓠꓲꓹ ꓫꓵˍ ꓡꓳ꓿ ꓮ ꓟ ꓣꓱꓽ ꓢꓴ ꓟ ꓖꓳ ꓟ ꓔꓯ ꓑꓳ ꓔ ꓟ ꓖꓶ ꓕꓽ ꓗꓷ ꓡꓰ ꓝꓲ ꓐꓯ ꓠꓴ ꓟ ꓠꓯꓸ ꓟ ꓥ꓿ ꓕꓲ ꓟ ꓔꓯ ꓣꓳ ꓔ ꓠꓴ ꓟ ꓖꓶ ꓕꓽ ꓗꓷ ꓡꓰ ꓝꓲ ꓟ ꓥ꓿ ꓕꓲ ꓖꓰ ꓡꓳ ꓫꓵꓸ ꓘꓯ ꓕꓲ ꓖꓰ ꓡꓳ ꓠꓴ ꓕꓲ ꓖꓰ ꓡꓳ ꓕꓲ ꓣꓳ ꓟ ꓔꓯ ꓥ ꓬꓲ ꓐꓶꓽ ꓑꓳ ꓔ ꓑꓳ ꓘꓯ ꓬꓲ ꓠꓽ ꓟ ꓠꓲꓸ ꓐꓯ ꓕꓲ ꓜꓴ ꓟ ꓔꓯ ꓕꓽ ꓢꓷꓸ ꓡꓰ ꓝꓲ ꓟ ꓥ꓿ ꓠꓴ ꓠꓲꓹ ꓟ ꓘꓴꓽ ꓗꓪ ꓚꓳ ꓠꓲ ꓑꓳ ꓐꓯ ꓖꓶ ꓑꓳ ꓧꓹ ꓝꓲ ꓖꓳ ꓕꓲ ꓣꓳ ꓟ ꓔꓯ ꓟ ꓥ꓿ ꓖꓳ ꓡꓱ ꓐꓯ ꓥ ꓟꓲ ꓣꓳ ꓒꓬꓱꓼ ꓟꓬ ꓗꓪ ꓕꓽ ꓟꓳꓸ ꓖꓶ ꓟ ꓥ꓿ ꓣꓳ ꓜꓽ ꓪꓴꓽ ꓟ ꓔꓯ ꓖꓳ ꓡꓱ ꓟꓳꓸ ꓖꓶ ꓢꓲ ꓜꓽ ꓣꓳ ꓟ ꓔꓯ ꓕꓱ ꓡꓱ ꓟꓳꓸ ꓖꓶ ꓔꓯ ꓬꓲ ꓪꓽ ꓛꓳꓽ ꓠꓲꓹ ꓟ ꓘꓴꓽ ꓗꓪ ꓟꓽ ꓢ ꓖꓳ ꓡꓱ ꓗꓷ ꓡꓰ ꓗꓴꓸ ꓥ꓿ ꓖꓳ ꓕꓯ ꓕꓲ ꓣꓳ ꓛꓳꓽ ꓕꓲ ꓣꓳ ꓟꓽ ꓢ ꓗꓷ ꓡꓰ ꓕꓯ ꓬꓲ ꓟꓶꓽ ꓗꓪ ꓠꓬ ꓕꓱ ꓠꓱ ꓢꓴ ꓠꓬ ꓠꓴ ꓥ ꓖꓳ ꓡꓱ ꓐꓯ ꓡꓯꓽ ꓘꓳ ꓓꓴ ꓠꓴ ꓥ ꓗꓪ ꓡꓯꓽ ꓘꓳ ꓓꓴ ꓖꓳ ꓡꓱ ꓗꓷ ꓡ ꓗꓴ ꓥ ꓐꓯ ꓠꓴ ꓟ ꓠꓯꓸ ꓟ ꓥ꓿ ꓕꓱ ꓟ ꓠꓬ ꓫꓵꓽ ꓫꓬ ꓓꓳ ꓗꓪ ꓣꓳ ꓔꓯ ꓟꓸ ꓖꓶ ꓔ ꓟ ꓥ ꓡꓳ꓿ ꓬꓲ-ꓢ-ꓬ-ꓗꓴ ꓫꓵꓽ ꓤ ꓪ ꓤ ꓬꓰ ꓘꓶꓸ ꓛꓴꓽ ꓙꓳ ꓡꓯꓽ ꓘꓳ ꓟ ꓖꓳ ꓡꓱ ꓙꓳ ꓡꓳ꓿ ꓖꓳ ꓟ ꓠꓬ ꓟꓸ ꓟ ꓣꓱꓽ ꓢꓴ ꓟ ꓟꓸ ꓔ ꓟ ꓗꓪ ꓬꓲ ꓪꓽ ꓠꓬꓲ ꓫꓵꓽ ꓣꓱꓽ ꓢꓲ ꓟꓸ ꓔ ꓟ ꓑꓶꓸ ꓓꓴ ꓠꓬꓲ ꓕꓱ ꓡꓱ ꓗꓷ ꓡꓰ ꓟ ꓥꓳ꓿ ꓖꓳ ꓟ ꓑꓶꓸ ꓓꓴ ꓠꓬꓲ ꓖꓳ ꓡꓱ ꓫꓵꓽ ꓔꓯ ꓣꓳ ꓔꓯ ꓥꓳ ꓣꓱꓽ ꓢꓲ ꓠꓬꓲ ꓣꓳ ꓥ ꓟꓲ ꓜꓽ ꓟꓳ ꓡꓯ ꓐꓯ ꓢꓲ ꓠꓲ ꓟꓸ ꓖꓶ ꓠꓲꓹ ꓫꓵ ꓢꓯꓼ ꓖꓶ ꓠꓲꓹ ꓫꓵ ꓟ ꓥꓳ꓿ ꓥ ꓪꓽ ꓠꓬꓲꓸ ꓠꓬꓲ ꓣꓳ ꓜꓽ ꓟꓳ ꓜꓽ ꓐꓴ ꓣꓱꓽ ꓢꓴ ꓟꓲꓽ ꓐꓬꓱꓼ ꓘꓶꓽ ꓔꓯ ꓟꓳꓸ ꓡꓯ ꓟ ꓥ꓿ ꓮ ꓡꓲ ꓐ ꓡ ꓡꓰ ꓧꓪ ꓜꓲꓼ ꓔ ꓟ ꓔꓴ ꓤ ꓕꓲ ꓡꓰ ꓢꓯꓼ ꓖꓶ ꓗꓷ ꓟ ꓥꓳ꓿ ꓖꓳ ꓟ ꓑꓶꓸ ꓓꓴ ꓢꓯꓼ ꓖꓶ ꓘꓶꓽ ꓗꓪ ꓣꓳ ꓥꓳꓽ ꓡꓰ ꓟ ꓛ ꓡꓰ ꓟ ꓙꓳ ꓥ ꓟꓲ ꓣꓳ ꓚꓲ ꓛꓬ ꓔꓯ ꓖꓽ ꓖꓶ ꓖꓴ ꓡꓯ ꓐꓯ ꓠꓴ ꓟ ꓠꓯꓸ ꓟ ꓥ꓿ ꓪ ꓔ ꓣꓳ ꓑ ꓙꓽ ꓟꓶ ꓟ ꓡꓰ ꓐꓰ ꓝꓸ ꓢꓲ ꓥ ꓟꓲ ꓡꓯꓼ ꓕꓲ ꓛꓳ ꓫꓱꓽ ꓐ ꓡ ꓠꓹ ꓟ ꓡꓯꓼ ꓕꓲ ꓛꓳ ꓫꓱꓽ ꓠꓹ ꓟ ꓥ ꓟꓲ ꓕꓱ ꓡꓱ ꓢꓯꓼ ꓖꓶ ꓠꓲꓹ ꓫꓵˍ ꓡꓳ꓿ ꓠꓴ ꓥ ꓥꓪ ꓕꓱ ꓡꓱ ꓢꓯꓼ ꓖꓶ ꓢꓲ ꓥꓪ ꓮꓽ ꓙꓵ ꓗꓪ ꓒ ꓒꓯꓼ ꓔꓳ ꓫꓵꓽ ꓟꓽ ꓥ ꓟꓽ ꓥ꓿ ꓥꓪ ꓠꓬ ꓫꓵꓽ ꓛꓬ ꓔꓳ ꓗꓪ ꓡꓲ ꓟ ꓔ ꓟ ꓡꓰ ꓮ ꓡꓲ ꓥꓪ ꓕꓱ ꓡꓱ ꓢꓯꓼ ꓖꓶ ꓫꓵꓽ ꓥ ꓐꓯ ꓠꓴ ꓡꓯ꓿ ꓥꓪ ꓮꓽ ꓙꓵ ꓕꓲ ꓔꓶ ꓮꓽ ꓙꓵ ꓒ ꓒꓯꓼ ꓗ ꓠꓬ ꓢꓲ ꓢꓯꓼ ꓖꓶ ꓠꓬꓲ ꓫꓵꓽ ꓖꓶ ꓟꓽ ꓥ ꓐꓯ ꓠꓴ ꓡꓯ ꓟꓽ ꓥ꓿ ꓟꓲꓽ ꓐꓬꓱꓼ ꓘꓶꓽ ꓫꓵꓽ ꓛꓬ ꓔꓳ ꓗꓪ ꓟꓸ ꓔ ꓟ ꓟꓲꓽ ꓐꓬꓱꓼ ꓘꓶꓽ ꓔꓯ ꓤ ꓟꓶ ꓤ ꓐꓱ ꓗꓴꓸ ꓙꓲꓽ ꓙꓳ ꓢꓲ ꓠꓬꓲ ꓥꓪ ꓚꓲ ꓛꓬ ꓗꓪ ꓚꓴ ꓮꓽ ꓢ ꓣꓳ ꓦꓲ ꓘꓴꓽ ꓗꓪ ꓮ ꓡꓲ ꓦꓲ ꓠꓬꓲ ꓟ ꓟꓲ ꓟꓲ ꓟꓸ ꓔ ꓟ ꓡꓰ ꓐꓰ ꓟꓽ ꓥ꓿ ꓟꓲ ꓟꓲ ꓣꓱꓽ ꓔꓯ ꓔꓴ ꓗꓪ ꓙ ꓡꓯꓽ ꓘꓳ ꓟꓶ ꓟ ꓡꓰ ꓐꓰ ꓣꓳ ꓖꓳ ꓡꓰ ꓢꓯꓼ ꓕꓴ ꓢꓲ ꓠꓬꓲ ꓪꓴ-ꓢ ꓟꓲꓽ ꓗꓪ ꓖꓳ ꓡꓱ ꓣꓱꓽ ꓙ ꓡꓯ ꓦꓲ ꓘꓴꓽ ꓮꓽ ꓢ ꓘꓴ ꓜꓲ ꓢꓴ ꓗꓪ ꓮꓽ ꓢ ꓟ ꓠꓬ ꓦꓲ ꓘꓴꓽ ꓗꓪ ꓚꓳ ꓐꓯˍ ꓟ ꓡꓰ ꓐꓰ ꓟꓽ ꓥ꓿ ꓦꓲ ꓘꓴꓽ ꓗꓪ ꓐꓰ ꓪꓴ-ꓢ ꓟꓲ ꓓꓳꓽ ꓓꓳˍ ꓟ ꓒꓬꓱꓼ ꓡ ꓝꓲ ꓡꓯ ꓐꓯ ꓢꓲ ꓠꓬꓲ ꓢꓯꓼ ꓖꓶ ꓘꓶ ꓔꓴ ꓗꓪ ꓠꓹ ꓥꓳ꓿ ꓮꓽ ꓙꓵ ꓢꓴ ꓕꓯ ꓢꓲ ꓗꓪ ꓪꓴ-ꓢ ꓡꓰ ꓶ ꓥꓳ ꓙꓱ ꓖꓶ ꓝꓲ꓿